ꓠꓴ ꓪꓽ ꓙꓵꓽ ꓢꓴ ꓧꓪꓸ ꓧꓪ ꓔꓴ ꓡ ꓪꓯ꓿ ꓙꓲ ꓙꓲ ꓧꓪꓸ ꓛꓲ ꓡꓯ ꓕꓲ ꓑꓹ ꓗꓪ ꓟꓽ ꓥ꓿ ꓕꓲ ꓧꓶꓸ ꓣꓳ ꓣꓳ ꓔꓴ ꓡ ꓕꓽ ꓠꓬꓲ ꓢꓶꓽ ꓟ ꓡꓰ ꓥ ꓐꓴ ꓘꓴ ꓐꓴ ꓘꓴ ꓚꓳ ꓡꓳ ꓚꓳ ꓡꓳ꓿ ꓞꓳ ꓤ ꓟ ꓣꓳ ꓢꓷꓸ ꓠꓲ ꓢ ꓗ ꓡ ꓙꓲ ꓗꓷ ꓡꓰ ꓐꓯ ꓕꓽ ꓢꓲ ꓑꓲ ꓠꓬ ꓬꓰ ꓐꓯ ꓕꓽ ꓠꓬꓲ ꓞꓳ ꓤ ꓟ ꓕꓲ ꓠꓬꓲ ꓗꓪ ꓞꓲ ꓥꓪ ꓧꓪꓸ ꓛꓲ ꓮ ꓡꓲ ꓐꓯ ꓔ ꓟꓶ ꓬꓰ ꓐꓯ ꓫꓵ꓿ ꓪ ꓔꓳ ꓟ ꓚꓲ ꓐꓯ ꓓꓴꓽ ꓙ ꓠꓬꓲ ꓕꓽ ꓟꓶ ꓣꓳ ꓫꓬ ꓟꓽ ꓥ ꓢꓲ ꓠꓲ ꓣꓳ ꓚꓲ ꓛꓬ ꓚ ꓪꓽ ꓣꓳ ꓫꓵ ꓗꓷ ꓣꓳ ꓫꓵ ꓐꓯ ꓟꓯ ꓫꓵ꓿ ꓣꓳ ꓮ ꓡꓲ ꓢꓯꓸ ꓔꓬ ꓟ ꓡꓲ ꓦꓬꓼ ꓠꓬꓲ ꓗꓳꓸ ꓔꓬ ꓟ ꓣꓳ ꓚꓲ ꓛꓬ ꓡꓰ ꓢꓷꓸ ꓟ ꓐ ꓡꓳ ꓫꓵ ꓦꓬꓼ ꓠꓬꓲ ꓗꓪ ꓕꓲ ꓠꓬꓲ ꓘꓳ ꓡꓰ ꓟꓯꓻ ꓧꓶ ꓗꓷ ꓬꓰ ꓐꓷ ꓐꓷ꓿ ꓳ ꓟ ꓔꓯ ꓖꓶ ꓐꓯ ꓬꓰ ꓫꓵ ꓥ ꓐꓷ꓿ ꓟꓶ ꓔꓯ ꓟꓽ ꓟꓶ ꓬꓰ ꓐꓯ ꓖꓶ ꓣꓳ ꓔꓱꓹ ꓣꓳ ꓡꓰ ꓟꓽ ꓢꓷꓸ ꓧꓳ ꓮꓸ ꓫꓵ ꓬꓰ ꓠꓬ ꓚ ꓪ ꓮ ꓡꓲ ꓫꓵ ꓓꓴꓽ ꓙ ꓮ ꓡꓲ ꓦꓬꓼ ꓠꓬꓲ ꓗꓳꓸ ꓠꓬ ꓟꓽ ꓢꓷꓸ ꓬꓲ ꓔꓶ ꓙꓱꓽ ꓟꓽ ꓢꓷꓸ ꓟꓽ ꓥ ꓢꓯꓸ ꓔꓬ ꓟ ꓕꓲ ꓟ ꓑꓯ-ꓑꓷ-ꓢꓲ ꓕꓲ ꓟ ꓔꓯ ꓣꓳ ꓢꓷꓸ ꓟꓽ ꓐ ꓡꓳ ꓫꓵ ꓕꓱ ꓡꓱ ꓫꓵ ꓗꓷ ꓡꓰ ꓟ ꓔꓯ ꓐꓯ ꓬꓰ ꓟ ꓕꓲ ꓫꓵ ꓥ ꓐꓷ꓿ ꓮ ꓘꓶ ꓫ ꓟꓳ ꓪ ꓪꓴ-ꓢ ꓣꓱꓽ ꓛꓰ ꓥ ꓡꓳ꓿ ꓠꓬꓲꓸ ꓠꓬꓲ ꓣꓳ ꓐꓳ ꓠꓬꓲ ꓗꓪ ꓟ ꓣꓳ ꓬꓲꓼ ꓤ ꓤ ꓐꓴ ꓐꓰ ꓕꓲ ꓠꓲꓹ ꓕꓲ ꓪꓺꓼ ꓕꓱ ꓡꓰ ꓔ ꓛꓳ ꓡꓯꓽ ꓘꓳ ꓪ ꓡꓰꓳ ꓟꓽ ꓥ꓿ ꓕꓲ ꓧꓪꓸ ꓧꓪ ꓠꓽ ꓣꓳ ꓙꓳ ꓟꓲ ꓛꓬ ꓕꓲ ꓫꓵꓽ ꓟ ꓙꓳ ꓶꓻ ꓡꓳ ꓓꓰ ꓠꓬꓹ ꓖꓴ ꓮ ꓕꓽ ꓡꓰ ꓠꓬꓹ ꓧꓶꓽ ꓡꓰ ꓟꓽ ꓓ ꓟ ꓗꓪ ꓠꓻ ꓡꓰ ꓟ ꓬꓲ ꓙꓵꓹ ꓬꓲ ꓙꓵꓹ ꓠꓬꓹ ꓦꓳ ꓠꓬꓹ ꓠꓬ ꓟꓴꓽ ꓗꓪ ꓣꓱꓽ ꓢꓯꓼ ꓕꓲ ꓓꓴ ꓟ ꓐꓯ ꓞꓻ ꓢꓯꓼ ꓟ ꓟꓽ ꓙꓬ ꓙꓬ ꓔꓲ ꓠꓲ ꓩꓴ ꓩꓴ ꓡ ꓪꓴꓸ ꓡꓰ ꓖꓶ ꓟꓽ ꓙꓬ ꓠꓲꓹ ꓶꓻ ꓡꓰ ꓟꓽ ꓐ ꓡ ꓟ ꓕꓲ ꓣꓳ ꓛꓳ ꓕꓲ ꓣꓳ ꓜꓲꓼ ꓡꓯꓽ ꓘꓳ ꓕꓯ ꓙ ꓡꓯꓽ ꓘꓳ ꓕꓯ ꓫꓸ ꓪ ꓠꓬ ꓕꓱ ꓖꓶ ꓕꓱ ꓟꓽ ꓐꓳ꓿ ꓕꓲ ꓧꓶꓸ ꓠꓽ ꓦꓴ ꓦꓴ ꓠꓽ ꓔꓳꓸ ꓫꓵꓽ ꓥ꓿ ꓪꓴꓸ ꓕꓲ ꓧꓶꓸ ꓥ ꓠꓴꓽ ꓜꓴ ꓥ ꓦꓴ ꓧꓪ ꓬꓰ ꓥ ꓦꓴ ꓧꓪ ꓬꓰ ꓕꓲ ꓧꓶꓸ ꓥ ꓢꓷꓸ ꓔ ꓟꓶ ꓥ ꓥꓳ ꓡꓰ ꓥꓳ ꓥꓳ ꓬꓲ ꓢꓷꓸ ꓔ ꓖꓴ ꓬꓲ ꓚ ꓪꓽ ꓢꓷꓸ ꓠꓬꓲ ꓤ ꓙꓽ ꓟꓬꓱ ꓔ ꓬꓲ ꓢꓷꓸ ꓔ꓿ ꓮ ꓗꓪ ꓬꓰ ꓕꓲ ꓖ ꓥꓪ ꓦꓴ ꓠꓽ ꓮꓸ ꓫꓵ ꓪꓴꓸ ꓦꓴ ꓥ ꓐꓯ ꓔ ꓠꓬꓲ ꓪ ꓕꓲ ꓪ ꓠꓲꓹ ꓗꓪ ꓫꓵꓽ ꓬꓲ ꓟꓯ ꓟꓽ ꓥ ꓪ ꓔꓯ ꓟꓽ ꓙꓲ ꓕꓱ ꓓꓳ ꓫꓵꓽ ꓟꓽ ꓥ ꓔꓱꓹ ꓜꓳꓽ ꓫꓵꓽ ꓔꓲ ꓣꓳ ꓓꓴꓽ ꓙ ꓛꓲ ꓡ ꓟ ꓕꓱ ꓓꓳ ꓡꓯꓽ ꓘꓳ ꓫꓵꓽ ꓢꓷꓸ ꓡꓳ꓿ ꓮ ꓕꓽ ꓞꓳ ꓮ ꓕꓲ ꓤ ꓟ ꓡꓰ ꓦꓴ ꓡꓯꓽ ꓪ ꓔꓯ ꓕꓱ ꓓꓳ ꓡꓯꓽ ꓪ ꓔꓯ ꓑ ꓕꓲ ꓤ ꓟ ꓡꓰ ꓗꓹ ꓐꓯ ꓠꓸ ꓑꓳ ꓔ ꓔ ꓪ ꓗꓷ ꓦ꓿ ꓳ ꓤ ꓟ ꓗꓷ ꓟꓽ ꓠ ꓠꓹ ꓪ ꓫꓵꓽ ꓠꓸ ꓑꓳ ꓔ ꓔ ꓠ ꓠꓹ ꓤ ꓟ ꓮ ꓕꓽ ꓕꓱ ꓡꓱ ꓔꓲ ꓗꓷ ꓬꓰ ꓐꓳ ꓫꓵꓽ ꓕꓲ ꓐꓱ ꓠ ꓠꓹ ꓢꓴ ꓕꓲ ꓐꓱ ꓟ ꓕꓱ ꓢꓴ ꓪꓴꓸ ꓡꓰ ꓪ ꓕꓱ ꓪ ꓠ ꓪ ꓠ ꓠꓹ ꓕꓽ ꓠꓬꓲ ꓮ ꓟꓬꓹ ꓫꓵꓽ ꓢꓳ ꓣꓳ ꓓꓳ ꓖꓶ ꓟꓶ ꓡꓰ ꓢꓯꓼ ꓪꓽ ꓖꓶ ꓙꓳ ꓧꓳ ꓡ꓿ ꓪ ꓔ ꓣꓳ ꓖꓶ ꓕꓲ ꓧꓶꓸ ꓠ ꓠꓹ ꓮ ꓑ ꓕꓱ ꓠꓬ ꓐꓯ ꓢꓲ ꓕꓲ ꓧꓶꓸ ꓕꓱ ꓣꓳ ꓧꓶ ꓡ ꓥꓳ ꓢꓯ ꓟꓽ ꓕꓱ ꓪꓽ ꓘꓴ ꓔ ꓧꓶ ꓡ ꓔ ꓠꓴ ꓖꓶ ꓕꓱ ꓐꓯ ꓛꓲ ꓣꓳ ꓟꓽ ꓟꓽ ꓮ ꓔ ꓠꓴ ꓖꓶ ꓕꓱ ꓠꓴ ꓜꓴ ꓕꓱ ꓐꓯ ꓕꓱ ꓡ ꓔ ꓠꓯ ꓠ ꓠꓹ ꓪꓴꓽ ꓔꓯ ꓬꓲ ꓞꓲ ꓫꓵꓽ ꓔꓲ ꓠꓲ ꓟꓸ ꓟꓲ ꓕꓲ ꓒꓳꓹ ꓕꓱ ꓡꓯꓽ ꓘꓳ ꓬꓲ ꓚꓱꓹ ꓬꓲ ꓛꓲ ꓫꓵꓽ ꓟꓲ ꓠꓯ ꓦꓬꓼ ꓠꓬꓲ ꓐꓰ ꓗꓪꓽ ꓫꓵꓽ ꓟ ꓟꓽ ꓥ꓿ ꓕꓱ ꓡꓱ ꓢꓸ ꓞꓹ ꓟ ꓕꓱ ꓡꓱ ꓫꓵꓽ ꓕꓱ ꓡꓱ ꓪ ꓕꓯ ꓠꓬ ꓓꓵꓽ ꓙꓽ ꓓꓴ ꓙꓳ ꓙꓳ ꓥ ꓐꓷ꓿ ꓮ ꓟꓯ꓿ ꓠꓬꓲꓸ ꓠꓬꓲ ꓣꓳ ꓬꓲꓼ ꓙꓽ ꓙ ꓐꓴ ꓔꓲ ꓗꓪ ꓙꓲ ꓛꓲ ꓣꓳ ꓢꓲ ꓒꓽ ꓟꓲꓽ ꓙꓬ ꓗꓪ ꓟꓽ ꓥ꓿ ꓣꓳ ꓗꓴ ꓞꓳ ꓟꓲꓽ ꓙꓬ ꓗꓪ ꓙꓲ ꓛꓲ ꓡ ꓢꓴ ꓮ ꓡꓲ ꓕꓲ ꓣꓳ ꓥ ꓟꓲ ꓦꓬꓼ ꓠꓬꓲ ꓕꓲ ꓕꓲ ꓟ ꓠꓯꓸꓼ ꓗꓪ ꓜꓶꓻ ꓕꓲ ꓕꓲ ꓟ ꓗꓪ ꓐꓰ ꓣꓳ ꓙꓽ ꓙ ꓖꓴ ꓫꓱꓽ ꓔꓬ ꓕꓲ ꓠꓬꓲ ꓕꓲ ꓠꓬꓲ ꓣꓳ ꓠꓬ ꓦ ꓠꓯꓼ ꓖꓴ ꓟꓽ ꓖꓴ ꓬꓰ ꓐꓷ꓾ ꓪ ꓠꓬꓲ ꓖꓴ ꓟꓽ ꓖꓴ ꓬꓰ ꓐꓷ꓿ ꓟꓽ ꓥ ꓕꓲ ꓦꓬꓼ ꓔ ꓠꓯꓼ ꓠꓯꓼ ꓔꓴ ꓡ ꓪ꓾ ꓕꓲ ꓦꓬꓼ ꓔ ꓠꓯꓼ ꓠꓯꓼ ꓔꓴ ꓡ ꓪ꓿ ꓕꓲ ꓣꓳ ꓪ ꓔꓯ ꓐꓲ ꓐꓬꓱ ꓔꓴ ꓛꓲ ꓡ ꓪ꓿ ꓮ ꓪ ꓕꓯ ꓦ ꓑ ꓙꓽ ꓛꓲ ꓪ꓾ ꓦ ꓑ ꓓꓳ ꓛꓲ ꓪ꓾ ꓦ ꓑ ꓬꓰ ꓛꓲ ꓪ꓿ ꓕꓱ ꓡꓱ ꓫꓵꓽ ꓦꓬꓼ ꓠꓬꓲ ꓟ ꓠꓬ ꓜꓶꓻ ꓦꓬꓼ ꓠꓬꓲ ꓗꓪ ꓠꓬ ꓟꓬꓹ ꓡ ꓞꓳ ꓐꓯˍ ꓟ ꓕꓱ ꓪ ꓕꓲ ꓗꓳꓸ ꓬꓯꓼ ꓔꓬ ꓫꓵꓽ꓾ ꓔꓳꓹ ꓜꓳꓽ ꓔꓬ ꓫꓵꓽ ꓕꓲ ꓫꓵꓽ ꓥ ꓐꓷ꓿ ꓐꓯ ꓓꓴ ꓟ ꓕꓱ ꓡꓱ ꓥꓪ ꓡꓰ ꓓꓴꓽ ꓙꓽ ꓛꓲ ꓡ ꓥ ꓟꓽ ꓥ꓿ ꓠꓴ ꓪꓽ ꓟꓽ ꓓꓴꓽ ꓙꓽ ꓛꓲ ꓡ꓿ ꓳ ꓜꓽ ꓜꓽ ꓖꓴ ꓪꓽ ꓜꓽ ꓔ ꓟ ꓓꓳ ꓔ ꓟ ꓦ ꓑ ꓕꓲ ꓠꓹ ꓪꓴꓸ ꓡꓯꓼ ꓓꓰꓽ ꓟꓽ ꓥ ꓟ꓿ ꓳ ꓮ ꓡꓲ ꓗꓪ ꓙꓰ ꓔꓬ ꓐ꓾ ꓮ ꓡꓲ ꓫꓱꓽ ꓔꓬ ꓐ꓾ ꓦꓬꓼ ꓠꓬꓲ ꓮ ꓡꓲ ꓗꓳꓸ ꓔꓬ ꓐ ꓕꓲ ꓫꓵꓽ ꓓꓴꓽ ꓙꓽ ꓛꓲ ꓔ ꓟꓬꓹ ꓫꓵꓽ ꓗꓪ ꓣꓳ ꓓꓴꓽ ꓙꓽ ꓓꓴ ꓗꓷ ꓡ ꓕꓽ ꓠꓬꓲ ꓟꓶꓽ ꓗꓪ ꓓꓴꓽ ꓙꓽ ꓓꓴꓽ ꓙꓽ ꓠꓬꓲ ꓕꓯ ꓠꓬꓲ ꓟꓲ ꓠꓯ ꓗꓪ ꓟ ꓡ ꓞꓳ ꓠꓯꓸꓼ ꓗꓪ ꓢꓲ ꓡꓲ ꓟ ꓟꓽ ꓙꓳ꓿ ꓗꓹ ꓛꓲ ꓠꓲꓹ ꓟꓽ ꓙꓳ꓿ ꓕꓲ ꓠꓬꓲ ꓡꓰ ꓕꓲ ꓠꓬꓲ ꓐꓬ ꓡꓰ ꓔꓬ꓾ ꓕꓲ ꓠꓬꓲ ꓡꓰ ꓕꓲ ꓠꓬꓲ ꓟꓶꓽ ꓡꓰ ꓔꓬ꓾ ꓧꓳꓹ ꓡꓯꓽ ꓘꓳˍ ꓟ ꓒꓲꓼ ꓡꓰ ꓔꓬ ꓟꓶꓽ ꓡꓰ ꓔꓬ꓾ ꓠꓲꓹ ꓠꓵ ꓡꓯꓽ ꓘꓳˍ ꓟ ꓙ ꓗꓴ ꓡꓯꓽ ꓘꓳˍ ꓟ ꓠꓴ ꓐꓰ ꓥꓪ ꓙ ꓡꓯꓽ ꓘꓳˍ ꓟ ꓕꓱ ꓡꓱ ꓫꓵꓽ ꓠꓬꓲ ꓮꓸ ꓙ ꓮꓸ ꓙ ꓟꓳꓽ ꓟꓲ ꓖꓱ ꓡꓰˍ ꓟ ꓡꓰ ꓐꓰ꓾ ꓢꓲꓹ ꓜꓲ ꓙꓳ ꓡꓰˍ ꓟ ꓡꓰ ꓐꓰ꓾ ꓬꓰ ꓙꓬ ꓢꓱ ꓡꓰˍ ꓟ ꓡꓰ ꓐꓰ ꓕꓱ ꓡꓱ ꓫꓵꓽ ꓠꓯꓸꓼ ꓗꓪ ꓣꓳ ꓔꓳꓹ ꓜꓳꓽ ꓔꓬ ꓥ꓿ ꓚꓵ ꓚꓵ ꓓꓴꓽ ꓙꓽ ꓠꓬꓲ ꓥꓪ ꓐꓯˍ ꓟ ꓡ ꓞꓳ ꓕꓲ ꓕꓲ ꓣꓳ ꓜꓶꓻ ꓦꓬꓼ ꓠꓬꓲ ꓠꓽ ꓮ ꓡꓲ ꓫꓵꓽ ꓐꓷˍ ꓐꓯ ꓓꓴ ꓟ ꓕꓱ ꓡꓱ ꓫꓵꓽ ꓗꓪ ꓟꓲ ꓠꓬꓲ ꓟꓲ ꓠꓬꓲ ꓠꓬ ꓮ ꓘꓶꓸ ꓬꓲ ꓟꓸ ꓟꓲ ꓬꓲ ꓢꓲ ꓓꓳˍ ꓟ ꓡꓰ ꓐꓰ ꓕꓲ ꓒꓳꓹ ꓗꓪ ꓟꓬ ꓙꓽ ꓫꓸ ꓓꓴ ꓓꓴꓽ ꓙꓽ ꓧꓶ ꓓꓴ ꓕꓲ ꓒꓳꓹ ꓗꓪ ꓟꓬ ꓟꓬ ꓓꓴꓽ ꓙꓽ ꓓꓴ ꓠꓬ ꓐꓯ ꓖꓴ ꓟꓽ ꓓ ꓗꓷ ꓡꓰ ꓔꓬ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓥꓪ ꓙ ꓡꓯꓽ ꓘꓳ ꓠꓲꓹ ꓫꓵˍ ꓟ ꓕꓲ ꓘꓶꓽ ꓗꓪ ꓐꓰ ꓮꓽ ꓟꓬꓹ ꓘꓶꓽ ꓗꓪ ꓛꓲ ꓕꓱ ꓓꓴ ꓥꓳ꓿ ꓮ ꓟꓯ꓿ ꓠꓴ ꓪꓽ ꓥ ꓟꓲ ꓔꓲ ꓑꓮꓲ ꓠꓸ ꓑꓳ ꓔ ꓔ ꓠ ꓠꓹ ꓖꓶ ꓡꓯ ꓫꓸ ꓟꓳ ꓪ꓿ ꓮ ꓟꓯ꓿ ꓠꓲꓹ ꓟ ꓟ ꓕꓱ ꓡꓱ ꓔꓲ ꓒꓴ ꓖꓶ ꓔ ꓟꓽ ꓥ꓿ ꓮ ꓡꓲ ꓫꓵꓽ ꓕꓱ ꓡ ꓥ ꓢꓶ ꓐꓯ ꓠꓴ ꓟ ꓥ ꓖꓶ ꓮꓽ ꓢꓳ ꓙꓱ ꓖꓴ ꓟꓳ ꓓꓳ ꓕꓲ ꓫꓵꓸ ꓕꓲ ꓫꓵꓸ ꓪꓽ ꓘꓴ ꓡ ꓪꓴ ꓫꓵꓽ ꓥ ꓔꓳ ꓡ ꓪꓴ ꓫꓵꓽ ꓟꓽ ꓥ꓿ ꓮ ꓟꓯ꓿ ꓥꓪ ꓡꓰ ꓪꓽ ꓘꓴ ꓟꓳ ꓓꓳ ꓕꓲ ꓫꓵꓸ ꓠꓬꓲ ꓢꓶ ꓟꓲ ꓪꓽ ꓙꓱ ꓔ ꓔ ꓠꓹ ꓪꓽ ꓘꓴ ꓡ ꓪꓴ ꓫꓵꓽ ꓥ꓿ ꓕꓲ ꓐꓱ ꓕꓲ ꓐꓱ ꓟꓸ ꓒ ꓠꓬꓲ ꓢꓶ ꓟꓲ ꓪꓽ ꓘꓴ ꓐꓴ ꓪꓴ-ꓢ ꓟꓽ ꓑ ꓙꓽ ꓐꓯ ꓢꓴ ꓠꓬ ꓮ ꓡꓲ ꓖꓶ ꓠꓬ ꓢꓶ ꓟꓲ ꓟꓳ ꓓꓳ ꓫꓵꓸ ꓟꓽ ꓕꓯ ꓡ ꓐꓷ꓿ ꓮ ꓡꓲ ꓕꓱ ꓡꓱ ꓪꓽ ꓘꓴ ꓕꓱ ꓡꓱ ꓪꓽ ꓘꓴ ꓕꓱ ꓡꓱ ꓪꓽ ꓘꓴ ꓪꓴ-ꓢ ꓠꓴ ꓗꓪ ꓐꓰ ꓟꓸ ꓖꓶ ꓡꓯ꓿ ꓠꓬꓲ ꓠꓴ ꓐꓯ ꓘꓶ ꓚ ꓖꓶ ꓠꓹ ꓟ ꓠꓴ ꓗꓪ ꓐꓰ ꓣꓱꓽ ꓡꓯ꓿ ꓥꓪ ꓔꓯ ꓠꓬ ꓠꓴ ꓣꓱꓽ ꓓꓴ ꓓꓰꓽ ꓥꓳ꓿ ꓠꓴ ꓮ ꓡꓲ ꓕꓱ ꓢꓲ ꓡ ꓖꓳ ꓕꓱ ꓓꓴ ꓥꓳ꓿ ꓪꓴꓸ ꓡꓰ ꓢꓲ ꓪꓽ ꓘꓴ ꓥꓪ ꓚꓲ ꓛꓬ ꓠꓲꓹ ꓡꓶꓽ ꓕꓱ ꓠꓲꓹ ꓟꓵ ꓫꓵ꓿ ꓥꓪ ꓚꓲ ꓛꓬ ꓖꓶ ꓫꓬꓹ ꓦꓱ ꓠꓲꓹ ꓫꓵ꓾ ꓥꓪ ꓚꓲ ꓛꓬ ꓖꓶ ꓜꓶꓻ ꓠꓲꓹ ꓫꓵ ꓥ꓿ ꓕꓱ ꓡꓱ ꓫꓵꓽ ꓬꓲ ꓔꓯ ꓓꓰꓽ ꓥ꓿ ꓮꓸ ꓫꓵ ꓐꓴ ꓠꓴ ꓪꓽ ꓔꓯ ꓥꓪ ꓕꓱ ꓡꓱ ꓫꓸ ꓪ ꓗꓪ ꓕꓱ ꓗꓪ ꓚꓳ ꓪꓴ-ꓢ ꓐꓯ ꓘꓶ ꓚ ꓟ ꓚ ꓖꓶ ꓟ ꓡꓰ ꓐꓰ ꓥꓪ ꓚꓲ ꓛꓬ ꓐꓱ ꓶ ꓪꓴ-ꓢ ꓐꓲ ꓡꓰ ꓝꓲ ꓡꓯ꓿ ꓪ ꓚ ꓪ ꓥꓪ ꓐꓱ ꓶ ꓐꓲ ꓡꓰ ꓝꓲ ꓡꓯ꓿ ꓮ ꓟꓯ꓿ ꓪꓴꓸ ꓕꓲ ꓘꓶꓽ ꓟ ꓥꓪ ꓠꓽ ꓕꓯ ꓟꓲ ꓟꓶ ꓢ꓿ ꓖꓳ ꓡꓱ ꓠꓲ ꓮꓽ ꓟ ꓥ ꓟꓲ ꓓꓻ ꓑ ꓢꓷꓸ ꓒ ꓟꓽ ꓙꓳ ꓪꓴ-ꓢ ꓕꓲ ꓣꓳ ꓡꓰ ꓥ꓿ ꓣꓳ ꓜꓴ ꓠꓽ ꓗꓸ ꓠꓯꓸ ꓢ ꓖꓼ ꓢꓴ ꓓꓰꓽ ꓖꓼ ꓟꓽ ꓘꓴ ꓢꓴ ꓟꓽ ꓗꓲ ꓤ ꓞꓲ ꓦꓲ ꓟ ꓡꓰ ꓥ ꓟꓯ꓿ ꓔꓷꓹ ꓡꓯꓽ ꓘꓳ ꓥ ꓔ ꓪꓴꓸ ꓘꓶꓽ ꓟꓽ ꓙꓳ꓿ ꓖꓳ ꓡꓱ ꓠꓬꓲ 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 ꓪꓴ-ꓢ ꓐꓯ ꓘꓶ ꓗꓪ ꓐꓰ ꓙꓻ ꓡꓯꓽ ꓘꓳ ꓠꓹ ꓟ ꓠꓬ the joy of the Lord꓿ ꓪꓴ-ꓢ ꓬꓲ ꓗꓹ ꓛꓲ ꓠꓲꓹ ꓟꓽ ꓥ꓾ ꓪꓴ-ꓢ ꓗꓪ ꓐꓰ ꓡꓻ ꓟ ꓗꓹ ꓛꓲ ꓠꓲꓹ꓾ the joy of the Lord꓿ ꓕꓱ ꓕꓲ ꓟ ꓗꓪ ꓐꓰ ꓙꓻ ꓡꓯꓽ ꓘꓳ ꓠꓲꓹ ꓫꓵ ꓪꓽ ꓘꓴ ꓡꓯ꓿ ꓣꓱꓽ ꓛꓰ ꓐꓲ ꓞꓹ ꓟ ꓮꓽ ꓐꓽ ꓐꓹ ꓐ ꓪꓴ-ꓢꓺꓳ꓾ ꓠꓴ ꓠꓲꓹ ꓐꓲ ꓞꓹ ꓟ ꓥꓪ ꓠꓴꓽ ꓐꓹ ꓐꓽꓳ꓿ ꓠꓬꓲꓸ ꓠꓬꓲ ꓦꓬꓼ ꓠꓬꓲ ꓕꓱ ꓕꓲ ꓠꓬꓲ ꓕꓱ ꓕꓲ ꓙꓵꓹ ꓔꓯ ꓚꓰꓼ ꓢꓴ ꓠꓬ ꓠꓴ ꓔꓲ ꓥ ꓡꓳ꓿ ꓠꓴ ꓗꓪꓽ ꓫꓵꓻ ꓟ ꓦꓬꓼ ꓠꓬꓲ ꓥꓳ꓿ ꓠꓴ ꓤ ꓠꓴ ꓠꓵ ꓥꓪ ꓠꓴꓽ ꓮꓽ ꓙꓵ ꓔꓯ ꓠꓴ ꓚꓰꓼ ꓔ ꓟ ꓑꓶꓸ ꓓꓴ ꓠꓴ ꓮꓽ ꓡꓲ ꓗꓪꓽ ꓫꓵꓻ ꓐ ꓡ ꓡꓳ꓿ ꓥꓪ ꓠꓴꓽ ꓠꓲꓹ ꓟ ꓮꓽ ꓙꓵ ꓓꓴꓽ ꓙ ꓚꓱꓹ ꓮꓽ ꓙꓵ ꓮ ꓡꓲ ꓫꓵꓽ ꓦꓬꓼ ꓠꓬꓲ ꓮꓽ ꓙꓵ ꓕꓲ ꓧꓶꓸ ꓡꓰ ꓕꓲ ꓧꓶ ꓠꓴ ꓡꓯꓼ ꓒꓯꓹ ꓠꓴ ꓚꓳꓽ ꓫꓵꓻ ꓠꓯꓸꓼ ꓗꓪ ꓓꓰꓽ ꓐꓲ ꓞꓹ ꓡꓳ ꓙꓳ ꓞꓹ ꓡꓳ꓿ ꓮ ꓟꓶ ꓕꓱ ꓕꓲ ꓑꓹ ꓗꓪ ꓠꓴ ꓐꓯ ꓘꓶ ꓗꓪ ꓙꓻ ꓡꓯꓽ ꓘꓳ ꓠꓹ ꓟ ꓖꓪꓽ ꓙꓱ ꓡꓯꓽ ꓘꓳ ꓠꓹ ꓟ ꓢꓯꓼ ꓖꓶ ꓡꓯꓽ ꓘꓳ ꓠꓹ ꓟ ꓠꓬꓲꓽ ꓘꓳ ꓚ ꓗꓪ ꓢꓲꓽ ꓫꓬ ꓟ ꓦ ꓠꓴ ꓠꓬ ꓜꓲꓽ ꓟꓴꓽ ꓡ ꓢꓴ ꓫꓱ ꓫꓱ ꓐꓰ ꓠꓴ ꓚꓲ ꓛꓬ ꓬꓲꓼ ꓡ ꓢꓲ ꓠꓴ ꓥꓪ ꓠꓴꓽ ꓔꓯ ꓟꓸ ꓑꓱꓺ ꓖꓶ ꓡꓯ꓿ ꓢꓯꓼ ꓖꓶ ꓡꓯ꓾ ꓚꓳꓽ ꓣꓱꓹ ꓖꓶ ꓡꓯ꓾ ꓢꓯꓼ ꓟꓬ ꓖꓶ ꓡꓯ꓿ ꓮ ꓡꓲ ꓕꓲ ꓣꓳ ꓥ ꓟꓲ ꓚꓲ ꓛꓬ ꓦꓲ ꓗꓪ ꓐꓰ ꓡ ꓢꓲ ꓠꓴ ꓐꓯ ꓘꓶꓽ ꓔꓯ ꓠꓲꓹ ꓗꓪ ꓫꓵ ꓫꓵ ꓘꓴ ꓣꓴ ꓟꓶˍ ꓟ ꓗꓪ ꓐꓰ ꓖꓪꓽ ꓓꓰꓼ ꓡꓰ ꓢꓲ ꓠꓬꓲ ꓦ ꓕꓲ ꓒꓳꓹ ꓗꓪ ꓙꓲ ꓖꓴ ꓙꓳ ꓝꓲ ꓡꓯ꓿ ꓧꓪꓽ ꓗꓴ ꓓꓵꓽ ꓕꓲ ꓒꓳꓹ ꓗꓪ ꓙꓲ ꓖꓴ ꓙꓳ ꓝꓲ ꓡꓯ꓿ ꓬꓲꓼ ꓙꓬ ꓕꓯ ꓑꓶꓸ ꓡꓰˍ ꓟ ꓜꓶꓻ ꓦꓬꓼ ꓠꓬꓲ ꓥꓳꓽ ꓡꓳꓸ ꓓꓴ ꓓꓽ ꓟ ꓗꓪ ꓐꓰ ꓬꓲꓼ ꓙꓰ ꓐ ꓠꓹ ꓟ ꓠꓴ ꓶꓼ ꓥꓳꓽ ꓙꓱꓽ ꓖꓶ ꓡꓯ꓿ ꓠꓴ ꓐꓯ ꓘꓶꓽ ꓗꓪ ꓐꓰ ꓫꓸ ꓕꓱ ꓡꓯ꓿ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓓ-ꓪꓴ ꓕꓲ ꓘꓶꓽ ꓠꓬ ꓣꓳ ꓮ ꓡꓲ ꓗꓪ ꓐꓰ ꓢꓳꓽ ꓠꓲꓹ ꓫꓵˍ ꓥ ꓐꓯ ꓠꓬ ꓒꓲ-ꓡꓲ-ꓒꓲ ꓕꓳ ꓶ 4 ꓕꓱ 4 ꓝꓲꓸ ꓗꓪ ꓕꓲ ꓠꓬꓲ ꓘꓶꓽ ꓣꓱꓽ ꓓꓳ ꓥꓳ꓿ ꓒꓲ-ꓡꓲ-ꓒꓲ ꓕꓳ ꓶ 4 ꓕꓱ 4 ꓝꓲꓸ꓾ ꓮ ꓕꓯˍ ꓟꓲ ꓢꓲ ꓒꓽ ꓠꓯꓸꓼ ꓗꓪ ꓗꓹ ꓛꓲ ꓔꓬ꓾ ꓗꓹ ꓛꓲ ꓔꓬ ꓐꓰ ꓥꓪ ꓝꓮꓲ ꓮ ꓡꓲ ꓐꓯˍ ꓐꓯ ꓥꓳ꓿ Rejoice in the Lord always. I will say it again, rejoice. ꓫꓵꓻ ꓒ ꓠꓯꓸꓼ ꓗꓪ ꓕꓯˍ ꓟꓲ ꓗꓹ ꓛꓲ ꓔꓬ ꓗꓹ ꓛꓲ ꓔꓬ ꓬꓲ ꓝꓮꓲ ꓡꓰ ꓡꓰ ꓬꓲ ꓐꓯˍ ꓥꓳ ꓐꓯˍ ꓕꓯ ꓕꓱ ꓕꓲ ꓘꓶꓽ ꓠꓬ ꓮꓽ ꓘꓶꓸ ꓣꓳ ꓚꓵˍ ꓥꓳ꓿ ꓝꓲ ꓓꓴ ꓒꓳ-ꓡꓳ ꓫꓸ ꓕꓱ ꓘꓶꓽ ꓕꓱ ꓕꓲ ꓘꓶꓽ ꓔꓯ ꓥꓪ ꓟꓸ ꓟꓲ ꓕꓱ ꓡꓱ ꓬꓲ ꓝꓲꓸ ꓟꓽ ꓐꓯ ꓖꓶ ꓮ ꓡꓲ ꓕꓲ ꓣꓳ ꓕꓱ ꓚ ꓠꓹ꓿ ꓮ ꓟꓯ꓿ ꓕꓱ ꓟ ꓮ ꓡꓲ ꓕꓲ ꓫꓵꓽ ꓗꓪ ꓙꓳ ꓬꓲ ꓦ ꓬꓲ ꓠꓯꓸꓼ ꓗꓪ ꓙꓳ ꓞꓹ ꓟ ꓦ ꓕꓲ ꓪꓰ ꓕꓱ ꓓꓳ ꓡ ꓠꓹ꓿ ꓕꓱ ꓟ ꓝꓲ ꓓꓴ ꓒꓳ-ꓡꓳ ꓕꓱ ꓘꓶꓽ ꓥ ꓐꓯ ꓘꓶꓽ ꓥ ꓐꓯ ꓓꓳ ꓕꓱ ꓡꓱ ꓣꓳ ꓚꓵ ꓪ ꓡꓳ ꓫꓵꓽ꓿ ꓬꓲ ꓫꓸ ꓪ ꓕꓱ ꓠꓬꓲ ꓬꓲ ꓐꓯ ꓠꓬ ꓕꓱ ꓡꓱ ꓔꓶ ꓔꓶ ꓡꓱ ꓕꓱ ꓫꓵꓽ ꓕꓲ ꓣꓳ ꓥ꓿ ꓝꓲ ꓓꓴ ꓒꓳ-ꓡꓳ ꓕꓱ ꓟ ꓪꓴ-ꓢ ꓡꓰ ꓬꓲ ꓔꓯ ꓐꓯ ꓝꓲˍ ꓟ ꓡꓰ ꓐꓰ꓾ ꓪꓴ-ꓢ ꓡꓰ ꓬꓲ ꓔꓯ ꓳ ꓠꓬꓲ ꓖꓶˍ ꓟ ꓡꓰ ꓐꓰ꓾ ꓪꓴ-ꓢ ꓡꓰ ꓬꓲ ꓔꓯ ꓟꓳꓸ ꓖꓶ ꓓꓴ ꓗꓪ ꓟꓳꓸ ꓖꓶˍ ꓟ ꓡꓰ ꓐꓰ ꓬꓲ ꓠꓬ ꓟꓽ ꓮꓸ ꓫꓵ ꓗꓪ ꓥ ꓟꓲ ꓑꓶꓸ ꓑꓶꓸ ꓥ ꓟ ꓔꓯ ꓥ ꓟ yes is yes, no ꓐꓯ ꓠꓽ no ꓐꓯ ꓪ ꓡꓰ ꓢꓴ ꓥꓪ ꓙꓳ ꓟ ꓥ ꓥ ꓟ ꓥ ꓟ ꓥ ꓳ ꓟ ꓔꓯ ꓙꓲ-ꓢꓴ ꓕꓲ ꓣꓳ ꓥ ꓟ ꓑꓶꓸ ꓓꓴ ꓬꓲ ꓠꓬ ꓡꓰ ꓐꓯ ꓓꓴ ꓗꓪ ꓗꓹ ꓛꓲ ꓮ ꓕꓯ ꓟꓲ ꓬꓲ ꓠꓯꓸꓼ ꓗꓪ ꓢꓲ ꓒ ꓠꓯꓸꓼ ꓗꓪ ꓗꓹ ꓛꓲ ꓔꓬ ꓗꓹ ꓛꓲ ꓔꓬ ꓝꓮꓲ ꓕꓲ ꓧꓪꓸ ꓓꓰ ꓥꓪ ꓐꓯ ꓟꓸ ꓖꓶ ꓢꓰꓽ ꓠꓲ꓿ ꓮ ꓟꓯ꓿ Rejoice in the Lord. ꓝꓮꓲ ꓕꓲ ꓧꓪꓸ ꓟ ꓥ꓾ ꓝꓮꓲ ꓕꓲ ꓧꓪꓸ ꓥꓪ ꓠꓴ ꓔꓯ ꓟꓯꓼ ꓟ ꓖꓶ ꓕꓲ ꓧꓪꓸ ꓕꓲ ꓗꓹ ꓛꓲ ꓐꓱ ꓫꓵ ꓟ ꓥ꓿ ꓝꓮꓲ ꓕꓲ ꓧꓪꓸ ꓥ ꓐꓯ ꓢꓯꓼ ꓗꓹ ꓛꓲ ꓗꓹ ꓛꓲ ꓔꓬ꓿ ꓝꓮꓲ ꓕꓲ ꓧꓪꓸ ꓝꓮꓲ ꓡꓰ ꓡꓰ ꓥꓪ ꓐꓯ ꓠꓲ ꓗꓹ ꓛꓲ ꓔꓬ ꓕꓱ ꓕꓽ ꓟꓲ ꓡꓰ ꓝꓲ꓿ Over again, rejoice in the Lord. ꓖꓳ ꓡꓱ ꓠꓬꓲ ꓔꓯ ꓗꓪ ꓗꓹ ꓛꓲ ꓠꓲ ꓐꓯ ꓟ ꓕꓱ ꓟ ꓥꓪ ꓓꓴꓽ ꓙ ꓓꓴꓽ ꓙ ꓓꓴꓽ ꓙ ꓠꓬꓲ ꓕꓯ ꓠꓬ ꓠꓬꓲꓸ ꓠꓬꓲ ꓟꓲ ꓠꓯ ꓓꓰ ꓕꓱ ꓟ ꓠꓯꓸꓼ ꓗꓪ ꓗꓹ ꓛꓲ ꓠꓲ ꓕꓱ ꓟ ꓐꓲ ꓡꓰ ꓐꓰ ꓠꓬ ꓟꓽ ꓙꓳ ꓐꓷˍ ꓠꓬ ꓠꓴ ꓮ ꓠꓬ ꓛꓲ ꓓꓻ ꓒ ꓮ ꓠꓬ ꓢꓯꓼ ꓙꓳ ꓒ ꓮ ꓠꓬ ꓛꓲ ꓢꓷꓸ ꓒ ꓥ ꓟꓲ ꓬꓲ ꓙꓳ ꓙꓳ ꓡꓰˍ ꓟ ꓡꓰ ꓐꓰ ꓗꓹ ꓡꓳ꓿ ꓖꓳ ꓟ ꓑꓶꓸ ꓓꓴ ꓗꓹ ꓛꓲ ꓠꓲꓹ ꓕꓲ ꓕꓲ ꓟ ꓟ ꓠꓴ ꓠꓯꓸꓼ ꓗꓪ ꓥꓪ ꓠꓯꓸꓼ ꓗꓪ ꓐꓲ ꓞꓹ ꓕꓯ ꓢꓲ ꓒ ꓬꓰ-ꓢꓴ ꓙꓲ-ꓢꓴ ꓠꓯꓸꓼ ꓗꓪ ꓣꓳ ꓐꓹ ꓐ ꓪꓴ-ꓢ ꓠꓯꓸꓼ ꓗꓪ ꓣꓳ ꓮ ꓕꓯꓽ ꓟꓲ ꓗꓹ ꓛꓲ ꓔꓬ ꓟ ꓬꓲ ꓝꓲꓸ ꓦꓬꓼ ꓠꓬꓲ ꓮꓽ ꓙꓵ ꓗꓪ ꓠꓬ ꓠꓴ ꓠꓬ ꓟꓲ ꓠꓯ ꓗꓪ ꓡꓲ ꓫꓵꓽ ꓫꓵꓽ ꓪꓴꓻ ꓙꓳ ꓞꓹ ꓥ ꓟꓲ ꓟꓲ ꓡꓲ ꓐ ꓡ ꓡꓳ꓿ ꓮ ꓟꓯ꓿ ꓠꓬꓲꓸ ꓠꓬꓲ ꓣꓳ ꓟꓲ ꓡꓲ ꓟꓽ ꓐ ꓡ ꓟ ꓠꓴ ꓔꓯ ꓮ-ꓕꓯ-ꓛ-ꓟꓯꓼ ꓮ-ꓕꓯ-ꓛ ꓔ ꓟ ꓟꓲ ꓠꓯ ꓗꓪ ꓟ ꓠꓴ ꓑ ꓕꓲ ꓗꓪ ꓡꓯꓽ ꓘꓳ ꓛꓳ ꓥ ꓟꓲ ꓫꓸ ꓙꓵ ꓓꓴ ꓓꓰ꓾ ꓡꓯꓼ ꓶꓸ ꓛꓳ ꓥ ꓟꓲ ꓫꓸ ꓙꓵ ꓓꓴ ꓓꓰ꓾ ꓮ ꓡꓲ ꓗꓪ ꓖꓶ ꓜꓳꓽ ꓡꓳ ꓫꓵꓽ ꓕꓲ ꓟ ꓖꓶ ꓟꓽ ꓟꓳꓻ ꓠꓬꓲ꓿ ꓮ ꓟꓯ꓿ ꓠꓴ ꓟꓽ ꓟꓳꓻ ꓠꓬꓲ ꓟꓽ ꓢꓷ꓿ ꓠꓴ ꓪꓽ ꓫꓵꓸ ꓕꓲ ꓖꓽ ꓟꓲ ꓠꓯ ꓗꓪ ꓛꓲ ꓗꓪ ꓞꓳ ꓤ ꓙꓲ ꓗꓪ ꓘꓳ-ꓟꓬꓱ-ꓠꓲ-ꓔꓲ ꓙꓲ ꓗꓪ ꓛꓲ ꓕꓽ ꓠꓬ꓾ ꓢꓳ-ꓢ-ꓬꓲ-ꓔꓲ ꓗꓪ ꓛꓲ ꓕꓽ ꓠꓬ꓾ ꓜꓳꓽ ꓓꓰ ꓡꓰꓳ ꓟꓽ ꓥ ꓐꓯ ꓠꓹ ꓟ ꓦꓬꓼ ꓠꓬꓲ ꓮꓽ ꓘꓶꓸ ꓟꓽ ꓙꓳ꓿ ꓖꓳ ꓡꓱ ꓠꓬꓲ ꓗꓹ ꓛꓲ ꓠꓲꓹ ꓔꓲ ꓕꓲ ꓟ ꓮꓸ ꓫꓵ ꓑꓶꓸ ꓓꓴ ꓝꓲ ꓓꓴ ꓒꓳ-ꓡꓳ ꓣꓳ ꓗꓳ ꓞꓳ ꓔꓯ ꓟꓸ ꓖꓶ ꓔꓬ꓾ ꓗꓳ ꓞꓳ ꓪꓴꓻ ꓔꓯ ꓮꓽ ꓙꓵ ꓔꓯ ꓗꓹ ꓛꓲ ꓠꓲꓹ ꓔꓲ ꓟ ꓣꓳ ꓠꓯꓸꓼ ꓗꓪ ꓟꓯꓻ ꓔ꓾ ꓣꓳ ꓠꓯꓸꓼ ꓗꓪ ꓗꓶ ꓔ꓾ ꓣꓳ ꓠꓯꓸꓼ ꓗꓪ ꓙꓳ ꓞꓹ ꓔ ꓐꓯˍ ꓟ ꓐꓯ ꓘꓶ ꓕꓲ ꓕꓲ ꓘꓶ ꓠꓬ ꓮ ꓡꓲ ꓫꓵꓽ ꓑꓶꓸ ꓓꓴ ꓐꓯˍ꓿ ꓦꓬꓼ ꓠꓬꓲ ꓖꓳ ꓕꓲ ꓟ ꓗꓪ ꓐꓯ ꓔ ꓟ ꓦꓬꓼ ꓠꓬꓲ ꓠꓬ ꓦꓬꓼ ꓠꓬꓲ ꓕꓲ ꓕꓲ ꓟ ꓗꓪ ꓑ ꓛꓲ ꓪꓴ-ꓢ ꓬꓲ ꓚꓴꓽ ꓬꓲꓹ ꓗꓪ ꓐꓯ ꓶꓼ ꓤ ꓜꓶꓻ ꓦꓬꓼ ꓠꓬꓲ ꓕꓲ ꓕꓲ ꓟ ꓗꓪ ꓛꓲ ꓟꓳ ꓛꓲ ꓐ ꓡ ꓟ ꓪꓴ-ꓢ ꓬꓲ ꓚꓴꓽ ꓬꓲꓹ ꓢꓷꓸ ꓠꓲ ꓥ ꓟ ꓑꓶꓸ ꓓꓴ ꓠꓴ ꓐꓰ ꓥꓪ ꓟꓲ ꓣꓳ ꓗꓳ ꓞꓳ ꓔꓯ ꓐꓯ ꓬꓰˍ ꓟ ꓐꓯ ꓘꓶ ꓥ ꓡꓳ꓿ ꓠꓬꓲꓸ ꓠꓬꓲ ꓠꓴ ꓐꓰ ꓥꓪ ꓠꓯꓸꓼ ꓗꓪ ꓗꓹ ꓛꓲ ꓟꓽ ꓐ ꓡ ꓠꓬ ꓮ ꓡꓲ ꓗꓷ ꓡꓰ ꓡ ꓞꓳ ꓕꓲ ꓕꓲ ꓣꓳ ꓠꓯ ꓬꓲ ꓟꓸ ꓟꓲ ꓟꓽ ꓙꓳ ꓣꓳ꓿ ꓠꓬꓲꓸ ꓕꓲ ꓐꓱ ꓠꓬ ꓗꓹ ꓛꓲ ꓟꓽ ꓐ ꓡ ꓢꓲ ꓠꓲ ꓗꓹ ꓛꓲ ꓙꓳ ꓟꓽ ꓙꓳ ꓔꓯ ꓢꓲ ꓡꓲ ꓟ ꓟꓶ ꓡꓰꓳ꓿ ꓖꓳ ꓠꓬꓲ ꓪꓴ-ꓢ ꓬꓲ ꓗꓹ ꓛꓲ ꓠꓲꓹ ꓕꓲ ꓕꓲ ꓟ ꓙꓳ ꓔꓯ ꓢꓲ ꓡꓲ ꓟ ꓙꓳ ꓣꓳ꓿ ꓢꓲ ꓡꓲ ꓟ ꓙꓳ ꓗꓹ ꓛꓲ ꓠꓲꓹ ꓡ ꓟ ꓟꓽ ꓥ꓿ ꓮ ꓟꓯ꓿ ꓗꓹ ꓛꓲ ꓠꓲꓹ ꓕꓲ ꓕꓲ ꓟ ꓟ ꓐꓲ ꓞꓹ ꓣꓳ ꓠꓴ ꓢꓲ ꓡꓲ ꓟ ꓖꓳ ꓗꓪ ꓬꓲ ꓢꓶꓽ ꓓꓱꓼ ꓡ ꓪ ꓡꓰ ꓡꓳ ꓫꓵꓽ ꓢꓲ ꓐꓷ꓿ ꓠꓴ ꓪꓽ ꓔꓯ ꓥꓪ ꓕꓲ ꓘꓶꓽ ꓐꓯ ꓟꓸ ꓖꓶ꓿ ꓠꓬꓲꓸ ꓠꓬꓲ ꓥꓪ ꓮꓸ ꓫꓵ ꓑꓶꓸ ꓟꓸ ꓟꓲ ꓕꓲ ꓘꓶꓽ ꓟ ꓕꓲ ꓘꓶꓽ ꓢꓯꓼ ꓖꓶ ꓠꓲꓹ ꓫꓵˍ ꓗꓹ ꓛꓲ ꓗꓹ ꓛꓲˍ ꓟ ꓐꓱ ꓫꓵ ꓥ꓿ ꓪꓴ-ꓢ ꓔꓯ ꓠꓯꓸꓼ ꓗꓪ ꓗꓹ ꓛꓲ ꓠꓹ ꓟ ꓣꓳ ꓢꓳ ꓣꓴ ꓔꓬ ꓐꓱ ꓫꓵ꓿ ꓮ ꓠꓬꓲ ꓥꓪ ꓟꓶꓼ ꓘꓶꓽ ꓮ ꓙ ꓕꓲ ꓘꓶꓸ ꓟꓶꓼ ꓘꓶꓽ ꓦꓲ ꓟꓶꓼ ꓟꓶꓼ ꓔꓯ ꓮ ꓟꓶ ꓣꓳ ꓕꓲ ꓦꓲ ꓢꓴ ꓙꓳ ꓡꓴꓽ ꓟꓵ ꓖꓰ ꓤ ꓥ ꓬꓲ ꓐꓽ ꓔꓶꓹ ꓛꓲ ꓕꓲ ꓧꓶꓸ ꓤ꓿ ꓮ ꓤ ꓗꓪ ꓟꓶꓼ ꓘꓶꓽ ꓠꓯ ꓤ ꓠꓽ ꓘꓶꓸ ꓩꓴˍ ꓟ ꓟꓽ ꓙꓽ꓿ ꓪꓴꓸ ꓡꓰ ꓖꓶ ꓙ ꓒ ꓡ ꓟ ꓤ ꓖꓪ ꓖꓪ ꓙꓲ ꓟ ꓪꓴꓸ ꓔ ꓠꓯ ꓕꓱ ꓡꓱ ꓤ ꓗꓹ ꓛꓲ ꓛꓲ ꓦꓲ ꓟꓶ ꓤ ꓠꓬꓲ ꓠꓯ ꓥ ꓗꓲꓸ ꓢꓯꓼ ꓕꓲ ꓒꓳꓹ ꓒꓳꓹ ꓠꓯ ꓧꓶꓽ ꓒ ꓕꓲ ꓣꓳ ꓟꓳ꓿ ꓮ ꓡ ꓧꓶꓽ ꓒ ꓕꓲ ꓣꓳ ꓟꓳ ꓔꓯ ꓚꓽ ꓪ ꓬꓲꓼ ꓟ ꓪꓯꓼ ꓡꓯꓼ ꓪꓯꓼ ꓡꓯꓼ ꓡꓯꓹ ꓪꓽ ꓥꓪ ꓕꓱ ꓔꓯ ꓧꓶꓽ ꓒ ꓕꓲ ꓒꓴ ꓠꓬꓲ ꓔꓯ ꓥ ꓟꓶ ꓟꓶ ꓧꓲ ꓣꓳ ꓐꓱ ꓫꓵ꓿ ꓟꓽ ꓖꓶ ꓠꓲ ꓥ ꓡꓳ ꓗꓪ ꓮꓸ ꓫꓵ ꓟ ꓚꓳ ꓔꓳ ꓙꓳ ꓟ ꓖꓳ ꓫꓵ ꓥ ꓥ ꓡꓳ ꓡꓳ ꓐꓯ ꓫꓵ꓿ ꓕꓱ ꓡꓱ ꓛꓳ ꓠꓯ ꓗꓪ ꓥ ꓙꓲ ꓙꓲ ꓮ ꓬꓹ ꓓꓽ ꓟ ꓙꓲ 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 ꓠ ꓤ ꓠꓬꓲ ꓡꓯ ꓪꓯ ꓕꓲ ꓛꓳ ꓛꓳ ꓧꓪ ꓚꓽ ꓪ ꓬꓲꓼ ꓥꓪ ꓧꓶꓽ ꓟ ꓪꓯꓼ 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 ꓕꓱ ꓔꓯ ꓕꓲ ꓛꓳ ꓛꓳ ꓧꓶꓽ ꓒ ꓕꓲ ꓒꓴ꓿ ꓮ ꓡ ꓥ ꓕꓲ ꓗꓪ ꓮ ꓬꓹ ꓓꓽ ꓟ ꓣꓱꓽ ꓠꓯꓸꓼ ꓗꓪ ꓩꓲ-ꓡꓲ ꓙꓳ ꓠꓴ ꓙꓲ ꓟꓶ ꓣꓳ꓿ ꓥꓳ ꓡꓰ ꓙꓲ ꓙꓲ ꓕꓲ ꓘꓶꓽ ꓗꓪ ꓧꓪꓽ ꓕꓲ ꓘꓰꓸ ꓠꓽ ꓔꓳꓹ ꓩꓴ ꓟ ꓤ ꓢꓯꓼ ꓔꓯ ꓗꓷ ꓠꓴ ꓟꓶ ꓣꓳ꓿ ꓮ ꓕꓽ ꓠꓽ ꓪꓴꓸ ꓡꓲ ꓔ ꓐꓱ ꓫꓵ꓿ ꓮ ꓡ ꓗꓹ ꓛꓲ ꓠꓲꓹ ꓟ ꓟꓽ ꓙꓳ ꓖꓴ ꓫꓵ꓿ ꓗꓹ ꓛꓲ ꓠꓲꓹ ꓟ ꓠꓬꓲ ꓟꓶ ꓟꓶ ꓬꓰ ꓪꓴꓸ ꓑ ꓡꓰ ꓘꓴꓽ ꓣꓳ ꓪ꓿ ꓪꓴꓸ ꓔꓯ ꓘꓰꓹ ꓡ ꓪꓴꓽ ꓠ ꓔꓳ ꓫꓵ ꓥꓳ꓿ ꓪꓴꓸ ꓔꓯ ꓬꓲ ꓪꓽ ꓜꓴ ꓟ ꓕꓯ ꓠꓬꓲ ꓞꓳ ꓟꓶ ꓡꓶꓹ ꓣꓳ ꓝꓴ ꓥ ꓐꓷ꓿ ꓟꓽ ꓝꓴ ꓢꓴ ꓢ ꓣꓳ ꓛꓬ ꓠꓬ ꓥ ꓕꓲ ꓣꓳ ꓔ ꓕꓲ ꓮ ꓟꓽ ꓝꓴ ꓢꓴ ꓟꓶ ꓗꓹ ꓟ ꓕꓲ ꓥꓳ ꓐꓱ ꓓꓴ ꓙ ꓡꓳ꓿ ꓮ ꓕꓯ ꓕꓲ ꓜꓴ ꓠꓽ ꓟꓲ ꓛꓲ ꓡ ꓟꓲ ꓤ ꓛꓲ ꓪꓯꓼ ꓡꓯ ꓪꓯꓼ ꓡꓯ ꓪꓯꓼ ꓡꓯ ꓬꓲ ꓔꓯ ꓟ ꓗꓪ ꓦ ꓑ ꓕꓲ ꓣꓳ ꓬꓲ ꓟꓶ ꓕꓲ ꓘꓶꓽ ꓟ ꓘꓱꓼ ꓘꓱꓼ ꓝꓲ ꓖꓴ ꓡ ꓪ꓿ ꓞꓶꓽ ꓟ ꓕꓲ ꓘꓶꓽ ꓝꓲ ꓪ ꓔꓯ ꓐꓶꓽ ꓙꓴ ꓦꓲ ꓡ ꓪ꓿ ꓮꓸ ꓫꓵ ꓐꓯ ꓕꓳ ꓪ ꓵ ꓬꓰ ꓡꓳ ꓢꓴ ꓠꓲ ꓖꓳ ꓡꓱ ꓗꓷ ꓣꓳ ꓟ ꓐꓯ ꓟ ꓠꓲꓹ ꓢꓴ ꓟ ꓗꓪ ꓵ ꓟꓶ ꓪ ꓟ ꓔꓯ ꓗꓪ ꓓꓴꓽ ꓣꓳ ꓫꓵ ꓫꓵ ꓟ ꓪꓴꓸ ꓟ ꓠꓲꓹ ꓟꓽ ꓑ ꓙꓽ ꓥ ꓫꓵ ꓟꓽ ꓔ꓿ ꓪꓴꓸ ꓟ ꓑ ꓙꓽ ꓟꓶ ꓐꓯ ꓓꓳ ꓠꓬꓲ ꓟꓽ ꓙꓽ ꓬꓰ ꓪ꓿ ꓮ ꓡꓲ ꓥ ꓕꓲ ꓧꓶꓸ ꓞꓶꓽ ꓞꓲ ꓚꓬ ꓕꓲ ꓧꓶꓸ ꓔ ꓟꓶ ꓮ ꓡꓲ ꓥ ꓠ ꓢꓰꓸ ꓔ ꓪꓴꓸ ꓕꓽ ꓙꓳ ꓥ꓿ ꓞꓶꓽ ꓟ ꓦꓵꓽ ꓔ ꓥ ꓔꓱꓹ ꓥ ꓔꓱꓹ ꓖꓯ-ꓣꓷ-ꓔꓲ ꓙꓳ ꓥ ꓔꓱꓹ ꓢꓲ ꓛꓬ ꓕꓽ ꓙꓳ ꓠꓴ ꓟꓽ ꓥ ꓪꓴꓸ ꓟ ꓠꓳ ꓟ ꓢꓲ ꓠꓳ ꓟ ꓢꓲ ꓠꓯ ꓟ ꓢꓲ ꓥ ꓟ ꓡꓳ ꓢꓲ ꓝꓲ ꓔ ꓖꓶ ꓪꓴꓸ ꓫꓵꓽ ꓙꓳ ꓪꓯꓼ-ꓣꓷ ꓟ ꓟꓽ ꓥ꓿ ꓟꓽ ꓥ꓿ ꓝꓲ ꓤ ꓟ ꓙꓳ ꓪꓯꓼ-ꓣꓷ ꓔ ꓗꓷ꓿ ꓮ ꓟꓯ꓿ ꓢꓲ ꓒ ꓠꓯꓸꓼ ꓗꓪ ꓗꓹ ꓛꓲ꓿ ꓮ ꓟꓯ꓿ ꓗꓹ ꓛꓲ ꓠꓲꓹ ꓕꓲ ꓟ ꓠꓲ ꓧꓪ ꓡꓰ ꓐ ꓡ ꓐꓰ꓿ ꓮ ꓟꓯ꓿ ꓖꓳ ꓡꓱ ꓢꓲ ꓒ ꓠꓯꓸꓼ ꓗꓪ ꓟꓲ ꓟꓲ ꓥꓪ ꓠꓴ ꓔꓯ ꓐꓯ ꓖꓶ ꓠꓲꓹ ꓫꓵˍ ꓟ ꓘꓶꓻ ꓣꓳ ꓚꓲˍ ꓟ ꓦꓬꓼ ꓠꓬꓲ ꓕꓲ ꓕꓲ ꓟ ꓗꓪ the joy ꓗꓹ ꓛꓲ ꓠꓲꓹ ꓕꓲ ꓕꓲ ꓟ ꓟ ꓣꓴ ꓡꓯ ꓜꓲꓽ ꓟꓶ ꓡꓰ ꓢꓲ ꓡꓯ ꓠꓴ ꓠꓯꓸꓼ ꓗꓪ ꓓꓴꓽ ꓙꓽ ꓧꓶꓸ ꓓꓴ ꓮꓽ ꓙꓵ ꓠꓬ ꓠꓬꓲ ꓟꓶ ꓟꓶ ꓡꓰ ꓢꓲ ꓠꓲ ꓗꓹ ꓛꓲ ꓠꓲꓹ ꓕꓲ ꓟ ꓗꓪ ꓠꓴ ꓠꓯꓸꓼ ꓗꓪ ꓠꓴ ꓔꓯ ꓓꓻ ꓡꓰ ꓝꓲ ꓓꓴ ꓒꓬꓱꓼ ꓡ ꓝꓲˍ ꓥꓳ꓿ ꓖꓳ ꓡꓱ ꓗꓹ ꓕꓲ ꓗꓪ ꓕꓲ ꓝꓲꓸ ꓗꓪ ꓒꓲ-ꓡꓲ-ꓑꓲ ꓕꓳ 4 ꓕꓱ 4 ꓝꓲꓸ ꓕꓲ ꓟ ꓠꓯ very popular verse ꓕꓲ ꓟ ꓥꓳ ꓫꓵ꓿ Very popular verse ꓕꓲ ꓟ ꓥꓳ ꓫꓵ꓿ ꓮ ꓘꓶ ꓘꓰ ꓢ ꓡꓳ ꓫꓵ ꓕꓲ ꓟ ꓥ꓾ ꓮ ꓘꓶ ꓟꓲ ꓮ ꓘꓶ popular ꓔꓳ ꓫꓵ ꓕꓲ ꓟ verse ꓕꓲ ꓟ ꓥꓳ ꓫꓵ ꓐꓯ-ꓐꓲ-ꓐꓲ ꓗꓪ꓿ ꓮ ꓡ ꓕꓲ ꓕꓲ ꓘꓶꓽ ꓔꓯ ꓝꓲ ꓓꓴ ꓒꓳ-ꓡꓳ ꓠꓯ ꓟ ꓔꓯ key thoughts ꓕꓲ ꓟ ꓥ ꓢꓲ ꓠꓲ ꓢꓳ ꓕꓳ ꓒꓲ ꓓꓴ ꓕꓲ ꓟ ꓡꓰ ꓥ ꓢꓲ ꓠꓲ ꓢꓲ ꓣꓳ ꓔꓯ ꓐꓯ ꓔꓬ ꓟ ꓮ ꓕꓯ ꓟꓲ ꓗꓹ ꓛꓲ ꓔꓬ ꓗꓹ ꓛꓲ ꓔꓬ ꓐꓯ ꓣꓳ ꓔꓯ ꓮ ꓕꓯ ꓕꓯ ꓢꓯꓼ ꓖꓶ ꓔꓬ ꓟ ꓐꓯ ꓘꓶ ꓥ ꓢꓲ ꓠꓬꓲ ꓠꓬꓲ ꓣꓳ ꓐꓯ ꓶ ꓠꓬ ꓡꓰ ꓥ ꓪꓰ ꓕꓽ ꓠꓯ ꓠꓬꓲ ꓠꓬꓲ ꓠꓴ ꓐꓰ ꓥꓪ ꓗꓳꓸ ꓞꓹ ꓟ ꓦꓬꓼ ꓠꓬꓲ ꓕꓲ ꓕꓲ ꓟ ꓔꓯ ꓮ ꓡꓲ ꓢꓲ ꓠꓲ ꓟꓯꓼ ꓓꓶꓽ ꓡꓯꓽ ꓧꓪ ꓟ ꓣꓳ ꓟꓯꓼ ꓶ ꓖꓪꓽ ꓢꓲ ꓠꓬꓲ ꓦ ꓜꓴ ꓦ ꓟꓯꓼ ꓜꓴ ꓡꓰ ꓐꓰ ꓓꓶꓽ ꓧꓪ ꓠꓹ ꓟ ꓮ ꓡꓲ ꓫꓵꓽ ꓣꓱꓽ ꓬꓰ ꓟꓲ ꓠꓯ ꓟ ꓟꓲ ꓠꓯ ꓗꓪ ꓡ ꓟ happiness ꓐꓯ ꓓꓴ ꓕꓲ ꓟ ꓥ꓿ The joy ꓐꓯ ꓓꓴ ꓕꓲ ꓟ ꓠꓯ ꓪꓴ-ꓢ ꓗꓪ ꓡ ꓟ ꓡꓰ ꓐꓱ ꓫꓵ꓿ ꓕꓲ ꓗꓪ ꓠꓯ ꓗꓹ ꓛꓲ ꓟ ꓐꓯ ꓓꓴ ꓟꓲ ꓠꓯ ꓗꓪ ꓡ ꓟ ꓕꓲ ꓐꓯ emotionally, emotion ꓕꓲ ꓕꓲ ꓟ ꓟ ꓢꓲ ꓘꓽ ꓜ ꓟꓳ ꓕꓲ ꓕꓲ ꓔꓱꓹ ꓗꓪ ꓕꓲ ꓗꓹ ꓛꓲ ꓟ ꓔꓯ ꓞꓳ ꓤ ꓧꓪ ꓔꓬ꓿ ꓮ ꓫꓵ ꓑꓶꓸ ꓓꓴ ꓠꓯꓸꓼ ꓗꓪ ꓙꓳ ꓟ ꓗꓹ ꓛꓲ ꓠꓲꓹ ꓪꓴ-ꓢ ꓗꓪ ꓡ ꓟ ꓔꓯ ꓧꓪ ꓟꓳ ꓐ ꓡ ꓞꓳ ꓤ꓿ ꓖꓳ ꓑꓶꓸ ꓓꓴ ꓠꓬꓲꓸ ꓠꓬꓲ ꓔꓯ ꓧꓪ ꓝꓲ ꓠꓲꓹ ꓫꓵ ꓟ ꓠꓬ ꓕꓯ ꓟ ꓗꓪ emotional feeling ꓕꓲ ꓕꓲ ꓟ ꓟ ꓕꓯ ꓢꓲ ꓠꓯꓸ ꓠꓹ ꓟ ꓚꓪ ꓬꓲ ꓘꓴꓽ ꓚꓴ ꓝꓲ ꓠꓲꓹ ꓫꓵ꓿ ꓖꓳ ꓟ ꓔꓯ ꓝꓲ ꓓꓴ ꓒꓳ-ꓡꓳ ꓐꓯ ꓟ ꓕꓲ ꓟ ꓠꓬ ꓪꓴ-ꓢ ꓗꓪ ꓐꓰ ꓡ ꓟ ꓗꓹ ꓛꓲ ꓠꓲꓹ ꓠꓲꓹ ꓟ ꓬꓰ ꓐꓯ ꓟ ꓐꓯ ꓘꓶ ꓠꓬ ꓗꓹ ꓛꓲ ꓠꓲꓹ ꓕꓲ ꓟ ꓠꓬ ꓡꓰ ꓥ ꓥꓪ ꓐꓱ ꓶ ꓢꓯꓼ ꓪ ꓒꓬꓱꓼ ꓡ ꓪ ꓐꓱ ꓫꓵ ꓥ꓿ ꓖꓳ ꓡꓱ ꓠꓬꓲ ꓬꓲ ꓗꓹ ꓛꓲ ꓠꓲꓹ ꓕꓲ ꓕꓲ ꓟ ꓟ ꓗꓪ ꓐꓰ ꓣꓳ ꓢꓯꓼ ꓪ ꓒꓬꓱꓼ ꓡ ꓝꓲ ꓐꓱ ꓫꓵ꓿ ꓖꓳ ꓡꓱ ꓕꓲ ꓗꓪ ꓝꓲ ꓓꓴ ꓒꓳ-ꓡꓳ ꓐꓯ ꓔꓬ ꓟ ꓠꓬ ꓕꓲ ꓟ ꓠꓬ ꓗꓹ ꓛꓲ ꓠꓲꓹ ꓠꓬ ꓡꓰ ꓫꓵꓽ ꓡꓰ ꓐꓯ ꓮ ꓝꓮꓲ ꓣꓳ ꓧꓪ ꓓꓴ ꓬꓲ ꓡꓯ꓿ ꓒꓲ-ꓡꓲ-ꓑꓲ ꓕꓳ 3 ꓕꓱ 7 ꓝꓲ 8 ꓝꓲ ꓗꓪ ꓖꓳ ꓡꓱ ꓥ ꓟꓲ ꓧꓶꓸ ꓕꓯ ꓥꓪ ꓐꓱ ꓶ ꓙꓲ ꓖꓴ ꓙꓳˍ ꓡꓳ ꓐꓰ ꓓꓵꓽ ꓙꓽ ꓔ ꓟ ꓓꓵꓽ ꓙꓽ ꓔ ꓟ ꓔꓯ ꓠꓬ ꓮ ꓟꓶ ꓠꓽ ꓥꓪ ꓡꓰ ꓙꓲ-ꓢꓴ ꓐꓱ ꓶ ꓒꓲꓼ ꓬꓰ ꓓꓴ ꓚꓬꓹ ꓗꓷꓳ꓿ ꓚꓵ ꓚꓵ ꓙꓲ-ꓢꓴ ꓬꓰ-ꓢꓴ ꓥꓪ ꓢꓲ ꓒꓽ ꓔꓯ ꓢꓷꓸˍ ꓟ ꓠꓬ ꓮꓸ ꓓꓲꓽ ꓒꓴˍ ꓟ ꓥ ꓠꓬꓲ ꓥꓪ ꓠꓬ ꓮꓽ ꓙꓵ ꓡꓱꓸꓼ ꓒꓲꓼ ꓬꓰ ꓓꓴ ꓚꓬꓹ ꓗꓷꓳ꓿ ꓕꓲ ꓗꓪ ꓡꓰ ꓐꓯˍ ꓬꓲꓼ ꓤ ꓤ ꓐꓴˍ ꓡꓰ ꓝꓲ ꓓꓴ ꓒꓳ-ꓡꓳ ꓐꓯ ꓠꓲꓹ ꓫꓵˍ ꓓꓴ ꓟ ꓠꓬ ꓧꓶꓸ ꓕꓯ ꓠꓯ ꓬꓲ ꓠꓯ ꓮꓽ ꓙꓵ ꓬꓲ ꓠꓯ ꓗꓪ ꓙꓵꓻ ꓙꓳ ꓞꓹ ꓟ ꓢꓷꓸ ꓠꓲꓹ ꓙꓳ ꓞꓳ ꓫꓵꓽ ꓗꓪ ꓟꓲ ꓪꓴꓽˍ ꓟ ꓫꓵꓽ ꓥ꓿ ꓬꓲ ꓠꓬ ꓮ ꓡꓲ ꓥ ꓕꓲ ꓫꓵꓽ ꓙꓵꓽ ꓗ ꓔꓯ ꓟꓲ ꓬꓲ ꓛꓳ ꓐꓲ ꓡꓰ ꓮ ꓡꓲ ꓫꓵꓽ ꓕꓲ ꓒꓳꓹ ꓗꓪ ꓟꓲ ꓠꓯ ꓐꓲ ꓜꓲꓼ ꓡꓰꓳ ꓐꓱ ꓫꓵꓽ ꓕꓲ ꓣꓳ ꓥ꓿ ꓟꓸ ꓟꓲ ꓥ ꓟꓲ ꓬꓲ ꓢꓳ ꓔ ꓮꓽ ꓟꓬꓹ ꓬꓲ ꓪꓽ ꓙꓵꓽ ꓗ ꓔꓯ ꓟꓳ ꓬꓲ ꓢꓳ ꓡꓳꓹ ꓡꓰ ꓫꓵꓽ ꓕꓲ ꓣꓳ ꓥ꓿ ꓖꓳ ꓡꓱ ꓥ ꓟꓲ ꓕꓱ ꓮ ꓡꓲ ꓐꓯ ꓕꓱ ꓠꓬꓲꓸ ꓠꓬꓲ ꓬꓲ ꓮꓸ ꓓꓲꓽ ꓒꓴꓽˍ ꓟ ꓠꓬ ꓟꓲ ꓠꓯ ꓐꓰ ꓗꓪꓽ ꓫꓵꓽˍ ꓟ ꓟꓲ ꓠꓯ ꓐꓰ ꓥꓳ ꓞꓹ ꓟ ꓕꓱ ꓡꓱ ꓫꓵꓽ ꓮꓽ ꓙꓵ ꓔꓯ ꓬꓲ ꓐꓽ ꓢꓲ ꓗꓪ ꓢꓲ ꓕꓽ ꓩꓴ ꓕꓯ ꓥꓪ ꓐꓱ ꓶ ꓠꓬ ꓬꓲ ꓫꓵꓼ ꓟꓽ ꓥ ꓬꓲ ꓠꓯꓸꓼ ꓗꓪ ꓜꓯꓼ ꓠꓬꓲ ꓗꓪ ꓓꓵꓽ ꓙꓽ ꓓꓴ ꓬꓲ ꓒꓴꓽ ꓒꓴꓽˍ ꓟ ꓬꓲ ꓫꓵꓼ ꓮꓽ ꓗꓸ ꓒꓴꓽˍ ꓟ ꓕꓲ ꓫꓵꓼ ꓟꓳꓻ ꓡꓰꓳ ꓐꓯˍ ꓕꓱ ꓗꓪ ꓕꓱ ꓖꓳ ꓡꓱ ꓬꓰ-ꓢꓴ ꓙꓲ-ꓢꓴ ꓔꓯ ꓢꓷꓸ ꓪ ꓟ ꓑꓶꓸ ꓓꓴ ꓠꓲ ꓟꓲ ꓠꓯ ꓕꓱ ꓟ ꓗꓪ ꓣꓳ ꓙꓲ ꓣꓳ ꓓꓴ ꓫꓸ ꓓꓴ ꓓꓵꓽ ꓙꓽ ꓧꓶ ꓓꓴ ꓮꓽ ꓙꓵ ꓔꓯ ꓣꓳ ꓟꓬ ꓢꓶꓽ ꓟ ꓕꓽ ꓡꓳꓸ ꓐꓯ ꓠꓲꓹ ꓫꓵ꓿ ꓠꓴ ꓠꓯꓸꓼ ꓗꓪ ꓘꓶꓻ ꓡꓶꓽ ꓓꓴ ꓠꓯꓸꓼ ꓗꓪ ꓫꓸ ꓙꓵ ꓠꓲꓹ ꓟ ꓫꓸ ꓓꓴ ꓓꓵꓽ ꓙꓽ ꓧꓶ ꓓꓴ ꓮꓽ ꓙꓵ ꓔꓯ ꓕꓽ ꓓꓵꓽ ꓙꓽ꓿ ꓮ ꓟꓯ꓿ ꓳ' ꓟ ꓔꓯ ꓕꓱ ꓡꓰ ꓣꓲ-ꓟꓴ ꓬꓲ ꓩꓴ ꓢꓲ ꓠꓲ ꓪꓽ ꓙꓳ ꓠꓲ ꓗꓳ ꓐꓳ ꓬꓲ ꓔꓯ ꓗꓳ ꓒꓯꓹ ꓩꓴ ꓢꓲ ꓠꓲ ꓮ ꓗꓪ ꓓꓵꓽ ꓡ ꓔ ꓩꓳ-ꓗꓷ ꓟ ꓬꓰ-ꓢꓴ ꓙꓲ-ꓢꓴ ꓠꓯꓸꓼ ꓗꓪ ꓬꓲꓼ ꓡ ꓝꓲ꓿ ꓮ ꓟꓯ꓿ ꓮ ꓕꓽ ꓠꓴ ꓩꓳ-ꓗꓷ ꓕꓲ ꓟ ꓣꓳ ꓠꓯꓸꓼ ꓗꓪ ꓕꓱ ꓕꓲ ꓟ ꓟ ꓟꓲ ꓠꓯ ꓟ ꓔꓯ ꓙꓳ ꓡꓳꓸ ꓠꓬ ꓢꓲ ꓠꓲ ꓪꓴꓸ ꓟ ꓔꓯ ꓕꓲ ꓜꓻ ꓪꓴ ꓠꓬ ꓥꓳ ꓐꓯ ꓠꓬ ꓠꓴ ꓠꓯꓸꓼ ꓗꓪ ꓠꓬ ꓗꓹ ꓛꓲ ꓠꓲꓹ ꓠꓯ ꓕꓲ ꓠꓬꓲ ꓕꓲ ꓠꓬꓲ ꓟꓶ ꓡꓰꓳ꓿ ꓖꓳ ꓡꓱ ꓥ ꓟꓲ ꓪꓴꓸ ꓟ ꓔꓯ ꓫꓵꓽ ꓒꓯꓹ ꓤ ꓟ ꓥ ꓫꓵꓽ ꓕꓲ ꓟ ꓔꓯ ꓕꓱ ꓡꓱ ꓑꓬꓱ ꓫꓵꓽ ꓩꓴ ꓤ ꓕꓱ ꓡꓱ ꓗꓷ ꓕꓽ ꓠꓯ ꓕꓲ ꓟ ꓔꓯ ꓕꓱ ꓡꓱ ꓗꓷ ꓕꓽ ꓠꓯ ꓕꓲ ꓕꓲ ꓛꓱꓽ ꓗꓪ ꓕꓱ ꓡꓱ ꓮꓽ ꓢꓳ ꓑ ꓡꓰ ꓥ꓿ ꓬꓰ-ꓢꓴ ꓦꓰꓼ ꓔꓬ ꓟ ꓕꓲ ꓒꓳꓹ ꓗꓪ ꓬꓲ ꓔꓯ ꓩꓳ-ꓗꓷ ꓟ ꓕꓲ ꓕꓲ ꓟ ꓟ ꓗꓪ ꓗꓷ ꓪꓴꓽ ꓔ ꓠꓬ ꓟꓲ ꓠꓯ ꓟ ꓔꓯ ꓣꓳ ꓪ ꓐꓰ ꓓꓵꓽ ꓙꓽ ꓚꓱꓹ ꓮꓽ ꓙꓵ ꓠꓬ ꓠꓴ ꓙꓬꓹ ꓙꓽ ꓫꓸ ꓟꓽ ꓛꓳ꓿ ꓠꓴ ꓠꓯꓸꓼ ꓗꓪ ꓓꓵꓽ ꓙꓽ ꓟꓬꓽ ꓟ ꓮꓽ ꓙꓵ ꓥ ꓟꓲ ꓬꓰ-ꓢꓴ ꓕꓯꓽ ꓢꓲ ꓗꓪ ꓠꓴ ꓠꓬ ꓠꓴ ꓓꓵꓽ ꓙꓽ ꓚꓱꓹ ꓮꓽ ꓙꓵ ꓠꓴ ꓙꓵꓻ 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 ꓠꓲꓹ ꓮꓽ ꓙꓵ ꓬꓲ ꓕꓯꓽ ꓢꓲ ꓗꓪ ꓕꓱ ꓡꓰ ꓛꓬꓻ ꓩꓴ ꓟ ꓑꓶꓸ ꓓꓴ ꓠꓲ ꓖꓳ ꓗꓪ ꓟ ꓮꓽ ꓙꓵ ꓠꓽ ꓠꓬꓲ ꓟꓴ ꓮ ꓡꓲ ꓠꓬꓲ ꓟꓴ ꓐꓯ ꓮ ꓡꓲ ꓢꓴ ꓒꓲꓼ ꓬꓰ ꓐꓱ ꓫꓵ ꓦꓯ ꓟꓯ꓿ ꓖꓳ ꓠꓬꓲ ꓝꓲ ꓓꓴ ꓒꓳ-ꓡꓳ ꓐꓯ ꓠꓲꓹ ꓫꓵ ꓕꓱ ꓡꓱ ꓐꓱ ꓫꓵ ꓮꓽ ꓘꓶꓸ ꓒꓴꓽ ꓟ ꓬꓲ ꓟꓳꓻ ꓡꓰꓳ꓿ ꓮꓽ ꓘꓶꓸ ꓒꓴꓽ ꓟ ꓠꓬ ꓬꓲ ꓠꓬ ꓮꓽ ꓙꓵ ꓔꓯ ꓬꓲ ꓠꓬ ꓡꓰ ꓐꓯ ꓕꓲ ꓗꓪ ꓮꓽ ꓞꓳ ꓐꓯ ꓟ ꓠꓬ ꓬꓲ ꓠꓬꓲ ꓕꓱ ꓐꓯ ꓕꓱ ꓥꓪ ꓠꓬ ꓮꓽ ꓙꓵ ꓡꓱꓸꓼ ꓒꓲꓼ ꓬꓰ ꓓꓴ ꓚꓬꓹ ꓗꓷꓳ ꓐꓯ ꓕꓱ ꓮꓽ ꓙꓵ ꓬꓲ ꓠꓯꓸꓼ ꓗꓪ ꓟꓲ ꓠꓯ ꓕꓲ ꓒꓳꓹ ꓗꓪ ꓐꓰ ꓣꓱꓽ ꓙꓳˍ ꓟ ꓟꓲ ꓠꓯ ꓕꓲ ꓒꓳꓹ ꓗꓪ ꓟ ꓫꓵꓽ ꓪꓴ ꓟꓲ ꓠꓯ ꓗꓪ ꓐꓰ ꓒꓬꓱꓼ ꓡ ꓟ ꓮꓽ ꓙꓵ ꓚꓲ ꓛꓬ ꓧꓪꓽ ꓗꓴ ꓓꓵꓽ ꓗꓪ ꓓꓴꓽ ꓙꓽˍ ꓟ ꓮꓽ ꓙꓵ ꓔꓯ ꓠꓬꓲ ꓠꓯ ꓕꓲ ꓫꓵꓽ ꓡꓰ ꓑꓶꓸ ꓛꓲꓽ ꓡꓰ ꓓꓴꓽ ꓙꓽ ꓗꓷꓳ꓿ ꓖꓳ ꓠꓬꓲ ꓠꓬꓲꓸ ꓠꓬꓲ ꓕꓲ ꓟ ꓑꓶꓸ ꓓꓴ ꓠꓬꓲ ꓣꓳ ꓠꓯꓸꓼ ꓗꓪ ꓓꓰꓽ ꓒꓴˍ ꓟ ꓠꓬ ꓡꓰ ꓥ꓿ ꓢꓲ ꓒꓽ ꓬꓰ-ꓢꓴ ꓦꓬꓼ ꓠꓬꓲ ꓕꓲ ꓟ ꓡꓲ ꓫꓵꓽ ꓫꓸ ꓓꓴ ꓙꓳ ꓥ ꓟꓲ ꓡꓲ ꓫꓵꓽ ꓗꓷ ꓡ ꓥ ꓟꓲ ꓪꓴ-ꓢꓺꓳ ꓐꓯ ꓢꓲ ꓠꓲ ꓘꓴ ꓐ ꓡ ꓢꓴ꓾ ꓪꓴ-ꓢꓺꓳ ꓐꓰ ꓐꓯ ꓢꓲ ꓙꓲ ꓐ ꓡ ꓢꓴ꓾ ꓪꓴ-ꓢꓺꓳ ꓐꓯ ꓢꓲ ꓬꓲ ꓔꓯ ꓪꓴ ꓞꓹ ꓐ ꓡ ꓢꓴ꓾ ꓪꓴ-ꓢꓺꓳ ꓐꓯ ꓢꓲ ꓬꓲ ꓔꓯ ꓧꓪ ꓐ ꓡ ꓢꓴ꓾ ꓪꓴ-ꓢꓺꓳ ꓐꓯ ꓢꓲ ꓬꓲ ꓔꓯ ꓬꓲ ꓔꓯ ꓥꓳ ꓡꓳꓸ ꓗꓴˍ ꓟ ꓠꓲꓹ ꓟ ꓕꓱ ꓡꓱ ꓫꓵꓽ ꓬꓲ ꓠꓯꓸꓼ ꓗꓪ ꓛꓬꓹ ꓐ ꓡ ꓢꓴ ꓕꓱ ꓕꓲ ꓣꓳ ꓔꓯ ꓐꓯ ꓫꓵ꓿ ꓖꓳ ꓡꓱ ꓠꓬꓲ ꓝꓲ ꓓꓴ ꓒꓳ-ꓡꓳ ꓐꓯ ꓠꓲꓹ ꓟ ꓕꓱ ꓟ ꓥꓳ ꓕꓱ ꓮꓽ ꓙꓵ ꓠꓽ ꓬꓲ ꓠꓯꓸꓼ ꓗꓪ ꓬꓲ ꓢꓯꓼ ꓕꓵꓼˍ ꓟ ꓳ ꓧꓶˍ ꓟ ꓓꓵꓽ ꓙꓽ ꓚꓱꓹ ꓙꓵꓽ ꓠꓽ ꓟꓶꓽ ꓡꓰꓳ ꓒꓲꓼ ꓡꓰꓳ ꓐꓰ ꓬꓲ ꓙꓵꓻ ꓗꓷꓳ꓿ ꓖꓳ ꓡꓱ ꓥ ꓟꓲ ꓖꓳ ꓟ ꓡꓰ ꓟꓽ ꓖꓴ ꓢꓲ ꓬꓲ ꓖꓳ ꓟ ꓮꓽ ꓙꓵ ꓟ ꓮꓽ ꓙ ꓕꓳ ꓠꓹ ꓟ ꓐꓱ ꓶ ꓠꓬ ꓮ ꓡꓲ ꓟ ꓮꓽ ꓙ ꓕꓳ ꓢꓲ-ꓒ-ꓔꓲ-ꓚꓴ-ꓫꓲ ꓟ ꓡꓰ ꓟ ꓬꓰ ꓢꓲ ꓒꓽ ꓬꓰ-ꓢꓴ ꓡꓰ ꓬꓰ꓿ ꓮ ꓡ ꓢꓲ ꓒꓽ ꓬꓰ-ꓢꓴ ꓠꓬ ꓢꓴ ꓬꓲ ꓠꓲ ꓓꓵꓽ ꓙ ꓔ ꓟ ꓮꓽ ꓙꓵ ꓗꓪ ꓠꓯ ꓢꓲ ꓒꓽ ꓬꓰ-ꓢꓴ ꓦꓰꓼ ꓡꓳ꓿ ꓖꓳ ꓡꓱ ꓠꓴ ꓥꓪ ꓐꓱ ꓶ ꓠꓬ ꓡꓰ ꓥ ꓩꓴ ꓗꓷ ꓟ ꓟꓶ ꓗꓷꓳ꓿ ꓮ ꓟꓯ꓿ ꓕꓱ ꓡꓱ ꓐꓯ ꓠꓲꓹ ꓫꓵ ꓫꓵ ꓥ ꓟꓲ ꓠꓬꓲ ꓗꓪ ꓞꓲ ꓓꓴ ꓒꓳ-ꓡꓳ ꓐꓯ ꓖꓳ ꓡꓱ ꓟꓸ ꓟꓲ ꓓꓰ ꓟ ꓔꓯ ꓣꓳ ꓡꓳꓸ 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 ꓠꓬꓲ ꓔꓯ ꓠꓬ ꓖꓳ ꓟ ꓔꓯ ꓐꓯ ꓬꓯꓼ ꓐꓷ꓿ ꓠꓴ ꓔꓲ ꓔꓲ ꓑꓹ ꓗꓪ ꓠꓴ ꓐꓯ ꓠꓲ ꓔꓲ ꓑꓹ ꓗꓪ ꓪꓯꓹ-ꓣꓷ-ꓢ ꓟ ꓡꓳ ꓙꓳ ꓮꓸ ꓫꓵ ꓡꓳ ꓫꓴ ꓦ ꓑꓮꓲ ꓓꓳ ꓟ ꓦ ꓑꓮꓲ ꓓꓳ ꓡ ꓠꓴ ꓐꓶ ꓙꓳ ꓡ ꓥ꓿ ꓖꓪ ꓕ ꓖꓰ ꓠꓬꓲ ꓕ ꓖꓰ ꓙꓳ ꓟ ꓥ꓿ ꓦ ꓑꓮꓲ ꓮ ꓟꓶ ꓧꓶꓽ ꓟꓵ ꓠꓬꓲ ꓠꓽ ꓠꓲꓽ ꓚꓳ ꓡꓰ ꓗꓷ ꓡꓳ ꓡꓳ ꓒꓱ ꓟ ꓖꓪ ꓧꓶꓽ ꓟꓵ ꓥ ꓕꓲ ꓧꓶꓸ ꓠ ꓠꓬꓲ ꓔ ꓡꓳ ꓒꓱ ꓪ ꓖꓰ ꓟꓽ ꓑꓶꓸ ꓖꓳ ꓕꓯ ꓣꓳ ꓡꓰ ꓖꓰ ꓟꓽ ꓑꓶꓸ ꓖꓳ ꓣꓳ ꓠꓲꓽ ꓡꓰ ꓚꓳ ꓡ ꓓꓴ ꓣꓳ ꓪ ꓡꓰ ꓐꓯ ꓫꓵ꓿ ꓮꓸ ꓫꓵ ꓑꓶꓸ ꓓꓴ ꓪꓴ-ꓢ ꓔꓯ ꓟꓽ ꓢꓷꓸ ꓢꓴ ꓗꓴꓷꓼ ꓥ ꓟ ꓑꓶꓸ ꓓꓴ ꓠꓲ ꓕꓱ ꓡꓱ ꓫꓵꓽ ꓫꓵꓽ ꓪꓴꓻ ꓓꓳ ꓔ ꓬꓲ ꓪꓽ ꓠꓽ ꓬꓲ ꓟꓶ ꓚꓱꓹ ꓖꓳ꓿ ꓮ ꓡꓲ ꓟ ꓡꓰ ꓠꓲ ꓪꓽ ꓑꓶ ꓜꓽ ꓓꓴ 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 ꓪꓴꓻ ꓠꓹ ꓟ ꓡꓰ ꓟꓽ ꓫꓸ ꓡ ꓓꓴ ꓬꓳ꓿ ꓮ ꓟꓶ ꓮꓽ ꓘꓶꓸ ꓓꓴ ꓪꓽ ꓘꓴ ꓠ ꓗꓷ ꓡꓳ꓿ ꓖꓳ ꓡꓱ ꓥ ꓟꓲ ꓗꓴꓷꓼ ꓕꓲ ꓕꓲ ꓗꓴꓷꓼ ꓐꓰ ꓪꓴ-ꓢ ꓡꓰ ꓬꓲ ꓔꓯ ꓫꓵꓽ ꓥ ꓢꓷꓸ ꓡꓰ ꓓꓴ ꓟꓳꓸ ꓖꓶ ꓫꓵꓽ ꓥ ꓙꓵꓽ꓿ ꓪꓴ-ꓢ ꓔꓯ ꓔꓳꓹˍ ꓟ ꓠꓬ ꓐꓯ ꓖꓴ ꓕꓲ ꓜꓶ ꓕꓲ ꓜꓶ ꓕꓲ ꓜꓶ ꓪꓴ-ꓢ ꓟꓽ ꓠꓬꓲ ꓠꓲꓽ ꓟꓽ ꓠꓬꓲ ꓢꓲ ꓟꓽ ꓠꓬꓲ ꓡ ꓥ ꓟꓲ ꓪꓴ-ꓢ ꓗꓪ ꓐꓰ ꓠꓬꓲꓸ ꓠꓬꓲ ꓗꓴꓷꓼ ꓕꓲ ꓟ ꓔꓯ ꓫꓴꓹ ꓠꓹ ꓟ ꓗꓴꓷꓼ ꓕꓲ ꓟ ꓔꓯ ꓠꓲꓹ ꓠꓵ ꓟ ꓑꓶꓸ ꓓꓴ ꓣꓳ ꓟꓲ ꓟꓲ ꓧꓶꓽ ꓗꓴꓷꓼ ꓕꓲ ꓟ ꓔꓯ ꓬꓲ ꓚꓰꓼ ꓠꓹ ꓟ ꓐꓱ ꓶ ꓙꓽ ꓖꓶ ꓔꓬ ꓥꓳ ꓐꓰ ꓣꓳ ꓕꓱ ꓡꓱ ꓙꓽ ꓡꓳ꓿ ꓖꓳ ꓡꓱ ꓣꓳ ꓧꓶꓽ ꓗꓴꓷꓼ ꓐꓱ ꓶ ꓠꓬ ꓣꓳ ꓪꓽ ꓘꓴ ꓙ ꓠ ꓔ꓿ ꓮ ꓟꓯ꓿ ꓣꓳ ꓠꓵꓻ ꓠꓲꓹ ꓗꓪ ꓐꓰ ꓕꓲ ꓕꓲ ꓗꓴꓷꓼ ꓐꓱ ꓶ ꓪꓽ ꓘꓴ ꓙ ꓡꓯ꓿ ꓮ ꓟꓶ ꓒꓲꓼ ꓡ ꓟ ꓫꓵꓽ ꓪꓴꓻ ꓮꓽ ꓙꓵ ꓥ ꓟꓲ ꓠꓽ ꓡꓰ ꓠꓹ ꓟ ꓕꓲ ꓗꓴꓷꓼ ꓕꓲ ꓗꓴꓷꓼ ꓗꓪ ꓙꓰ ꓔꓬ ꓕꓲ ꓟ ꓠꓬ ꓫꓵꓽ ꓥ ꓢ-ꓓꓯ ꓡꓰ ꓬꓲ ꓘꓶꓻ ꓘꓶꓻ ꓡ ꓢꓲ ꓢ-ꓓꓯ ꓓꓳꓼ ꓥ ꓡꓳ ꓐꓰ ꓥꓪ ꓙꓽ ꓡꓳ꓿ ꓠꓬꓲꓸ ꓠꓬꓲ ꓢ-ꓓꓯ ꓗꓪ ꓐꓰ ꓡꓻ ꓟ ꓬꓲ ꓓꓳꓼ ꓕꓲ ꓫꓵꓽ ꓥ꓿ ꓖꓳ ꓡꓱ ꓥ ꓟꓲ ꓣꓳ ꓔꓯ ꓢꓷꓸ ꓡꓰ ꓠꓹ ꓟ ꓣꓳ ꓔꓯ ꓙꓵꓻ ꓓꓰꓼ ꓡꓰ ꓠꓹ ꓟ ꓪꓴ-ꓢ ꓡꓰ ꓟꓲ ꓬꓰ ꓔꓬ ꓡꓳ꓿ ꓖꓳ ꓡꓱ ꓠꓬꓲ ꓠꓬꓲꓸ ꓠꓬꓲ ꓬꓲꓼ ꓤ ꓤ ꓐꓴ ꓡꓰ ꓝꓮꓲ ꓕꓲ ꓘꓶꓽ ꓵ ꓢꓲ ꓡꓯ꓿ ꓒꓲ-ꓡꓲ-ꓑꓲ ꓕꓳ ꓡꓱ ꓕꓱ ꓕꓲ ꓝꓲꓸ ꓗꓪ ꓝꓲ ꓓꓴ ꓒꓳ-ꓡꓳ ꓮ ꓡꓲ ꓐꓯˍ ꓬꓲꓼ ꓤ ꓠꓬꓲ ꓤ ꓐꓴ ꓔꓯ ꓮ ꓡꓲ ꓐꓯˍ ꓐꓯ ꓠꓬ ꓖꓳ ꓡꓱ ꓠꓬꓲ ꓥꓪ ꓠꓲꓹ ꓠꓵ ꓢꓲ ꓢꓲꓽ ꓙꓬ ꓔꓬ ꓟ ꓬꓲꓼ ꓤ ꓠꓬꓲ ꓤ ꓐꓴꓳ꓾ ꓥꓪ ꓗꓹ ꓛꓲ ꓓꓴˍ ꓐꓰ ꓟꓲ ꓓꓳꓽ ꓪꓴꓸ ꓛꓳ ꓥ ꓟ ꓥꓪ ꓠꓲꓹ ꓠꓵ ꓢꓴ ꓐꓴ ꓠꓴ ꓪꓽ ꓠꓬ ꓢꓲ ꓒ ꓠꓯꓸꓼ ꓗꓪ ꓕꓱ ꓡꓱ ꓦꓰꓼ ꓕꓶꓻ ꓞꓹ꓿ ꓮ ꓟꓯ꓿ ꓔꓯ ꓟ ꓓꓰꓽ ꓗꓹ ꓛꓲ ꓥ꓿ ꓒꓳꓹ ꓕꓲ ꓕꓲ ꓣꓳ ꓠꓯ ꓝꓲ ꓓꓴ ꓒꓳ-ꓡꓳ ꓠꓬ ꓡꓰ ꓐꓯˍ ꓐꓯ ꓠꓯ ꓬꓲꓼ ꓤ ꓠꓬꓲ ꓤ ꓐꓴ ꓔꓯ ꓠꓴ ꓪꓽ ꓠꓬ ꓥꓪ ꓗꓹ ꓛꓲ ꓓꓴ ꓥ꓿ ꓮ ꓟꓯ꓿ ꓠꓴ ꓪꓽ ꓠꓬ ꓥꓪ ꓮꓸ ꓫꓵ ꓥ ꓘꓪ ꓟ ꓮꓸ ꓫꓵ ꓐꓯˍ ꓙꓲ ꓪꓴꓸ ꓛꓳ ꓥ꓿ Praise the Lord. ꓕꓱ ꓠꓬꓲ ꓠꓬꓲ ꓬꓲꓼ ꓤ ꓠꓬꓲ ꓤ ꓐꓴ ꓡꓰ ꓠꓴ ꓠꓯꓸꓼ ꓗꓪ ꓔꓱꓹ ꓜꓴˍ ꓟ ꓠꓲꓹ ꓟ ꓧꓹ ꓟ ꓠꓲꓹ ꓟ ꓒꓴ ꓞꓹ ꓟ ꓠꓲꓹ ꓟ ꓗꓪ ꓐꓰ ꓣꓳ ꓕꓱ ꓛꓳ ꓙ ꓡꓯꓽ ꓧꓪ ꓡꓳ꓿ ꓮꓽ ꓢꓳ ꓐꓯ ꓗꓷ ꓟ ꓡꓰ ꓐꓰ ꓙꓳˍ ꓟꓲ ꓛꓬ ꓣꓳ ꓗꓪ ꓪꓽ ꓘꓴ ꓓꓳ ꓗꓸ ꓠꓯꓸ ꓡꓰ ꓙꓳ ꓗꓪ ꓡꓻ ꓟ ꓬꓰ ꓕꓱ ꓡꓱ ꓕꓱ ꓡꓱ ꓕꓱ ꓡꓱ ꓕꓱ ꓡꓱ ꓟꓶꓽ ꓘꓶꓽ ꓗꓪ ꓚꓵ ꓫꓸ ꓪ ꓕꓱ ꓗꓪ ꓙꓲ ꓡꓱ ꓙꓲ ꓡꓱ ꓕꓱ ꓗꓪ ꓟ ꓥ꓿ ꓮꓸ ꓫꓵ ꓒꓬꓱꓼ ꓡ ꓕꓱ ꓛꓳ ꓕꓱ ꓢꓯꓼ ꓪ ꓒꓬꓱꓼ ꓡ ꓑꓶꓸ ꓓꓴ ꓕꓱ ꓛꓳ ꓕꓱ ꓠꓬ ꓮ ꓡꓲ ꓐꓯ ꓡ ꓗꓹ ꓛꓲ ꓓꓴ ꓒꓬꓱꓼ ꓡꓳ꓿ ꓮ ꓟꓯ꓿ ꓠꓴ ꓐꓰ ꓥꓪ ꓠꓬ ꓗꓹ ꓛꓲ ꓓꓴ ꓒꓬꓱꓼ ꓡꓳ꓿ ꓝꓲ ꓓꓴ ꓒꓳ-ꓡꓳ ꓐꓯ ꓓꓴ ꓟ ꓕꓱ ꓛꓳ ꓕꓱ ꓠꓴ ꓠꓬ ꓥ ꓗꓹ ꓛꓲ ꓓꓴ ꓥ ꓠꓬ ꓠꓴ ꓗꓹ ꓛꓲ ꓓꓴ꓿ ꓮ ꓟꓯ꓿ ꓗꓯ ꓑ ꓕꓲ ꓠꓬꓲ ꓢꓴ ꓕꓲ ꓘꓶꓽ ꓐꓯ ꓠꓴ ꓠꓬ ꓥ ꓗꓹ ꓛꓲ ꓓꓴ ꓥ ꓠꓴ ꓗꓹ ꓛꓲ ꓓꓴ ꓐꓯ ꓧꓳ ꓠꓬ ꓥꓳ ꓡꓰ ꓗꓹ ꓛꓲ ꓟ ꓗꓹ ꓛꓲ ꓝꓮꓲ ꓕꓲ ꓘꓶꓽ ꓐꓯ ꓢꓲ ꓠꓴ ꓠꓬ ꓥꓪ ꓙꓵꓽ ꓪꓴꓸ ꓛꓳ ꓥꓪ ꓠꓬ ꓠꓴ ꓙꓵꓽ ꓪꓴꓸ ꓛꓳ ꓐꓯ ꓠꓬ ꓮ ꓕꓯ ꓝꓲ ꓓꓴ ꓒꓳ-ꓡꓳ ꓠꓽ ꓖꓪ ꓶꓹ ꓶˍ ꓟ ꓠꓬꓲ ꓠꓬꓲ ꓥ꓿ ꓣꓳ ꓠꓬ ꓙꓵꓽ ꓪꓴꓸ ꓛꓳ ꓫꓬꓹ ꓖꓶ ꓙꓵꓽ ꓪꓴꓸ ꓛꓳ ꓐꓯ ꓖꓶ ꓮ ꓟꓶ ꓠꓴ ꓐꓰ ꓥꓪ ꓪꓴ-ꓢ ꓬꓲ ꓟꓲꓽ ꓙꓬ ꓗꓪ ꓙꓵꓽ ꓪꓴꓸ ꓛꓳ ꓥ ꓣꓳ ꓮ ꓟꓯ꓿ ꓠꓴ ꓐꓰ ꓥꓪ ꓠꓬꓲ ꓗꓹ ꓛꓲ ꓕꓱ ꓪꓴꓸ ꓟ ꓠꓬꓲ ꓗꓹ ꓛꓲ ꓠꓲꓹ ꓔꓳ ꓟ ꓐꓱ ꓣꓳ ꓗꓹ ꓛꓲ ꓔꓬ ꓗꓹ ꓛꓲ ꓟ ꓐꓯ ꓬꓲ ꓣꓳ ꓖꓪ ꓕꓲ ꓔꓴ ꓘꓳ ꓔꓯ ꓣꓳ ꓟꓶ ꓠꓹ ꓟ ꓐꓯ ꓬꓰ꓿ ꓮ ꓟꓶ ꓠꓴ ꓐꓰ ꓥꓪ ꓬꓲꓼ ꓤ ꓠꓬꓲ ꓤ ꓐꓴ ꓕꓲ ꓕꓲ ꓪꓽ in Christ Jesus ꓠꓯꓸꓼ ꓘꓳ ꓪ ꓣꓳ ꓢꓯꓸ ꓔꓬ ꓟ ꓕꓲ ꓟ relationship ꓕꓲ ꓟ love ꓕꓲ ꓟ ꓠꓯꓸꓼ ꓗꓪ ꓣꓳ bound ꓗꓷ ꓬꓰ ꓕꓲ ꓟ ꓠꓯꓸꓼ ꓗꓪ ꓣꓳ ꓙꓵꓽ ꓪꓴꓸ ꓛꓳ ꓟ ꓣꓳ ꓪꓴꓸ ꓠꓬ ꓬꓰ ꓟꓯ꓿ ꓮ ꓕꓽ ꓠꓴ ꓠꓴ ꓝꓲ ꓬꓰ ꓙꓳ ꓗꓪ ꓠꓴ ꓐꓰ ꓥꓪ ꓙꓵꓽ ꓪꓴꓸ ꓛꓳ ꓙꓵꓽ ꓪꓴꓸ ꓛꓳ ꓧꓪ ꓠꓹ ꓟ ꓐꓰ ꓠꓴ ꓐꓰ ꓥꓪ ꓧꓪ ꓧꓳ ꓠꓹ ꓔ ꓖꓪ ꓶ ꓙ ꓧꓪ ꓟ ꓛꓲ ꓬꓲꓼ ꓤ ꓠꓬꓲ ꓤ ꓐꓰ ꓠꓲꓹ ꓠꓵ ꓡꓯꓽ ꓘꓳˍ ꓟ ꓫꓱꓸ ꓤ ꓡꓯꓽ ꓘꓳˍ ꓟ ꓗꓳꓺ ꓡꓯꓽ ꓘꓳˍ ꓟ ꓕꓲ ꓟ ꓙꓵꓽ ꓙꓵꓽ ꓪꓴꓸ ꓛꓳ ꓒꓬꓱꓼ ꓡ ꓐꓱ ꓫꓵ ꓟꓽ ꓥ꓿ ꓮ ꓗꓪ ꓧꓪ ꓬꓲꓼ ꓙꓳ ꓟꓴ ꓙꓬ ꓙꓬ ꓧꓪ ꓟꓽ ꓓꓵ ꓡꓯ ꓟꓽ ꓥ꓿ ꓖꓪ ꓟꓴ ꓙꓬ ꓙꓬ ꓫꓵ ꓫꓵ ꓗꓪ ꓗꓪ ꓐꓯ ꓠꓬꓲ ꓠꓬꓲ ꓘꓶꓻ ꓟꓲ ꓮ ꓖ ꓢ ꓓꓰꓽ ꓘꓶꓻ ꓓ ꓪꓴ ꓫꓵ ꓗꓪ ꓐꓯ ꓣꓳ ꓡꓰ ꓢꓴ ꓪꓴ-ꓢ ꓮꓽ ꓓꓲ ꓘꓶꓽ ꓓ ꓪ ꓗꓪ ꓟꓽ ꓧꓪ ꓟ ꓗꓪ ꓪꓴ-ꓢ ꓕꓲ ꓟꓲ ꓟꓽ ꓓꓳ꓿ ꓮ ꓡꓲ ꓗꓷ ꓥꓪ ꓠꓹ ꓢꓴ ꓥꓪ ꓠꓬꓲ ꓥꓪ ꓠꓹ ꓔ ꓮ ꓟꓯ꓿ ꓟꓴꓽ ꓗꓪ ꓡꓯꓼ ꓫꓴ ꓧꓪ ꓤ ꓗꓪ ꓧꓪ ꓠꓹ ꓔ꓿ ꓞꓳ ꓤ ꓠꓬꓲ ꓧꓪ ꓠꓯ ꓮ ꓟꓯ꓿ ꓞꓳ ꓤ ꓟꓽ ꓧꓪ ꓔꓳ ꓪ ꓠꓬꓲ ꓓꓶꓽ ꓪ ꓠꓬꓲ ꓗꓪ ꓙꓲ꓿ ꓮ ꓐꓳ ꓞꓳ ꓤ ꓪ ꓡꓯꓼ ꓫꓴ ꓧꓪ ꓠꓹ ꓔ ꓟꓶ ꓗꓴ ꓧꓹ ꓪ ꓠꓬꓲ ꓑꓬ ꓪ ꓠꓬꓲ ꓓꓶꓽ ꓪ ꓠꓬꓲ ꓠꓴ ꓥ ꓕꓱ ꓐꓳ ꓚꓳ ꓣꓴ ꓞꓰꓼ ꓪ ꓠꓬꓲ ꓕꓲ ꓣꓳ ꓚꓴ ꓕꓲ ꓪꓴꓽ ꓡ ꓟ ꓔꓯ ꓗꓹ ꓛꓲ ꓙꓳ ꓫꓵꓽ ꓟꓽ ꓙꓳ꓿ ꓕꓲ ꓣꓳ ꓛꓳ ꓕꓲ ꓣꓳ ꓪꓴꓽ ꓡ ꓟ ꓔꓯ ꓡꓯꓼ ꓒꓯꓹ ꓓꓶꓽ ꓙꓳ ꓫꓵꓽ ꓟꓽ ꓙꓳ꓿ ꓟꓽ ꓥ ꓠꓲꓹ ꓟ ꓠꓯꓸꓼ ꓗꓪ ꓟꓬ ꓔꓳꓹˍ ꓟ ꓟꓬ ꓢꓶꓽ ꓠꓹ ꓟ ꓕꓱ ꓡꓱ ꓫꓵꓽ ꓟꓲ ꓠꓯ ꓗꓪ ꓒꓴꓽ ꓓꓳˍ ꓟꓲ ꓟꓲ꓿ ꓖꓳ ꓟ ꓑꓶꓸ ꓓꓴ ꓪꓴ-ꓢ ꓕꓲ ꓞꓲꓼ ꓕꓲ ꓑ ꓟ ꓙꓵꓽ ꓪꓴꓸ ꓛꓳꓽˍ ꓐꓰ ꓗꓹ ꓛꓲ ꓠꓲꓹ ꓪ ꓟꓽ ꓓ꓿ ꓖꓳ ꓡꓱ ꓕꓲ ꓗꓪ ꓐꓯ ꓠꓲꓹ ꓫꓵˍ ꓟ ꓝꓲ ꓓꓴ ꓒꓳ-ꓡꓳ ꓠꓬ ꓠꓲꓹ ꓠꓵˍ ꓟ ꓬꓲꓼ ꓤ ꓠꓬꓲ ꓤ ꓐꓴ꓿ ꓮ ꓟꓯ꓿ ꓠꓲꓹ ꓠꓵˍ ꓟ ꓬꓲꓼ ꓤ ꓠꓬꓲ ꓤ ꓐꓴ꓾ ꓢꓲꓽ ꓙꓬ ꓔꓬ ꓟ ꓬꓲꓼ ꓤ ꓠꓬꓲ ꓤ ꓐꓴ ꓐꓯˍ ꓕꓯ ꓮꓽ ꓗꓶꓸ ꓗꓹ ꓛꓲ ꓥ ꓬꓲ ꓐꓯ ꓘꓶ ꓟ ꓓꓻ ꓔ꓿ ꓬꓲ ꓠꓹ ꓓꓰ ꓟꓴꓽ ꓗꓪ ꓟ ꓐꓯ ꓘꓶ ꓕꓱ ꓫꓵꓽ ꓢꓲꓽ ꓙꓬ ꓔꓬ ꓟ ꓠꓲꓹ ꓥꓳ ꓔꓬ ꓟ ꓟꓳꓽ ꓠꓲꓹ ꓫꓵ ꓔꓬ ꓟ ꓕꓱ ꓡꓱ ꓫꓵꓽ ꓠꓹ ꓕꓯ ꓟꓶ ꓕꓯ ꓕꓱ ꓡꓱ ꓫꓸ ꓪ ꓘꓶ ꓕꓱ ꓡꓱ ꓕꓱ ꓔꓬ ꓥ꓿ ꓠꓬꓲꓸ ꓠꓬꓲ ꓣꓳ ꓐꓴ ꓥ ꓟꓲ ꓬꓲꓼ ꓤ ꓠꓬꓲ ꓤ ꓐꓴˍ ꓡꓰ ꓠꓴ ꓐꓰ ꓥꓪ ꓙꓻ ꓡꓯꓽ ꓘꓳˍ ꓟ ꓐꓰ ꓠꓴ ꓐꓰ ꓥꓪ ꓕꓲ ꓛꓳ ꓕꓲ ꓣꓳ ꓢꓲ ꓒꓽ ꓠꓯꓸꓼ ꓗꓪ ꓠꓲꓹ ꓠꓵ ꓡꓯꓽ ꓘꓳˍ ꓟ ꓠꓯꓸꓼ ꓗꓪ ꓠꓬ ꓠꓴ ꓠꓬ ꓫꓵꓽ ꓟꓶ ꓡꓰ ꓗꓹ ꓛꓲ ꓓꓴ ꓠꓴ ꓟꓶ ꓡꓰ ꓙꓵꓽ ꓪꓴꓸ ꓛꓳꓽ ꓠꓴ ꓟꓶ ꓡꓰ ꓡꓳ ꓐꓯˍ ꓡꓳ꓿ ꓖꓳ ꓡꓱ ꓕꓲ ꓟ ꓣꓳ ꓠꓯꓸꓼ ꓗꓪ ꓗꓷ ꓔ ꓡꓯ꓿ ꓒꓲ-ꓡꓲ-ꓑꓲ ꓕꓳ ꓠꓬꓲ ꓕꓱ ꓠꓬꓲ ꓝꓲꓸ ꓗꓪ ꓖꓰ ꓡꓯ꓿ ꓕꓲ ꓠꓲꓹ ꓕꓲ ꓪꓺꓼ ꓬꓲꓼ ꓢꓲ ꓠꓵ ꓠꓲꓹ ꓕꓲ ꓡꓰ ꓙꓳ ꓢꓲ ꓠꓬꓲ ꓕꓱ ꓕꓲ ꓠꓲꓹ ꓕꓲ ꓦ ꓬꓰˍ ꓟ ꓗꓪ ꓐꓰ ꓥꓪ ꓗꓹ ꓛꓲ ꓠꓲꓹ ꓐꓲ ꓡ ꓝꓲ꓿ ꓮ ꓟꓯ꓿ ꓕꓲ ꓠꓲꓹ ꓕꓲ ꓪꓺꓼ ꓬꓰˍ ꓟ ꓗꓪ ꓐꓰ ꓙꓳ꓿ ꓠꓴ ꓪꓽ ꓕꓲ ꓠꓲꓹ ꓕꓲ ꓪꓺꓼ ꓙꓳ ꓞꓹ ꓟ ꓗꓪ ꓐꓰ ꓕꓲ ꓠꓲꓹ ꓕꓲ ꓪꓺꓼ ꓙꓻ ꓡꓯꓽ ꓘꓳˍ ꓟ ꓗꓪ ꓐꓰ ꓝꓲ ꓓꓴ ꓒꓳ-ꓡꓳ ꓥꓪ ꓐꓱ ꓶ ꓗꓹ ꓛꓲ ꓠꓲꓹ ꓐꓲ ꓡ ꓝꓲ꓿ ꓮ ꓟꓯ꓿ ꓐꓯ ꓠꓲꓹ ꓫꓵˍ ꓓꓴ ꓟ ꓫꓵꓽ ꓑꓶꓸ ꓓꓴ ꓐꓯ ꓠꓲꓹ ꓫꓵˍ ꓣꓳ ꓠꓯꓸꓼ ꓗꓪ ꓕꓲ ꓠꓲꓹ ꓕꓲ ꓪꓺꓼ ꓗꓹ ꓟ ꓐꓰ ꓕꓲ ꓠꓲꓹ ꓕꓲ ꓪꓺꓼ ꓙꓻ ꓡꓯꓽ ꓘꓳˍ ꓟ ꓐꓰ ꓕꓲ ꓠꓲꓹ ꓕꓲ ꓪꓺꓼ ꓢꓯꓸ ꓔꓬ ꓟ ꓗꓪ ꓐꓰ ꓗꓹ ꓛꓲ ꓠꓲꓹ ꓒꓬꓱꓼ ꓡ ꓥ ꓐꓱ ꓫꓵ꓿ ꓕꓲ ꓠꓲꓹ ꓕꓲ ꓪꓺꓼ ꓟ ꓗꓪ ꓐꓰ ꓡꓰ ꓣꓳ ꓗꓹ ꓛꓲ ꓠꓲꓹ ꓬꓲ ꓟꓶˍ ꓥ꓿ ꓠꓲꓸ ꓐꓯꓼ ꓗꓪ ꓐꓰ ꓟꓶ ꓓꓴ ꓟꓽ ꓙꓳˍ ꓙꓳ꓿ ꓟꓲ ꓠꓯ ꓗꓪ ꓐꓰ ꓗꓹ ꓛꓲ ꓠꓲꓹ ꓬꓲ ꓟꓶˍ ꓟꓽ ꓐꓯ꓿ ꓒꓴ ꓓꓽ ꓫꓵ ꓤ ꓐꓳ ꓡꓳ ꓡꓰ ꓟ ꓗꓪ ꓐꓰ ꓟꓶˍ ꓟꓽ ꓐꓯ꓿ ꓢꓷꓸ ꓠꓲꓹ ꓓꓻ ꓡꓳ ꓟ ꓗꓪ ꓐꓰ ꓗꓹ ꓛꓲ ꓠꓲꓹ ꓟꓶˍ ꓟꓽ ꓐꓯ꓿ ꓠꓴ ꓪꓽ ꓠꓯꓸꓼ ꓗꓪ ꓧꓳꓹ ꓡꓯꓽ ꓘꓳˍ ꓟ ꓐꓰ ꓠꓴ ꓪꓽ ꓠꓯꓸꓼ ꓗꓪ ꓕꓲ ꓠꓲꓹ ꓕꓲ ꓪꓺꓼ ꓙꓻ ꓡꓯꓽ ꓘꓳ꓾ ꓕꓲ ꓛꓳ ꓕꓲ ꓪꓺꓼ ꓠꓲꓹ ꓒꓴ ꓡꓯꓽ ꓘꓳ꓾ ꓕꓲ ꓛꓳ ꓕꓲ ꓪꓺꓼ ꓖꓽ ꓖꓶ ꓡꓯꓽ ꓘꓳ꓾ ꓫꓱꓸ ꓤ ꓡꓯꓽ ꓘꓳ꓾ ꓪꓽ ꓘꓴ ꓙ ꓡꓯꓽ ꓘꓳ꓾ ꓠꓲꓹ ꓗꓴ ꓟꓬ ꓗꓴ ꓖꓶ ꓡꓯꓽ ꓘꓳ꓾ ꓕꓱ ꓛꓳ ꓕꓱ ꓛꓵꓽ ꓔꓴ ꓡꓯꓽ ꓘꓳ꓾ ꓖꓳ ꓙ ꓡꓯꓽ ꓘꓳ꓾ ꓕꓯ ꓡꓱ ꓫꓵꓽ ꓙꓳˍ ꓟ ꓗꓪ ꓐꓰ ꓬꓲ ꓠꓯꓸꓼ ꓗꓪ ꓗꓹ ꓛꓲ ꓠꓲꓹ ꓐꓲ ꓡꓰ ꓝꓲˍ ꓥ꓿ ꓮ ꓟꓯ꓿ ꓖꓳ ꓡꓱ ꓠꓬꓲ ꓕꓱ ꓡꓱ ꓫꓵꓽ ꓗꓪ ꓢꓲ ꓣꓳ ꓗꓹ ꓛꓲ ꓠꓲꓹ ꓒꓬꓱꓼ ꓡ ꓐꓱ ꓫꓵꓽ꓿ ꓠꓬꓲꓸ ꓠꓬꓲ ꓣꓳ ꓠꓯꓸꓼ ꓗꓪ ꓗꓹ ꓛꓲ ꓠꓲꓹ ꓟꓶꓽ ꓡꓰˍ ꓟ ꓮ ꓡꓲ ꓗꓪ ꓟꓶꓽ ꓡꓰˍ꓿ ꓣꓳ ꓠꓲꓹ ꓟ ꓠꓯꓸꓼ ꓗꓪ ꓟꓽ ꓜꓳꓽ ꓟꓽ ꓔꓱꓹ ꓟ ꓓꓵꓽ ꓙꓽ ꓛꓲ ꓡ ꓟ ꓐꓰ ꓣꓳ ꓬꓲ ꓟꓲꓽ ꓗꓪ ꓐꓰ ꓢꓲ ꓒꓽ ꓐꓹ ꓐ ꓪꓴ-ꓢ ꓠꓲꓹ ꓡꓶꓽˍ ꓐꓰ ꓙꓳ ꓡꓰˍ ꓟ꓾ ꓢꓲ ꓒꓽ ꓬꓰ-ꓢꓴ ꓐꓹ ꓐ ꓪꓴ-ꓢ ꓬꓲ ꓠꓲꓹ ꓡꓶꓽˍ ꓐꓰ ꓣꓳ ꓕꓳ ꓛꓱ ꓕꓳ ꓥꓳꓽ ꓡꓰˍ ꓟ ꓕꓱ ꓡꓱ ꓫꓵꓽ ꓒꓯꓹ ꓤ ꓠꓲꓹ ꓠꓯꓸꓼ ꓗꓪ ꓗꓹ ꓛꓲ ꓓꓴ ꓟꓽ ꓙꓳ꓿ ꓟꓽ ꓥ ꓡ꓿ ꓣꓳ ꓠꓯꓸꓼ ꓗꓪ ꓬꓰ ꓥꓳꓽ ꓡꓰˍ ꓟ꓾ ꓣꓳ ꓠꓯꓸꓼ ꓗꓪ ꓟꓽ ꓓꓵꓽ ꓙꓽ ꓚꓱꓹ ꓟꓳꓽ ꓡꓰˍ ꓟ ꓕꓱ ꓡꓱ ꓫꓵꓽ ꓠꓲꓹ ꓟ ꓠꓯꓸꓼ ꓗꓪ ꓬꓲ ꓫꓵꓸ ꓟ ꓪꓴꓸ ꓟ ꓔꓶ ꓓꓴꓽ ꓡ ꓗꓪ ꓐꓰ ꓠꓬ ꓠꓴ ꓠꓯꓸꓼ ꓗꓪ ꓠꓬ ꓮ ꓡꓲ ꓥ ꓛꓴꓽ ꓑꓳ ꓡꓰ ꓐꓰ ꓒꓬꓱꓼ ꓡ꓿ ꓖꓳ ꓡꓱ ꓠꓬꓲ ꓢꓶꓽ ꓟꓽ ꓓꓱꓼ ꓡ ꓟ ꓗꓪ ꓐꓰ ꓣꓳ ꓔꓯ ꓠꓯ ꓪꓸ ꓕꓲ ꓡꓰ ꓢꓲ ꓠꓲ ꓣꓳ ꓠꓬ ꓠꓯ ꓮ ꓗꓷ ꓬꓰ ꓡꓯꓼ ꓐꓲ ꓡꓯꓼ ꓙꓵꓽ ꓠꓬ ꓕꓲ ꓕꓳ ꓕꓲ ꓡꓰ ꓛꓴꓽ ꓑꓳ ꓟ ꓧꓶꓹ ꓞꓳ ꓪ ꓡꓰ ꓗꓷ ꓡꓰ ꓠꓬ ꓣꓳ ꓠꓬ ꓢꓯꓼ ꓦ ꓟꓽ ꓓ ꓟ ꓗꓷ ꓡꓰ ꓟ ꓡꓰ ꓐꓰ ꓗꓹ ꓛꓲ ꓠꓲꓹ ꓠꓬ ꓟꓽ ꓙꓳ ꓡꓰꓳ꓿ ꓖꓳ ꓡꓱ ꓠꓬ ꓫꓵꓽ ꓗꓪ ꓟꓲ ꓙꓲˍ ꓟ ꓟꓲꓽ ꓬꓰˍ ꓟ ꓗꓪ ꓐꓰ ꓣꓳ ꓠꓬ ꓕꓲ ꓣꓳ ꓛꓳꓽ ꓕꓲ ꓣꓳ ꓕꓱ ꓡꓱ ꓬꓲꓻ ꓙ ꓡꓯꓽ ꓘꓳ ꓧꓳꓹ ꓡꓯꓽ ꓘꓳ ꓠꓲꓹ ꓠꓵ ꓡꓯꓽ ꓘꓳ ꓟ ꓗꓪ ꓐꓰ ꓠꓬ ꓗꓹ ꓛꓲ ꓠꓲꓹ ꓐꓲ ꓡꓰˍ ꓡꓳ ꓐꓰ ꓝꓲ ꓓꓴ ꓒꓳ-ꓡꓳ ꓠꓬ ꓕꓱ ꓕꓲ ꓘꓶꓽ ꓗꓪ ꓐꓯˍ ꓡꓳ꓿ ꓖꓳ ꓡꓱ ꓥ ꓟꓲ ꓮ ꓡꓲ ꓫꓵꓽ ꓗꓪ ꓔꓱꓹ ꓚꓵˍ ꓟ ꓠꓯꓸꓼ ꓗꓪ ꓒꓬꓱꓼ ꓡ ꓝꓲ꓿ ꓮ ꓟꓯ꓿ ꓢꓲꓽ ꓫꓬ ꓟ ꓠꓯꓸꓼ ꓗꓪ ꓒꓬꓱꓼ ꓡ ꓝꓲ꓿ ꓪꓴ-ꓢ ꓬꓲ ꓠꓲꓹ ꓡꓶꓽ ꓠꓯꓸꓼ ꓗꓪ ꓒꓬꓱꓼ ꓡ ꓝꓲ꓿ ꓪꓴ-ꓢ ꓬꓲ ꓐꓯ ꓘꓶꓽ ꓠꓯꓸꓼ ꓗꓪ ꓒꓬꓱꓼ ꓡ ꓝꓲ ꓐꓱ ꓫꓵꓽ ꓥ꓿ ꓟꓲ ꓠꓯ ꓕꓲ ꓒꓳꓹ ꓐꓱ ꓫꓵꓽ ꓟ ꓥ꓿ ꓖꓳ ꓡꓱ ꓕꓲ ꓕꓲ ꓘꓳ ꓪ ꓣꓳ ꓡꓳꓸ ꓠꓬꓲ ꓡꓯ꓿ ꓝꓲ ꓓꓴ ꓒꓳ-ꓡꓳ ꓐꓯ ꓔꓬ ꓟ ꓠꓬꓲꓸ ꓠꓬꓲ ꓣꓳ ꓗꓳ ꓞꓳ ꓗꓪ ꓮ ꓡꓲ ꓗꓷ ꓬꓰ ꓐꓯ ꓕꓲ ꓖ ꓖ ꓠꓬ ꓪꓽ ꓘꓴ ꓓꓳ ꓕꓯ ꓠꓬ ꓐꓹ ꓐꓯ ꓐꓯ ꓡ ꓬꓰ ꓖꓳ꓿ ꓥꓪ ꓕꓲ ꓗꓪ ꓕꓽ ꓤ ꓠꓲꓹ ꓚ ꓡ ꓟꓽ ꓡ ꓬꓰ ꓢꓲ ꓥ ꓚꓵ ꓛꓬ ꓢꓯꓼ ꓕꓴ ꓠꓬ ꓖꓪ ꓢꓴ ꓗꓴꓷꓼ ꓪ ꓖꓲ ꓕꓽ ꓥ ꓠꓲꓹ ꓟꓽ ꓗꓷ ꓫꓸ ꓓꓴ ꓙꓳ꓿ ꓕꓲ ꓗ ꓗ ꓠꓯ ꓩꓯ-ꓡꓳ-ꓫꓲ ꓐꓯ ꓠꓴ ꓟ ꓟ ꓕꓱ ꓡꓱ ꓙꓻ ꓡꓯꓽ ꓘꓳ ꓟ ꓪꓽ ꓘꓴ ꓓꓳ ꓕꓽ ꓫꓸ ꓪ ꓕꓱ ꓡꓯꓽ ꓘꓳ ꓮ ꓡꓲ ꓙꓻ ꓡꓯꓽ ꓘꓳ ꓮ ꓡꓲ ꓡꓱ ꓫꓵꓽ ꓙꓳ꓿ ꓕꓲ ꓗ ꓗ ꓡꓰ ꓟꓽ ꓙꓳ꓿ ꓪꓽ ꓘꓴ ꓓꓳ ꓕꓽ ꓟꓲ ꓔꓯ ꓟꓲ ꓓꓻ ꓓꓻ ꓡꓯꓽ ꓖꓳ꓿ ꓮ ꓟ ꓡꓰ ꓐꓹ ꓐꓯ ꓐꓯ ꓡꓯꓽ ꓖꓳ ꓐꓹ ꓐꓯ ꓐꓹ ꓐꓯ ꓘꓵꓽ ꓫꓵꓽ ꓐꓯ ꓥꓪ ꓠꓯ ꓘꓵꓽ ꓬꓰ ꓟ ꓐꓹ ꓐꓯ ꓘꓵꓽ ꓬꓰ ꓟ ꓘꓵꓽ ꓫꓵꓽ ꓟ ꓥ ꓐꓹ ꓐꓯ ꓐꓯ ꓓꓻ ꓓꓻ ꓣꓳ ꓔꓬ ꓕꓲ ꓣꓳ ꓚꓴ ꓕꓲ ꓣꓳ ꓚ ꓞꓹ ꓡꓯꓽ ꓘꓳ ꓓꓴ ꓟꓽ ꓙꓳ꓾ ꓕꓲ ꓣꓳ ꓚꓴ ꓕꓲ ꓣꓳ ꓢꓷꓸ ꓡꓯꓽ ꓘꓳ ꓓꓴ ꓟꓽ ꓙꓳ꓾ ꓣꓳ ꓠꓯꓸꓼ ꓗꓪ ꓠꓯꓸꓼ ꓗꓪ ꓡꓰ ꓫꓵꓽ ꓚꓰꓹ ꓞꓹ ꓟ ꓔꓯ ꓟꓯꓻ ꓙ ꓡꓯꓽ ꓘꓳ ꓓꓴ ꓟꓽ ꓙꓳ꓿ ꓳ ꓮ ꓡꓲ ꓥ ꓧꓪꓸ ꓧꓪ ꓥ ꓐꓯ ꓓꓴ ꓟꓽ ꓙꓳ꓿ ꓟꓽ ꓧꓪꓸ ꓓ ꓟ ꓐꓯ ꓓꓴ ꓟꓽ ꓙꓳ꓿ ꓟꓽ ꓓꓻ ꓟ ꓐꓯ ꓓꓴ ꓟꓽ ꓙꓳ꓿ ꓓꓻ ꓟ ꓐꓯ ꓓꓴ ꓟꓽ ꓙꓳ꓿ ꓮꓸ ꓫꓵ ꓖꓶ ꓐꓯ ꓓꓴ ꓟ ꓘꓴꓷꓼ ꓟꓽ ꓙꓳ꓿ ꓪꓽ ꓘꓴ ꓬꓰ ꓓꓻ ꓓꓻ ꓠꓬꓲ ꓠꓽ ꓠꓬꓲ ꓗꓪ ꓠꓽ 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 ꓮ ꓑ ꓓꓻ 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 ꓡ ꓬꓳ꓿ ꓳ ꓫꓬꓼ ꓘꓶꓸ ꓙꓳ ꓟꓲ ꓠꓯ ꓗꓪ ꓮꓸ ꓫꓵ ꓑꓶꓸ ꓓꓴ ꓕꓱ ꓡꓱ ꓗꓷ ꓡꓰ ꓟ ꓕꓱ ꓟ ꓠꓬ ꓥꓪ ꓓꓵꓽ ꓙ ꓠꓬ ꓪꓴ-ꓢ ꓔꓯ ꓠꓲꓹ ꓠꓵ ꓐꓯ ꓕꓲ ꓐꓱ ꓟ ꓮ ꓘꓶ ꓠꓲꓹ ꓠꓵ ꓗꓴ ꓓ ꓠꓯ ꓳ ꓡꓰ ꓖꓶ ꓡ ꓞꓳ ꓐꓰ ꓙꓻ ꓡꓯꓽ ꓘꓳ ꓟ ꓕꓱ ꓡꓰ ꓕꓱ ꓛꓳ ꓕꓲ ꓣꓳ ꓠꓲꓹ ꓠꓵ ꓡꓯꓽ ꓘꓳ ꓟ ꓗꓴ ꓡꓯꓽ ꓘꓳ ꓟ ꓗꓪ ꓟꓽ ꓢꓷꓸ ꓢꓲ ꓦ ꓡꓱ ꓢꓴ ꓠꓬ 20, 30 ꓗꓳ ꓦ ꓡꓱ ꓢꓴ ꓕꓲ ꓜꓶ ꓦ ꓡꓱ ꓢꓴ ꓮꓽ ꓟꓬꓹ ꓔꓬ꓿ ꓪꓴ-ꓢ ꓔꓯ ꓦ ꓡꓱ ꓐꓯˍ ꓟ ꓪꓴ-ꓢ ꓔꓯ ꓙꓵꓻ ꓐꓯ ꓫꓵ꓿ ꓮ ꓡꓲ ꓗꓷ ꓠꓴ ꓠꓶꓽ ꓛꓳꓽ ꓔꓲ ꓛꓳꓽ ꓟ ꓟꓸ ꓟꓲ ꓟ ꓢꓲ ꓒꓽ ꓬꓰ-ꓢꓴ ꓟꓸ ꓟꓲ ꓟꓸ ꓗꓷ ꓟ ꓗꓪ ꓐꓯ ꓖꓴ ꓟ ꓓ ꓟ ꓠꓴ ꓚꓲ ꓛꓬ ꓔꓯ ꓠꓲꓹ ꓠꓵ ꓟ ꓡꓰ ꓐꓰ ꓮ ꓡꓲ ꓐꓯ꓾ ꓠꓴ ꓠꓶꓽ ꓛꓳꓽ ꓔꓲ ꓛꓳꓽ ꓔꓯ ꓟꓲ ꓠꓲꓹ ꓠꓵ ꓠ ꓗꓹ ꓡꓳ꓿ ꓗꓹ ꓡꓳ ꓐꓯ ꓥ꓿ ꓪꓴꓸ ꓟ ꓠꓽ ꓕꓲ ꓕꓳ ꓠꓴ ꓔꓯ ꓙꓵꓽ ꓗ ꓕꓲ ꓘꓶꓽ ꓕꓱ ꓫꓵꓽ ꓥ꓿ ꓖꓳ ꓡꓱ ꓠꓬꓲ ꓣꓳ ꓕꓲ ꓛꓳꓽ ꓕꓲ ꓣꓳ ꓪꓴ-ꓢ ꓔꓯ ꓠꓲꓹ ꓠꓵ ꓐꓯ ꓕꓽ ꓠꓽ ꓕꓲ ꓗꓪ ꓠꓲꓹ ꓠꓵ ꓢꓷꓸ ꓙꓻ ꓡꓯꓽ ꓘꓳ ꓐ ꓡ ꓠ ꓔꓳ ꓖꓽ ꓖꓶ ꓡꓯꓽ ꓘꓳ ꓐ ꓡ ꓠ ꓔ꓿ ꓖꓳ ꓡꓱ ꓟꓲ ꓪꓴ-ꓢ ꓔꓯ ꓠꓲꓹ ꓠꓵ ꓗꓪ ꓠꓽ ꓮꓽ ꓘꓶꓸ ꓠꓲꓹ ꓠꓵ ꓗꓴꓸ ꓓ ꓕꓲ ꓐꓱ ꓠꓽ ꓦ ꓐꓬꓱꓽ ꓟꓳꓻ ꓢꓴ ꓖꓶ ꓐꓯ ꓖꓴ ꓟꓽ ꓓ꓿ ꓟꓽ ꓥ ꓦ ꓐꓲ ꓢꓴ ꓖꓶ ꓐꓯ ꓖꓴ ꓟꓽ ꓓ꓿ ꓟꓸ ꓟꓲ ꓚ ꓠꓴ ꓠꓯ ꓞꓲ ꓒ ꓔꓶ ꓔ ꓪ ꓡꓰ ꓣꓳ ꓬꓴ ꓚꓴ ꓗꓪ ꓮꓳ ꓡꓯꓹ ꓗꓪ ꓚ ꓢꓴ ꓠꓽ ꓐꓶ ꓐꓶ ꓔꓲ ꓠꓬꓲ ꓦꓬꓼ ꓠꓯ ꓮ ꓟꓶ ꓠꓯ ꓟꓲ ꓠꓯ ꓗꓪ ꓒꓴ ꓖꓳ ꓐꓯ ꓟꓸ ꓖꓶ ꓠꓲ ꓟꓸ ꓟꓲ ꓚ ꓗꓴꓸ ꓥꓳ ꓟ ꓜꓯ ꓐꓯ ꓗꓴꓸ ꓥꓳ ꓟ ꓜꓯ ꓟꓽ-ꓗꓷ-ꓔꓲ ꓬꓰ ꓪ ꓡꓰ ꓢꓯꓼ ꓟꓽ-ꓗꓷ-ꓔꓲ ꓟꓽ-ꓗꓷ-ꓔꓲ ꓬꓰ ꓕꓽ ꓠꓽ ꓠꓴ ꓠꓽ ꓟꓽ ꓖꓴ ꓟꓽ ꓪꓴꓸ ꓓꓳ ꓟꓽ ꓢ ꓶꓻ ꓡꓯꓼ ꓬꓰ ꓕꓽ ꓗ ꓡꓰ ꓮꓽ ꓘꓶꓸ ꓐꓯ ꓗꓴꓸ ꓢꓲ ꓦ ꓑ ꓠꓴ ꓟꓽ ꓪꓴꓸ ꓠꓲꓹ ꓫꓵ ꓡꓰ ꓪꓴꓻ ꓗꓪ ꓛꓲ ꓳ ꓡꓰ ꓐꓯ ꓗꓴꓸ ꓓꓳ ꓫꓵꓽ ꓟꓸ ꓟꓲ ꓟꓽ ꓜꓳꓽ ꓢꓲ ꓚ ꓢꓴ ꓐꓯ ꓖꓴ ꓟꓽ ꓓ꓿ ꓣꓳ ꓘꓴꓽ ꓗꓪ ꓡꓰ ꓪꓴꓸ ꓟ ꓚꓵ ꓡꓳ꓿ ꓮ ꓐꓶ ꓡꓰ ꓥ ꓟꓲ ꓠꓴ ꓮ ꓠꓬꓲ ꓟꓸ ꓟꓲ ꓚ ꓗꓴꓸ ꓥ ꓟꓲ ꓠꓴ ꓮ ꓠꓬꓲ ꓓ ꓥ ꓟꓲ ꓣꓳ ꓠꓯꓸꓼ ꓗꓪ ꓟ ꓮ ꓡꓲ ꓫꓵꓽ ꓩꓴ ꓩꓴ ꓔꓬ꓿ ꓣꓳ ꓠꓯꓸꓼ ꓗꓪ ꓟ ꓠꓴ ꓠꓲꓹ ꓟ ꓙꓳ ꓢꓴ ꓐꓯ ꓖꓴ ꓟꓽ ꓓ꓿ ꓟꓸ ꓟꓲ ꓠꓽ ꓘꓶꓸ ꓚ ꓗꓴꓸ ꓟꓲ ꓓꓳꓽ ꓠꓽ ꓘꓶꓸ ꓙꓳ꓿ ꓖꓳ ꓡꓱ ꓥ ꓟꓲ ꓠꓯꓸꓼ ꓗꓪ ꓟ ꓠꓴ ꓠꓲꓹ ꓠꓯꓸꓼ ꓗꓪ ꓟ ꓔꓱꓹ ꓚꓵ ꓟ ꓟꓽ ꓙꓳ ꓟ ꓟꓲ ꓠꓯ ꓐꓯ ꓖꓴ ꓟꓽ ꓓ ꓟꓲ ꓟꓲ꓿ ꓣꓳ ꓠꓯꓸꓼ ꓗꓪ ꓔꓱꓹ ꓚꓵ ꓟ ꓐꓲ ꓞꓹ ꓖꓴ ꓐꓲ ꓡꓰ ꓐꓱ ꓫꓵꓽ ꓟꓽ ꓥ꓿ ꓮ ꓕꓽ ꓡ ꓞꓳ ꓠꓬ ꓕꓲ ꓕꓼ ꓗꓹ ꓛꓲ ꓢ ꓠꓯ ꓕꓲ ꓟ ꓠꓽ ꓮ ꓠꓬ ꓕꓲ ꓦ ꓢꓯꓼ ꓪꓽ ꓙꓳ ꓟꓲ ꓮ ꓟꓬ ꓔꓲ ꓓꓻ ꓟꓲ ꓮ ꓙ ꓮ ꓙ ꓠꓬ ꓢꓲ ꓒꓽ ꓬꓰ-ꓢꓴ ꓓꓻ ꓟ ꓔꓯ ꓡꓰ ꓟꓲ ꓡꓰꓳ꓿ ꓢꓲ ꓒꓽ ꓬꓰ-ꓢꓴ ꓪꓴ-ꓢ ꓜꓽ ꓘꓹ ꓟ ꓔꓯ ꓡꓰ ꓟꓲ ꓡꓰꓳ꓿ ꓣꓳ ꓪꓴ-ꓢ ꓐꓹ ꓐ ꓜꓽ ꓔꓲ ꓬꓰ-ꓢꓴ ꓙꓲ-ꓢꓴ ꓬꓲ ꓟꓲ ꓓꓳꓽ ꓠꓬ ꓟꓲ ꓠꓯ ꓕꓯꓽ ꓢꓲ ꓡꓳꓹ ꓡꓰ ꓟ ꓔꓯ ꓡꓰ ꓟꓲ ꓡꓰꓳ꓿ ꓮ ꓟꓶ ꓠꓬ ꓡ ꓞꓳ ꓕꓲ ꓕꓲ ꓣꓳ ꓗꓪ ꓐꓬ ꓡꓰ ꓣꓳ ꓔꓯ ꓡꓳꓹ ꓟꓳꓻ ꓡ ꓢꓲ ꓲ-ꓩꓴ-ꓣꓷ-ꓢ ꓕꓲ ꓕꓲ ꓟ ꓟ ꓙꓳ ꓡ ꓢꓲ ꓠꓲ ꓟꓶ ꓗꓪ ꓠꓬ ꓡꓰ ꓗꓷ ꓬꓰ ꓟꓸ ꓟꓲ ꓚ ꓡ ꓡꓰ ꓟꓸ ꓒ ꓕꓲ ꓟ ꓚ ꓢꓲ ꓜꓳꓽ ꓡ ꓟ ꓟꓸ ꓒ ꓕꓲ ꓟ ꓚ ꓢꓲ ꓟꓸ ꓒ ꓕꓲ ꓪꓽ ꓗꓸ ꓠꓯꓸ ꓖꓼ ꓡꓰ ꓢꓴ ꓐꓯ ꓖꓴ ꓟꓽ ꓓ꓿ ꓮ ꓟꓶ ꓠꓬ ꓗꓪ ꓙꓬ ꓡꓯꓼ ꓑꓶꓸ ꓮ ꓡꓯ ꓓꓽ ꓖꓴ ꓑꓶꓸ ꓟꓯꓸ ꓟꓶ ꓧꓳꓽ ꓞꓰꓹ ꓠꓲ ꓮ ꓠꓯ ꓐꓯ ꓢꓴ ꓐꓯ ꓖꓴ ꓟꓽ ꓓ꓿ ꓠꓬꓲ ꓠꓬꓲ ꓖꓳ ꓟ ꓑꓶꓸ ꓓꓴ ꓞꓲ ꓓꓴ ꓒꓳ-ꓡꓳ ꓠꓬ ꓡꓰ ꓐꓯ ꓐꓯ ꓤ ꓙꓳ ꓢꓴ ꓐꓯ ꓖꓴ ꓟꓽ ꓓ꓿ ꓖꓳ ꓡꓱ ꓟꓲ ꓔꓱꓹ ꓚꓵ ꓟ ꓟꓽ ꓙꓳ ꓟ ꓐꓯ ꓖꓴ ꓟꓽ ꓓ꓿ ꓔꓱꓹ ꓚꓵ ꓟ ꓐꓯ ꓘꓶ ꓕꓲ ꓕꓱ ꓘꓶ ꓔꓯ ꓠꓲꓹ ꓟ ꓠꓯꓸꓼ ꓗꓪ ꓗꓷ ꓔ ꓠꓹ ꓟ ꓦꓬꓼ ꓠꓬꓲ ꓛꓲ ꓡꓳ꓿ ꓮ ꓟꓯ꓿ ꓪꓴ-ꓢ ꓐꓯ ꓘꓶ ꓕꓱ ꓕꓲ ꓘꓶ ꓠꓬ ꓡꓱ ꓫꓵꓽ ꓥ ꓐꓯ ꓠꓬ ꓣꓳ ꓚ ꓗꓴꓸˍ ꓟ ꓐꓰ ꓣꓳ ꓐ ꓡ ꓟ ꓕꓯꓽ ꓢꓲ ꓣꓳ ꓜꓲ ꓦꓬꓼ ꓠꓬꓲ ꓑꓶꓸ ꓡꓰ ꓠ ꓗꓹ ꓡꓳ꓿ ꓮ ꓟꓯ꓿ ꓠꓴ ꓞꓳ ꓙꓳ ꓙ ꓠꓴ ꓞꓳ ꓫꓱꓽ ꓠꓴ ꓞꓳ ꓙꓳ ꓚꓱꓹ ꓠꓴ ꓫꓸ ꓕꓱˍ ꓟ ꓐꓯ ꓘꓶ ꓠꓴ ꓦꓬꓼ ꓠꓬꓲ ꓗꓳꓸ ꓔꓬ ꓟ ꓮꓽ ꓙꓵ ꓠꓬ ꓑꓶꓸ ꓡꓰ ꓠ ꓗꓹ ꓡꓳ ꓐꓯˍ ꓡꓳ꓿ ꓮ ꓟꓯ꓿ ꓮ ꓠꓬ ꓕꓱ ꓗꓳꓸ ꓥ ꓟꓲ ꓣꓳ ꓮ ꓠꓬ ꓚ ꓗꓴꓸ ꓥ ꓟꓲ ꓑꓶꓸ ꓡꓰˍ ꓟ ꓟꓽ ꓙꓳ ꓐꓷˍ ꓠꓬ ꓐꓯ ꓘꓶ ꓖꓳ ꓟ ꓠꓬ ꓬꓲ ꓖꓳ ꓒꓬꓱꓼ ꓡꓳ꓿ ꓖꓳ ꓡꓱ ꓠꓬꓲ ꓪꓴ-ꓢ ꓐꓯ ꓘꓶ ꓕꓱ ꓕꓲ ꓘꓶ ꓗꓪ ꓐꓰ ꓣꓳ ꓜꓶꓻ ꓦꓬꓼ ꓠꓬ ꓮꓽ ꓙꓵ ꓔꓯ ꓣꓳ ꓓꓵꓽ ꓙꓽ ꓚꓱꓹ ꓮꓽ ꓙꓵˍ ꓟꓲ ꓑꓶꓸ ꓡꓰ ꓝꓲˍ ꓡꓳ꓿ ꓣꓳ ꓫꓴ ꓙꓳ ꓔꓬ ꓟ ꓜꓶꓻ ꓦꓬꓼ ꓠꓬ ꓟꓲ ꓟꓬ ꓢꓶꓽ ꓟꓲ ꓠꓯ ꓟꓲꓽ ꓙꓲ ꓗꓪ ꓠꓬꓲ ꓮ ꓡꓲ ꓥ ꓡꓳꓸ ꓓꓳ ꓡ ꓗꓪ ꓛꓲ ꓣꓳ ꓔꓯ ꓑꓶꓸ ꓡꓰ ꓝꓲˍ ꓡꓳ꓿ ꓖꓳ ꓡꓱ ꓠꓬꓲ ꓢꓲ ꓓꓴ ꓒꓳ-ꓡꓳ ꓔꓯ ꓕꓱ ꓗꓪ ꓐꓯ ꓔꓬ ꓟ ꓥ ꓡꓳ꓿ ꓬꓲ ꓤ ꓤ ꓐꓴˍ ꓡꓰ ꓖꓳ ꓡꓱ ꓝꓮꓲ ꓕꓲ ꓘꓶꓽ ꓦ ꓟꓶ ꓡꓶꓸ ꓝꓸ ꓑ ꓦ ꓐ ꓗꓷ ꓕꓳ ꓶ 3 ꓕꓱ 17 ꓝꓲꓸ ꓗꓪ 18 ꓝꓲꓸ ꓗꓪ ꓕꓲ ꓠꓬꓲ ꓘꓶꓽ ꓡꓳꓸ ꓠꓬꓲ ꓡꓯ꓿ ꓕꓱ ꓗꓪ ꓮꓸ ꓓꓲ ꓢꓯꓼ ꓪꓽ ꓙꓳˍ ꓥꓪ ꓕꓱ ꓟ ꓔꓯ ꓵ ꓟꓶ ꓕꓯ ꓟꓶ ꓡꓶꓸ ꓝꓸ ꓑ ꓦ ꓐ ꓗꓷ ꓦ ꓐ ꓗꓷ ꓕꓱ ꓕꓲ ꓣꓳ ꓠꓬ ꓬꓲ ꓕꓳ ꓠꓬ ꓮ ꓠꓬ ꓒꓬꓽ ꓟꓽ ꓥ꓿ ꓬꓲ ꓔꓯ ꓐꓳ ꓬꓲ ꓐꓳ ꓔ ꓟ ꓬꓲ ꓕꓳ ꓟ ꓠꓬ ꓮ ꓠꓬ ꓒꓬꓽ ꓟꓽ ꓥ ꓟꓽ ꓠꓬꓲ ꓒꓬꓽ ꓢ ꓒꓬꓽ ꓛꓲ ꓙꓳˍ꓿ ꓖꓳ ꓡꓱ ꓬꓲ ꓟꓸ ꓟꓲ ꓙꓽˍ ꓟ ꓐꓲ ꓞꓹ ꓟ ꓐꓯ ꓘꓶ ꓕꓱ ꓗꓪ ꓛꓳ ꓞꓹ ꓟꓶ ꓡꓶꓸ ꓝꓸ ꓑ ꓦ ꓐ ꓗꓷ ꓕꓱ ꓕꓲ ꓣꓳ ꓔꓯ ꓪꓴ-ꓢ ꓡꓰ ꓣꓱꓽ ꓢꓲ ꓠꓲ ꓬꓴ-ꓓ ꓡ ꓞꓳ ꓕꓱ ꓕꓲ ꓧꓳꓽ ꓠꓬ ꓪꓴ-ꓢ ꓔꓯ ꓪꓴ-ꓢ ꓑ ꓫꓬꓼ ꓐꓴ ꓥ ꓢꓲ ꓐ-ꓐꓲ-ꓡꓶ ꓗꓪ ꓟ ꓞꓳ ꓫꓵꓽ ꓗꓪ ꓐꓰ ꓬꓲ ꓪꓽ ꓔꓯ ꓠꓬꓲꓸ ꓙꓲˍ ꓟ ꓟꓶ ꓫꓵꓽ꓿ ꓐ-ꓐꓲ-ꓡꓶ ꓗꓪ ꓟ ꓞꓳ ꓫꓵꓽ ꓓꓻ ꓑ ꓢꓲ ꓒꓽ ꓐꓰ ꓟꓽ ꓙꓲ ꓢꓴ ꓮꓽ ꓙꓵ ꓕꓱ ꓕꓲ ꓧꓳꓽ ꓠꓬ ꓪꓴ-ꓢ ꓬꓲ ꓑ ꓫꓬꓼ ꓬꓴ-ꓓ ꓡ ꓞꓳ ꓔꓯ ꓮꓽ ꓘꓶꓸ ꓠꓬꓲꓸ ꓙꓲ ꓔꓬ ꓟ ꓦꓬꓼ ꓠꓬꓲ ꓥ ꓡꓳ꓿ ꓖꓳ ꓡꓱ ꓗꓹ ꓕꓽ ꓠꓬ ꓦ ꓐ ꓗꓷ ꓦ ꓐ ꓗꓷ ꓕꓲ ꓣꓳ ꓟꓶ ꓡꓶꓸ ꓝꓸ ꓑ ꓕꓲ ꓣꓳ ꓠꓹ ꓟ ꓬꓯꓼ ꓟ ꓑꓶꓸ ꓓꓴ ꓠꓲ ꓪꓴ-ꓢ ꓔꓯ ꓕꓼ ꓠꓬꓲ ꓪꓴꓻ ꓠꓬꓲ ꓮ ꓡꓲ ꓫꓵꓽ ꓪꓴ-ꓢ ꓥ ꓖꓪ ꓟꓽ ꓖꓰ ꓪꓴꓸ ꓡꓯ ꓪꓴ-ꓢꓳ ꓠꓴ ꓠꓽ ꓮ ꓡꓲ ꓥ ꓮ ꓡꓲ ꓫꓵꓽ ꓥ ꓪꓴ-ꓢꓳ ꓐꓰ ꓬꓲ ꓠꓽ ꓕꓲ ꓑꓹ ꓕꓲ ꓗꓷ ꓪꓴ-ꓢ ꓔꓯ ꓗꓸ ꓧꓪ ꓠꓲ ꓠꓲꓹ ꓟ ꓠꓻ ꓔꓴ ꓡ ꓢꓲ ꓠꓲ ꓬꓲ ꓑ ꓫꓬꓼ ꓟ ꓖꓪ ꓐ-ꓐꓲ-ꓡꓶ ꓞꓳ ꓤ ꓗꓪ ꓐꓰ ꓞꓳ ꓫꓵꓽ ꓗꓪ ꓐꓰ ꓬꓲ ꓔꓯ ꓪꓽ ꓬꓴ-ꓓ ꓡ ꓞꓳ ꓔꓯ ꓠꓬꓲꓸ ꓜꓲ ꓠꓲ ꓬꓰ ꓟ ꓦꓬꓼ ꓠꓬꓲ ꓗꓪ ꓬꓲ ꓠꓬ ꓟꓳꓼ ꓡꓳ ꓥ ꓟꓲ ꓔ ꓟ ꓙ꓾ ꓢ ꓘꓴꓻ ꓥ ꓟꓲ ꓔ ꓟ ꓙ꓾ ꓮ ꓕꓯꓽ ꓕꓯ ꓬꓲ ꓟꓬ ꓢꓶꓽ ꓗꓪ ꓟꓳꓻ ꓔꓬ ꓟ ꓑꓶꓸ ꓓꓴ ꓬꓲ ꓪꓽ ꓔꓯ ꓘꓶꓻ ꓙꓵꓻ ꓠꓲ ꓫꓸ ꓙꓵꓻ ꓠꓲ ꓫꓸ ꓟꓳ ꓫꓸ ꓚꓬ ꓠꓲ ꓬꓰ ꓕꓯ ꓬꓲ ꓠꓬ ꓪꓴ-ꓢ ꓟꓲꓽ ꓙꓳ ꓗꓪ ꓘꓶꓽ ꓠ ꓝꓲ ꓖꓶ ꓢꓲ ꓠꓲ ꓪꓴ-ꓢ ꓠꓴ ꓮꓸ ꓫꓵ ꓑꓶꓸ ꓓꓴ ꓟꓽ ꓪꓴꓻ ꓔꓬ꓾ ꓠꓴ ꓮꓸ ꓠꓶ ꓔꓬ ꓔꓳꓼ ꓠꓬꓲ ꓟꓵ꓾ ꓠꓴ ꓮꓸ ꓠꓶ ꓔꓬ ꓕꓲ ꓫꓵꓽ ꓬꓰ ꓡꓯ ꓟꓵ ꓟꓽ ꓖꓲ ꓫꓵꓻ ꓡꓯ ꓣꓳ ꓬꓴ-ꓓ ꓡ ꓞꓳ ꓠꓴ ꓑ ꓫꓬꓼ ꓟ ꓠꓴ ꓠꓬ ꓔꓯ ꓟꓽ ꓪꓴꓻ ꓠꓬꓲ ꓥ꓾ ꓠꓴ ꓫꓸ ꓪꓰ ꓟꓽ ꓕꓱ ꓮꓸ ꓫꓵ ꓟꓽ ꓬꓰ ꓐꓯ ꓢꓲ ꓠꓲ ꓜꓲꓽ ꓟꓽ ꓓ ꓗꓷ ꓬꓰ ꓟ ꓟꓽ ꓡꓶꓸ ꓝꓸ ꓒ ꓕꓲ ꓣꓳ ꓥ꓿ ꓖꓳ ꓡꓱ ꓥ ꓟꓲ ꓕꓱ ꓗꓪ ꓫꓵꓽ ꓪꓴ ꓕꓲ ꓟ ꓗꓷ ꓡꓰ ꓟ ꓫꓵꓽ ꓪꓴ ꓠꓬ ꓪꓴ-ꓢ ꓔꓯ ꓙꓵꓻ ꓪꓴ-ꓢ ꓬꓲ ꓑ ꓫꓬꓼ ꓠꓯꓸꓼ ꓗꓪ ꓗꓷ ꓡꓰ ꓟ ꓫꓵꓽ ꓪꓴ꓿ ꓟꓽ ꓦ ꓡꓱ ꓢꓴ ꓡꓯ ꓐꓱ ꓣꓱꓽ ꓟꓽ ꓥ꓿ ꓦ ꓡꓱ ꓢꓴ ꓕꓱ ꓕꓲ ꓧꓳꓽ ꓔꓯ ꓪꓴ-ꓢ ꓡꓰ ꓔꓱꓹ ꓠꓲꓹ ꓫꓵˍ ꓟ ꓬꓲ ꓪꓽ ꓠꓲꓹ ꓟ ꓔꓯ ꓜꓻ ꓠꓬꓲ ꓢꓲ ꓠꓲ ꓪꓴ-ꓢ ꓔꓯ ꓪ ꓜꓲ ꓙꓲ ꓓꓰꓼ ꓡ ꓠꓹ ꓟ ꓐꓯ꓿ ꓪꓴ-ꓢ ꓬꓲ ꓑ ꓫꓬꓼ ꓬꓴ-ꓓ ꓡ ꓞꓳ ꓔꓯ ꓢꓷꓸ ꓡꓰ ꓔꓴ ꓗꓪ ꓐꓰ ꓠꓲꓸ ꓐꓯꓼ ꓞꓳ ꓫꓵꓽ ꓔꓯ ꓣꓱꓽ ꓢꓲ ꓠꓲ ꓘꓶꓻ ꓙꓲ ꓝꓲ ꓫꓵꓽ ꓥ꓿ ꓖꓳ ꓡꓱ ꓥ ꓟꓲ ꓕꓱ ꓡꓱ ꓫꓵꓽ ꓪꓴ-ꓢ ꓗꓪ ꓐꓰ ꓬꓲ ꓣꓱꓽ ꓠꓬꓲ ꓣꓳ ꓜꓲ ꓦꓬꓼ ꓠꓬꓲ ꓗꓪˍ ꓟꓲ ꓮꓽ ꓐ ꓟ ꓣꓱꓽ ꓢꓴ ꓬꓲꓼ ꓤ ꓤ ꓐꓴˍ ꓡꓰ ꓫꓸ ꓙꓵ ꓓꓴ ꓥ ꓟꓲ ꓒꓬꓱꓼ ꓡ ꓗꓴ ꓗꓹ ꓛꓲ ꓟꓽ ꓐ ꓡ ꓟ ꓦꓬꓼ ꓠꓬꓲ ꓟꓽ ꓗꓷ ꓡ ꓗꓴ ꓔ꓿ ꓗꓳꓸ ꓐꓴ ꓒꓳꓹ ꓥ ꓟꓲ ꓟꓽ ꓓ꓾ ꓔ ꓐꓴ ꓒꓳꓹ ꓥ ꓟꓲ ꓟꓽ ꓓ꓾ ꓣꓳ ꓠꓯꓸꓼ ꓗꓪ ꓗꓹ ꓛꓲ ꓟꓽ ꓐ ꓡ ꓟ꓾ ꓣꓳ ꓠꓯꓸꓼ ꓗꓪ ꓗꓹ ꓛꓲ ꓠꓲꓹ ꓟꓲ ꓖꓴ ꓡꓰ ꓟ ꓡꓰ ꓐꓰ ꓫꓱꓸ ꓟ ꓣꓳ ꓙꓲ-ꓢꓴ ꓢꓲ ꓤ ꓐꓴ ꓦꓬꓼ ꓠꓬꓲ ꓕꓱ ꓡꓱ ꓫꓵꓽ ꓠꓯꓸꓼ ꓗꓪ ꓣꓳ ꓟꓽ ꓥ ꓢꓯꓸ ꓔꓬ ꓗꓷ ꓟ ꓢꓯꓸ ꓔꓬ ꓟ ꓕꓱ ꓡꓱ ꓫꓵꓽ ꓟꓲ ꓔꓳꓹ ꓜꓳꓽˍ ꓡꓳ꓿ ꓟꓶ ꓡꓶ ꓝꓸ ꓑ ꓦ ꓐ ꓗꓷ ꓫꓱꓸ ꓫꓱꓸ ꓐꓰ ꓠꓲꓹ ꓟ ꓗꓪ ꓙꓵꓽ ꓟꓽ ꓓ ꓫꓵꓽ ꓗꓷ ꓡ ꓗꓴ꓿ ꓮꓸ ꓫꓵ ꓑꓶꓸ ꓓꓴ ꓪꓴ-ꓢ ꓬꓲ ꓚꓳ ꓬꓲꓹ ꓠꓬ ꓮꓽ ꓘꓶꓸ ꓠꓯꓸ ꓟ ꓑꓶꓸ ꓓꓴ ꓠꓲ ꓬꓲ ꓠꓲ ꓙꓵꓽˍ ꓟ ꓚꓱꓹ ꓒꓬꓱꓼ ꓡ ꓠꓹ ꓟ ꓐꓱ ꓶ ꓟꓳꓸ ꓙ ꓔꓳ ꓫꓵꓽ ꓖꓶ ꓙꓳˍ ꓟ ꓑꓶꓸ ꓓꓴ ꓣꓳ ꓠꓯꓸꓼ ꓗꓪ ꓫꓸ ꓙꓵ ꓓꓴ ꓘꓶꓻ ꓙꓵ ꓓꓴ ꓥ ꓟꓬꓹ ꓫꓵ ꓒꓬꓱꓼ ꓡ ꓗꓴꓸ ꓫꓵꓽ ꓥ ꓟꓲ ꓙꓳ ꓗꓪ꓿ ꓖꓳ ꓡꓱ ꓥ ꓟꓲ ꓔꓱ ꓗꓪ ꓦ ꓐ ꓗꓷ ꓡꓰ ꓟꓶ ꓡꓶ ꓝꓸ ꓑ ꓦ ꓐ ꓗꓷ ꓮ ꓡꓲ ꓐꓯˍ ꓐꓯ ꓠꓬ ꓘꓶꓽ ꓢꓶꓽ ꓜꓲ ꓗꓪ ꓬꓲ ꓡꓯꓼ ꓑꓴ ꓟꓽ ꓠꓱꓽ ꓡ ꓟꓲ ꓛꓱꓼ ꓡꓱꓼ ꓚ ꓗꓪ ꓬꓲ ꓢꓶꓽ ꓟꓽ ꓓꓱꓽ ꓡ ꓟꓲ ꓮ ꓓꓲꓽ ꓗꓹ ꓛꓲ ꓬꓲ ꓫꓸ ꓪ ꓕꓱ ꓡ ꓕꓱ ꓥ ꓥ ꓟꓲ ꓥ ꓟꓲ ꓥ ꓟꓲ ꓘꓶꓽ ꓢꓶꓽ ꓜꓲ ꓗꓪ ꓬꓲ ꓡꓯꓼ ꓑꓴ ꓟꓽ ꓠꓱꓽ ꓡ ꓟꓲ ꓛꓱꓼ ꓡꓱꓼ ꓚ ꓗꓪ ꓬꓲ ꓢꓶꓽ ꓟꓽ ꓓꓱꓽ ꓡ ꓟꓲ ꓮꓽ ꓛꓬ ꓜꓲ ꓗꓪ ꓬꓲ ꓢꓶꓽ ꓟꓽ ꓓꓱꓽ ꓡ ꓟꓲ ꓦ ꓟꓲ ꓗꓪ ꓜꓽ ꓪꓳ ꓡꓳꓸ ꓪꓳ ꓟꓽ ꓣꓱꓻ ꓡ ꓟꓲ ꓙꓱꓽ ꓤ ꓗꓪ ꓟ ꓮ ꓣꓳ ꓜꓴ ꓮ ꓠꓬꓲꓽ ꓜꓴ ꓟꓽ ꓙꓳ ꓗꓷ ꓡꓰˍ ꓟꓲ ꓗꓷ ꓡꓰˍ ꓟꓲ ꓕꓱ ꓥꓪ ꓠꓬ ꓬꓲ ꓧꓪꓽ ꓧꓪꓽ ꓠꓯꓸꓼ ꓗꓪ ꓗꓹ ꓛꓲ ꓢꓰꓽ ꓥꓳ꓿ ꓮ ꓟꓯ꓿ ꓣꓳ ꓜꓴ ꓠꓽ ꓕꓲ ꓑꓹ ꓤ ꓗꓷ ꓡ ꓐꓯˍ ꓖꓪ ꓗꓸ ꓧꓪ ꓠꓬ ꓗꓸ ꓧꓪ ꓕꓲ ꓫꓵꓽ ꓤ ꓔꓳꓹ ꓜꓳꓽ ꓡ ꓐꓯˍ ꓟꓽ ꓓꓳꓹ ꓟꓽ ꓐꓯˍ ꓢꓪꓸ ꓡꓰ ꓪꓽ ꓘꓴ ꓠꓬꓹ ꓪꓽ ꓟꓶ ꓫꓸ ꓙꓵ ꓡ ꓐꓯˍ ꓪꓴ-ꓢ ꓪꓴ-ꓢ ꓔ ꓪ ꓟꓽ ꓥ꓿ ꓕꓱ ꓡꓱ ꓫꓵꓽ ꓣꓳ ꓠꓯꓸꓼ ꓗꓪ ꓕꓲ ꓑꓹ ꓡꓰ ꓜꓲꓽ ꓟꓽ ꓘꓴ ꓫꓬꓼ ꓠꓯꓸ ꓕꓲ ꓧꓶꓸ ꓕꓽ ꓮ ꓑ ꓜꓲꓽ ꓟꓽ ꓘꓴ ꓠꓲ ꓖꓪ ꓚ ꓟꓸ ꓠꓬꓲ ꓚ ꓟꓸ ꓖꓪ ꓥꓳ ꓙꓳ ꓥꓳ ꓟꓽ ꓓꓴ ꓤ ꓕꓲ ꓑꓹ ꓤ ꓠꓬꓲ ꓢꓲ ꓠꓲ ꓪꓴ-ꓢ ꓮ ꓡꓲ ꓥ ꓢꓶ ꓐꓯ ꓠꓴ ꓕꓲ ꓧꓶꓸ ꓤ ꓣꓳ ꓠꓬꓲ ꓠꓹ ꓔ ꓐꓷ꓿ ꓮ ꓟꓯ꓿ ꓪꓴ-ꓢ ꓠꓴ ꓠꓲꓹ ꓡꓶꓽ ꓮ ꓡꓲ ꓫꓵꓽ ꓙꓳˍ ꓐꓷˍ ꓥ ꓖꓶ ꓟꓽ ꓪꓳꓹ ꓤ ꓠꓬꓲˍ ꓳ ꓠꓲ꓿ ꓮ ꓟꓯ꓿ ꓕꓽ ꓪꓳꓽ ꓟꓽ ꓪꓳꓹ ꓤ ꓕꓲ ꓑꓹ ꓠꓬꓲ ꓔ ꓠꓯ ꓐꓯ ꓟ ꓕꓲ ꓠꓬꓲ ꓙꓳˍ ꓕꓯ ꓟꓸ ꓒ ꓕꓲ ꓣꓳ ꓟ ꓟꓳꓼ ꓓꓳ ꓠꓲ ꓕꓯ ꓤ ꓙꓳˍ ꓬꓲ ꓛꓲ ꓒꓯꓹ ꓡꓰ ꓑ ꓔꓲ ꓟ ꓠꓯ ꓕꓲ ꓗꓪ ꓒꓴ ꓒꓴ ꓙꓲꓽ ꓕꓲ ꓗꓪ ꓑ ꓦ ꓤ ꓠꓯ ꓕꓲ ꓡꓰ ꓡꓲ ꓦ ꓤ ꓬꓲ ꓛꓲ ꓒꓯꓹ ꓔꓳꓹ ꓛꓵꓽ ꓙꓳˍ ꓠꓬꓲ ꓞꓰꓻ ꓘꓴꓽ ꓡꓱꓸ ꓓꓳˍ ꓬꓲ ꓮ ꓕꓽ ꓠꓽ ꓬꓲ ꓑ ꓕꓬ ꓢꓲ ꓒꓽ ꓬꓰ-ꓢꓴ ꓛꓲ ꓡꓳ꓿ ꓮꓽ ꓘꓶꓸ ꓜꓳꓽ ꓪ ꓐꓯˍ ꓬꓳ꓿ ꓮ ꓟꓯ꓿ ꓢꓲ ꓒꓽ ꓟꓽ ꓓꓻ ꓟ ꓐꓯˍ ꓟꓲ ꓢꓲ ꓮꓽ ꓘꓶꓸ ꓜꓳꓽ ꓪ ꓐꓯˍ ꓬꓳ꓿ ꓕꓲ ꓑ ꓢꓲ ꓥ ꓫꓸ ꓕꓱ ꓙꓲ ꓙꓳ ꓪ ꓐꓯˍ ꓬꓳ꓿ ꓮ ꓟꓯ꓿ ꓮ ꓕꓽ ꓟ ꓕꓽ ꓠꓴ ꓠꓽ ꓡꓯꓼ ꓟꓽ ꓕꓱ ꓢꓲ ꓥ ꓔꓯ ꓫꓸ ꓪ ꓕꓱ ꓙꓲ ꓟꓽ ꓙꓳ꓿ ꓕꓲ ꓑ ꓠꓯ ꓥ ꓐꓱ ꓫꓸ ꓪ ꓕꓱ ꓙꓲ ꓙꓳ ꓪ ꓐꓯˍ ꓬꓳ ꓢꓲ ꓒꓽ ꓬꓰ-ꓢꓴ꓿ ꓥꓳ ꓡꓰ ꓟꓸ ꓟꓲ ꓟꓽ ꓙꓳ꓿ ꓣꓳ ꓠꓽ ꓣꓳ ꓔꓱꓹ ꓣꓳ ꓕꓱ ꓗꓸ ꓠꓬꓲ ꓞꓲ ꓡꓲ ꓙꓲ ꓢ ꓘꓱꓹ ꓡꓰ ꓪꓴꓽ ꓟꓬ ꓘꓴ ꓗꓹ ꓠꓬ ꓣꓳ ꓔꓲ ꓣꓳ ꓐꓱ ꓶ ꓓꓰꓽ ꓔ ꓗꓹ ꓠꓬ ꓟꓳꓼ ꓡꓳ ꓔꓴ ꓡ ꓡꓰ ꓣꓳ ꓐꓱ ꓶ ꓙꓳ ꓙꓳ ꓪꓴ-ꓢ ꓔꓯ ꓫꓸ ꓪ ꓕꓱ ꓙꓲ ꓟꓽ ꓖꓳ ꓟꓽ ꓪꓴꓸ ꓠꓬꓲ ꓪꓴꓸ ꓫꓵꓽ ꓙꓲ ꓟꓽ ꓙꓳ꓿ ꓟꓸ ꓒ ꓣꓳ ꓟꓬ ꓛꓲ ꓒꓯꓹ ꓡꓰ ꓠꓬꓲ ꓔ ꓛꓲ ꓙꓲ ꓡꓰ ꓗꓷ ꓕꓽ ꓗꓪ ꓔꓳ ꓔꓳ ꓛꓲ ꓠꓬꓲ ꓗꓷ ꓑ ꓪꓴꓸ ꓔꓯ ꓗꓪ ꓡ ꓙꓲ ꓒꓴ ꓒꓴ ꓗꓷ ꓡꓳ ꓡꓳ ꓘꓴ ꓪꓴ-ꓢ ꓪꓴꓸ ꓬꓲ ꓙ ꓡꓯ ꓪ ꓐꓯ ꓕꓽ ꓮꓽ ꓘꓶꓸ ꓜꓳꓽ ꓪ ꓕꓲ ꓑ ꓥ ꓫꓸ ꓕꓱ ꓙꓲ ꓙꓳ ꓪ ꓐꓯ꓿ ꓮ ꓟꓯ꓿ ꓖꓳ ꓡꓱ ꓠꓬꓲꓸ ꓠꓬꓲ ꓣꓳ ꓠꓯꓸꓼ ꓗꓪ ꓣꓳ ꓠꓬ ꓕꓽ ꓥ ꓟꓲ ꓘꓳ-ꓑ-ꓡꓲ ꓐꓯ ꓠꓴ ꓟ ꓥ꓾ ꓘꓳ-ꓑ-ꓡꓲ ꓐꓯ ꓠꓴ ꓟ ꓕꓲ ꓟ ꓣꓳ ꓕꓽ ꓥ ꓕꓽ ꓬꓲ ꓔꓯ ꓠꓬꓲ ꓔꓳꓹ ꓡ ꓥꓳ ꓡꓰ ꓥ ꓕꓽ ꓠꓬꓲ ꓔꓳꓹ ꓡꓳ ꓫꓵꓽ ꓠꓬꓲ ꓕꓽ ꓬꓲ ꓔꓯ ꓕꓲ ꓫꓵꓽ ꓫꓵꓽ ꓕꓲ ꓥ ꓕꓲ ꓥ ꓕꓲ ꓥ ꓣꓳ ꓙꓳ ꓐꓯ ꓚ ꓡꓰ ꓟ ꓞꓳ ꓫꓵꓽ ꓕꓲ ꓫꓵꓽ ꓥ꓿ ꓮ ꓟꓯ꓿ ꓪ ꓐꓯ ꓪ ꓕꓽ ꓢꓲ ꓡꓲ ꓟ ꓟꓶꓽ ꓬꓰ ꓐꓰ ꓫꓵꓽ꓿ ꓮ ꓟꓯ꓿ ꓪ ꓐꓯ ꓪ ꓪ ꓪ ꓐꓯ ꓪ ꓐꓯ ꓪ ꓪ ꓐꓯ ꓪ ꓕꓽ ꓣꓳ ꓠꓯꓸꓼ ꓗꓪ ꓮꓸ ꓫꓵ ꓕꓲ ꓗꓪ ꓐꓲ ꓡꓰ ꓖꓴ ꓢꓲ ꓠꓲ ꓣꓳ ꓠꓲ ꓕꓲ ꓕꓱ ꓕꓽ ꓟꓽ ꓙꓲ ꓟꓽ ꓜꓳꓽ ꓟ ꓣꓳ ꓠꓲ ꓟꓽ ꓙꓲ ꓟꓽ ꓔꓱꓹ ꓟ ꓕꓱ ꓩ ꓟꓽ ꓙꓲ ꓬꓲ ꓫꓵꓻ ꓟ ꓕꓲ ꓗꓪ ꓡꓰ ꓡꓽ ꓡ ꓢꓲ ꓠꓲ ꓣꓳ ꓠꓲ ꓟ ꓠꓯꓸ ꓡꓰ ꓣꓳ ꓬꓰ ꓐꓷ꓿ ꓖꓳ ꓟ ꓑꓶꓸ ꓓꓴ ꓠꓲ ꓕꓲ ꓗꓪ ꓡꓰ ꓐꓯˍ ꓐꓯ ꓠꓬ ꓕꓱ ꓟꓬ ꓫꓵꓽ ꓗꓷ ꓡ ꓥ ꓟꓲ ꓟꓶ ꓡ ꓝ ꓒ ꓐꓴ ꓗꓷ ꓬꓲ ꓚꓵ ꓙꓽ ꓙꓲ ꓣꓳ꓿ ꓬꓲ ꓪꓴꓸ ꓕꓽ ꓬꓳ ꓠꓬ ꓗꓪ ꓛꓲ ꓪꓴ-ꓢ ꓔꓯ ꓗꓹ ꓟꓽ ꓛꓲ ꓠꓲ ꓠꓲ ꓟ ꓠ ꓠꓲ ꓟꓬ ꓫꓵꓽ ꓐꓯ ꓗꓷ ꓥ ꓟꓲ ꓪꓴ-ꓢ ꓬꓲ ꓚꓳ ꓬꓲ ꓢꓷꓸ ꓡꓰ ꓕꓲ ꓠꓬꓲ ꓠꓬ꓿ ꓮ ꓟꓯ꓿ ꓕꓱ ꓟꓬ ꓫꓵꓽ ꓗꓷ ꓡ ꓥ ꓟꓲ ꓥ ꓟꓽ ꓪꓴꓹ ꓔꓬ ꓳ꓿ Praise the Lord. ꓗꓷ ꓑ ꓕꓲ ꓠꓬꓲ ꓢꓴ ꓐꓯ ꓠꓬ ꓟꓽ ꓪꓴꓹ ꓔꓬ ꓡꓰ ꓐꓯ ꓠꓬ ꓮꓽ ꓘꓶꓸ ꓕꓽ ꓢꓴ ꓐꓯ ꓟꓽ ꓪꓴꓻ ꓔꓬ ꓮꓽ ꓘꓶꓸ ꓕꓽ ꓢꓴ ꓟꓽ ꓥ꓿ ꓟꓽ ꓪꓴꓻ ꓔꓬ ꓠꓹ ꓔ ꓕꓲ ꓧꓶꓹ ꓕꓽ ꓪꓴ-ꓢ ꓟꓲꓽ ꓙꓬ ꓟꓽ ꓪꓴꓻ ꓤ ꓟꓽ ꓪꓴꓻ ꓤ ꓖꓶ ꓔꓬ ꓡꓯ꓿ ꓪꓴ-ꓢ ꓮ ꓡꓲ ꓥ ꓢꓶ ꓐꓯ ꓓꓴ ꓟ ꓕꓱ ꓡꓱ ꓟꓽ ꓪꓴꓻ ꓤ ꓖꓶ ꓕꓲ ꓧꓶꓹ ꓣꓳ ꓠꓬꓲ ꓠꓹ ꓔ꓿ ꓖꓳ ꓡꓱ ꓠꓬ ꓮ ꓡꓲ ꓫꓵꓽ ꓗꓷ ꓡ ꓥ ꓟꓲ ꓟꓶ ꓡ ꓝꓸ ꓑ ꓦ ꓑ ꓗꓷ ꓐꓯ ꓟ ꓠꓬ ꓥꓪ ꓠꓬ ꓢꓲ ꓒꓽ ꓠꓯꓸꓼ ꓗꓪ ꓗꓹ ꓛꓲ ꓢꓰꓽ ꓥꓳ ꓐꓯ ꓠꓲꓹ ꓫꓵˍ ꓟ ꓫꓵꓽ ꓥ꓿ ꓟꓲ ꓠꓯ ꓗꓪ ꓟ ꓒꓬꓱꓼ ꓡ ꓟ ꓫꓵꓽ ꓪꓴ ꓮꓽ ꓙꓵ ꓔꓯ ꓥꓪ ꓟꓲ ꓡꓰ ꓗꓷꓳ꓿ ꓮ ꓟꓯ꓿ ꓖꓳ ꓟ ꓔꓯ ꓥ ꓮ ꓬꓰ ꓟꓽ ꓕꓺꓳ꓿ ꓖꓳ ꓟ ꓔꓯ ꓥ ꓮꓽ ꓙꓵ ꓠꓯ ꓠꓯ ꓗꓷ ꓡꓯꓸ ꓔꓲ ꓩꓳ꓿ ꓖꓳ ꓟ ꓔꓯ ꓥ ꓙꓵꓻ ꓡꓰ ꓥ ꓖꓳ ꓟ ꓔꓯ ꓮꓽ ꓘꓶꓸ ꓣꓳ ꓚꓲˍ ꓥ ꓐꓰ ꓥꓪ ꓟꓽ ꓚꓰꓳ꓿ ꓢꓲ ꓒꓽ ꓬꓰ-ꓢꓴ ꓬꓲ ꓧꓪꓽ ꓧꓪꓽ ꓪꓴ-ꓢ ꓔꓯ ꓡꓰ ꓥꓪ ꓬꓲ ꓕꓲ ꓛꓱꓼ ꓡꓰ ꓥ ꓒꓳꓹ ꓙꓰˍ ꓥꓳ꓿ ꓮ ꓟꓯ꓿ ꓠꓴ ꓪ ꓐꓰ ꓥꓪ ꓒꓳꓹ ꓔꓬ ꓟ ꓡꓰ ꓥ ꓟꓲ ꓟꓲ ꓠꓯ ꓕꓲ ꓒ ꓒꓳꓹ ꓔꓬ ꓫꓵ꓿ ꓟꓲ ꓠꓯ ꓕꓲ ꓒꓳꓹ ꓗꓪ ꓣꓳ ꓒꓳꓹ ꓔꓬ ꓕꓯ ꓠꓬ ꓣꓳ ꓟꓲ ꓠꓯ ꓢꓲ ꓗꓪ ꓠꓬ ꓟꓲ ꓠꓯ ꓗꓪ ꓫꓵꓽ ꓪꓴ ꓠꓽ ꓠꓬꓲ ꓞꓲ ꓡꓲ ꓙꓵ ꓐꓲ ꓡꓰ ꓔꓬ꓿ ꓪ ꓐꓲ ꓡꓰ ꓠꓬ ꓪ ꓡ ꓠꓬ ꓠꓴ ꓠꓸ ꓑꓳ ꓑ ꓙꓽ꓾ ꓠꓴ ꓠꓸ ꓑꓳ ꓗꓪ ꓑ ꓙꓽˍ ꓟ ꓡꓰ ꓠꓴ ꓠꓲꓹ ꓟ ꓠꓯꓸ ꓗꓪ ꓓꓴ ꓡꓰ꓾ ꓠꓴ ꓬꓲ ꓔ ꓟꓽ ꓙ꓾ ꓠꓴ ꓠꓯꓸ ꓗꓪ ꓠꓬ ꓫꓵꓽ ꓪꓴ ꓠꓬ ꓬꓲ ꓐꓱ ꓡꓰ ꓐꓰ ꓐꓱ ꓡꓰꓳ꓿ ꓖꓳ ꓡꓱ ꓥ ꓟꓲ ꓠꓴ ꓖꓪ ꓖꓳ ꓡꓱ ꓡꓳꓸ ꓔꓬ ꓟ ꓠꓴ ꓠꓯꓸ ꓗꓪ ꓩꓴ ꓗꓷ ꓢꓲ ꓕꓲ ꓟ ꓟ ꓕꓯ ꓡꓰ ꓕꓱ ꓬꓲ ꓪꓴ-ꓢ ꓠꓲ turning to God. ꓪꓴ-ꓢ ꓕꓲ ꓛꓱꓼ ꓒꓳꓹ ꓩꓴ꓿ ꓮ ꓟꓯ꓿ ꓢꓲ ꓒꓽ ꓬꓰ-ꓢꓴ ꓕꓲ ꓕꓲ ꓡꓰ ꓡꓯꓼ ꓪꓴ ꓕꓲ ꓡꓰ ꓒꓳꓹ ꓩꓴ ꓕꓽ ꓠꓬ ꓢꓲ ꓒꓽ ꓪꓴ-ꓢ ꓪꓽ ꓠꓬꓲˍ ꓟ ꓣꓳ ꓪꓴ-ꓢ ꓮ ꓟꓬ ꓘꓶꓻ ꓛꓲ ꓬꓰ ꓐ ꓡ ꓟ ꓪꓴ-ꓢ ꓔꓯ ꓠꓴ ꓟꓳꓻ ꓡꓰꓳ꓿ ꓮ ꓟꓯ꓿ ꓠꓴ ꓔꓯ ꓮ ꓟꓬ ꓘꓶꓻ ꓛꓲ ꓫꓸ ꓟ ꓗꓪ ꓐꓰ ꓚꓱꓹ ꓐ ꓡ ꓟ ꓔꓯ ꓠꓴ ꓜꓽ ꓜꓲꓼ ꓡꓰꓳ꓿ ꓠꓴ ꓔꓯ ꓮ ꓟꓬ ꓘꓶꓻ ꓛꓲ ꓠꓲꓹ ꓠꓵ ꓐ ꓡ ꓟ ꓐꓰ ꓠꓴ ꓠꓯꓸꓼ ꓗꓪ ꓖꓶ ꓐ ꓡ ꓟ ꓗꓹ ꓛꓲ ꓠꓲꓹ ꓟꓽ ꓥ꓿ ꓟꓲ ꓠꓯ ꓗꓪ ꓪꓴꓻ ꓟꓽ ꓐ ꓡ ꓟ ꓧꓪ ꓟꓴ ꓟꓽ ꓐ ꓡ ꓟ ꓠꓴ ꓖꓳ ꓗꓪ ꓠꓴ ꓧꓪ ꓟꓴ ꓡꓰꓳ꓿ ꓮ ꓟꓯ꓿ ꓖꓳ ꓟ ꓑꓶꓸ ꓓꓴ ꓠꓬꓲ ꓕꓱ ꓗꓪ ꓮ ꓡꓲ ꓐꓯ ꓕꓱ ꓟꓬ ꓫꓵꓽ ꓔꓳꓹ ꓜꓳꓽ ꓡ ꓥ ꓟꓲ ꓦ ꓐ ꓘꓶꓻ ꓡꓰ ꓐꓯ ꓥ ꓟꓽ ꓚꓬꓴ꓿ ꓮ ꓟꓯ꓿ ꓥꓪ ꓗꓹ ꓛꓲ ꓔꓬ ꓢꓰꓽ ꓥꓳ꓿ Praise the Lord. ꓕꓱ ꓡꓱ ꓑꓶꓸ ꓬꓰ ꓐꓱ ꓫꓵꓽ꓿ ꓮ ꓟꓯ꓿ ꓕꓱ ꓡꓱ ꓑꓶꓸ ꓬꓰ ꓐꓱ ꓫꓵꓽ꓿ ꓕꓱ ꓡꓱ ꓑꓶꓸ ꓬꓰ ꓥ ꓪꓽ ꓕꓲ ꓘꓶꓻ ꓘꓴ ꓠꓬ ꓢꓴ ꓔꓯ ꓕꓲ ꓘꓶꓸ ꓥ ꓠꓴ ꓔꓯ ꓐꓹ ꓖꓶ ꓡꓰ ꓥ ꓡꓰ ꓥ ꓜꓽ ꓟꓽ ꓜꓲ ꓪꓴ-ꓢ ꓥ ꓔꓱꓹ ꓡꓱ ꓥ ꓢꓶꓸ ꓟꓽ ꓐ ꓡ꓿ ꓮ ꓟꓯ꓿ ꓠꓴ ꓠꓲ ꓚꓰꓼ ꓓꓳ ꓦꓬꓼ ꓠꓬꓲ ꓓꓴ ꓥ ꓢꓶꓸ ꓟꓽ ꓐ ꓡ꓿ ꓮ ꓟꓯ꓿ ꓖꓳ ꓡꓱ ꓖꓶ ꓢꓯꓼ ꓟꓬ ꓕꓽ ꓟꓶ ꓝꓲ ꓡꓯ꓿ Praise the Lord. ꓢꓯꓼ ꓟꓬ ꓕꓽ ꓟꓶ ꓡꓯ ꓪꓽ ꓘꓴ ꓤ ꓮꓽ ꓘꓶꓸ ꓘꓴ ꓪꓽ ꓛꓲ ꓖꓪ ꓥꓳ ꓙꓳ ꓠꓬꓲ ꓟꓲ ꓡꓲ ꓢ ꓟꓲ ꓖꓪ ꓟꓲ ꓠꓬꓲ ꓠꓲ ꓟꓲ ꓟꓲ ꓔꓱꓹ ꓛꓲ ꓔꓱꓹ ꓕꓽ ꓟꓲ ꓟꓲ ꓪꓽ ꓛꓲ ꓪꓽ ꓧꓶ ꓟꓽ ꓓ꓿ ꓮ ꓟꓯ꓿ ꓪꓴ-ꓢ ꓥꓪ ꓠꓴ ꓔꓯ ꓟꓽ ꓟꓳꓻ ꓠꓬꓲ ꓪꓴꓸ ꓡꓰ ꓖꓶ ꓥ ꓠꓴ ꓠꓲ ꓚꓰꓼ ꓓ ꓐꓴ ꓓꓴ ꓥ ꓠꓴ ꓔꓯ ꓜꓽ ꓜꓲꓼ ꓠꓴ ꓔꓯ ꓥꓪ ꓙꓲˍ ꓥ꓿ ꓥꓪ ꓚꓲ ꓛꓬ ꓡꓰ ꓥ ꓢꓶꓸ ꓟꓽ ꓐ ꓡ꓿ ꓥꓪ ꓠꓶꓸ ꓟ ꓡꓰ ꓙꓳˍ ꓟ ꓢꓶꓸ ꓓꓻ ꓡꓰ ꓥ ꓬꓲ ꓘꓴꓽ ꓥ ꓡꓰ ꓟꓳꓻ ꓟꓽ ꓐ ꓡ꓿ ꓮ ꓟꓯ꓿ ꓠꓴ ꓠꓯꓸ ꓗꓪ ꓠꓶꓸ ꓙꓳˍ ꓠꓴ ꓟꓳꓻ ꓠꓬꓲ ꓪ꓿ ꓮ ꓡꓲ ꓗꓪ ꓠꓶꓸ ꓙꓳˍ ꓠꓴ ꓢꓶꓸ ꓓ ꓮ ꓡꓲ ꓛꓲ ꓮ ꓟꓯ꓿ ꓪꓴ-ꓢ ꓡꓰ ꓟꓽ ꓟꓳꓻ ꓖꓶ ꓪꓴ-ꓢ ꓢꓯꓸ ꓔꓬ ꓥ ꓠꓴ ꓠꓴ ꓙꓵꓻ꓿ ꓮ ꓟꓯ꓿ ꓪꓴꓸ ꓡꓰ ꓐꓱ ꓠꓯ ꓠꓴ ꓠꓶꓸ ꓟ ꓙꓳˍ ꓠꓴ ꓙꓵꓻ ꓥ ꓖꓳ ꓠꓶꓸ ꓙꓳˍ ꓙꓵꓻ ꓙꓵꓻ ꓡꓯ꓿ ꓮ ꓡꓲ ꓖꓶ ꓟꓽ ꓟꓳꓻ ꓠꓬꓲ ꓡꓯ꓿ ꓪꓴ-ꓢ ꓖꓶ ꓢꓯꓸ ꓔꓬ ꓥ ꓐꓰ ꓙꓵꓻ ꓟꓽ ꓟꓳꓻ ꓠꓬꓲ ꓖꓶ꓿ ꓮ ꓟꓯ꓿ ꓕꓱ ꓟ ꓡꓰ ꓐꓱ ꓫꓵ ꓖꓳ ꓡꓱ ꓠꓬꓲ ꓕꓱ ꓗꓪ ꓣꓳ ꓔꓯ ꓪꓴ-ꓢ ꓐꓯ ꓘꓶ ꓕꓱ ꓔꓯ ꓟ ꓡ ꓘꓶ ꓠꓯꓹ ꓓꓳ ꓫꓵ꓿ ꓪꓴꓸ ꓡꓰ ꓠꓲ ꓣꓳ ꓔꓳ ꓓꓳ ꓢꓯꓸ ꓔꓬ ꓫꓵ ꓟ ꓥ꓿ ꓟꓲ ꓟꓲ ꓥꓪ ꓚꓲ ꓛꓬ ꓐꓯ ꓟ ꓟꓲ ꓢꓷꓸ ꓙ ꓟꓶ ꓙ ꓡꓰ ꓥꓳ꓿ ꓠꓴ ꓐꓰ ꓣꓳ ꓔꓯ ꓟꓳꓻ ꓥ ꓟꓲ ꓕꓱ ꓡꓱ ꓞꓳ ꓤ ꓡꓰ ꓥꓳ꓿ ꓖꓳ ꓡꓱ ꓥ ꓟꓲ ꓣꓳ ꓠꓯꓸꓼ ꓗꓪ ꓟ ꓮ ꓡꓲ ꓫꓵꓽ ꓬꓲ ꓒꓴꓽ ꓒꓴꓽ ꓟ ꓗꓷ ꓔ꓿ ꓠꓴ ꓐꓰ ꓥꓪ ꓠꓯꓸꓼ ꓗꓪ ꓬꓲ ꓒꓴꓽ ꓒꓴꓽ ꓟ ꓡꓰ ꓫꓵꓽ ꓗꓷ ꓔ꓾ ꓬꓲ ꓘꓴꓸ ꓗꓷ ꓔ꓾ ꓕꓲ ꓠꓶꓸ ꓗꓷ ꓔ ꓟ ꓠꓯ ꓣꓳ ꓚꓲ ꓛꓬ ꓙꓽ ꓜꓲ ꓫꓵꓽ꓿ ꓮ ꓟꓯ꓿ ꓖꓳ ꓟ ꓗꓪ ꓐꓰ ꓪꓴ-ꓢ ꓟꓲꓽ ꓬꓰ ꓪꓴ-ꓢ ꓥ꓿ ꓖꓪ ꓬꓲ ꓘꓴ ꓗꓪ ꓑꓶꓸ ꓛꓲ ꓣꓳ ꓗꓷ ꓐꓰ ꓪꓴ-ꓢ ꓟꓲꓽ ꓬꓰ ꓟꓽ ꓙꓲ꓿ ꓮ ꓟꓯ꓿ ꓬꓲ ꓪꓴꓽ ꓔꓳ ꓡꓰ ꓗꓷ ꓪꓴ-ꓢ ꓟꓲꓽ ꓬꓰ ꓟꓽ ꓙꓲ꓿ ꓮ ꓟꓯ꓿ ꓬꓲ ꓧꓪꓽ ꓟ ꓗꓷ ꓠ ꓔ꓿ ꓦ-ꓡꓱ-ꓡꓴ-ꓬ꓿ ꓬꓲ ꓧꓪꓽ ꓟ ꓗꓷ ꓠ ꓔ꓿ ꓪꓴꓸ ꓔꓯ ꓪꓴ-ꓢ ꓟꓲꓽ ꓬꓰ ꓙꓱ ꓫꓵꓽ ꓥ꓿ ꓠꓴ ꓧꓪꓽ ꓕꓳ ꓡꓰ ꓐꓯ ꓔꓯ ꓬꓲ ꓪꓴꓽ ꓟ ꓖꓶ ꓮ ꓕꓳ ꓬꓰ ꓐꓯ꓿ ꓬꓲ ꓧꓪꓽ ꓖꓶ ꓕꓳ ꓗꓴ ꓥꓳ꓿ ꓮ ꓟꓯ꓿ ꓮ ꓬꓲ ꓧꓪꓽ ꓟ ꓖꓳ ꓡꓱ ꓔꓲ ꓥꓳ꓿ ꓖꓳ ꓡꓱ ꓠꓬꓲ ꓪꓴ-ꓢ ꓟꓲꓽ ꓙꓬ ꓣꓳ ꓠꓯ ꓬꓲ ꓧꓪꓽ ꓙꓲˍ ꓟ ꓬꓲ ꓧꓪꓽ ꓦ ꓗꓪ ꓟ ꓬꓲ ꓧꓪꓽ ꓗꓷ ꓡꓰ ꓠꓹ ꓟ ꓕꓱ ꓟ ꓗꓷ ꓠ ꓔ꓿ ꓖꓳ ꓡꓱ ꓝꓮꓲ ꓕꓲ ꓧꓶꓸ ꓕꓲ ꓗꓪ ꓠꓬ ꓮ ꓡꓲ ꓐꓯˍ ꓐꓯ ꓠꓬ ꓣꓳ-ꓟ ꯊꓳ ꓶ 12 ꓕꓱ 12 ꓝꓲ ꓗꓪ꓾ ꓣꓳ-ꓟ ꓕꓳ ꓶ 12 ꓕꓱ 12 ꓝꓲ ꓗꓪ ꓥꓳ ꓡꓳꓸ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓠꓬꓲ ꓪꓽ ꓘꓴˍ ꓟ ꓗꓪ ꓮ ꓕꓯˍ ꓟꓲ ꓦ ꓡꓱ ꓐꓳ ꓐꓳ ꓡꓰ ꓢꓯꓼ ꓕꓵꓼ꓿ ꓮ ꓟꓯ꓿ ꓮ ꓠꓬꓲ ꓗꓹ ꓛꓲ ꓗꓹ ꓛꓲ ꓐ ꓡ ꓟ ꓠꓬ ꓥꓳ ꓡꓳꓸ ꓓꓴ ꓙꓳ ꓢꓴ ꓠꓬ ꓗꓹ ꓛꓲ ꓐ ꓡ ꓡꓳ꓿ Praise the Lord. ꓥꓳ ꓡꓳꓸ ꓓꓴ ꓟꓽ ꓙꓳ ꓢꓴ ꓗꓹ ꓛꓲ ꓟꓽ ꓐ ꓡ꓿ ꓖꓳ ꓟ ꓑꓶꓸ ꓓꓴ ꓝꓲ ꓓꓴ ꓒꓳ-ꓡꓳ ꓐꓯ ꓠꓴ ꓠꓬ ꓕꓯ ꓟꓲ ꓗꓹ ꓛꓲ ꓔꓬ ꓗꓹ ꓛꓲ ꓔꓬ ꓥꓪ ꓝꓮꓲ ꓡꓰ ꓡꓰ ꓥꓪ ꓐꓯ ꓥꓳ ꓐꓯ ꓟ ꓠꓬ ꓥꓳ ꓡꓳꓸ ꓓꓴ ꓙꓳ ꓟ ꓑꓶꓸ ꓓꓴ ꓐꓯ ꓐ ꓡꓳ ꓫꓵꓽ ꓥ꓿ ꓥꓳ ꓡꓳꓸ ꓓꓴ ꓙꓳ ꓟ ꓑꓶꓸ ꓓꓴ ꓗꓹ ꓛꓲ ꓐ ꓡꓳ ꓫꓵꓽ ꓥ꓿ ꓟꓲ ꓠꓬꓲ ꓠꓴ ꓐꓰ ꓥꓪ ꓠꓯꓸꓼ ꓗꓪ ꓥꓳ ꓡꓳꓸ ꓓꓴ ꓟꓽ ꓙꓳ꓾ ꓫꓬꓹ ꓖꓶ ꓐꓰ ꓥꓳ ꓡꓳꓸ ꓓꓴ ꓟꓽ ꓙꓳ꓾ ꓢꓲ ꓒꓽ ꓠꓯꓸꓼ ꓗꓪ ꓥꓳ ꓡꓳꓸ ꓓꓴ ꓟꓽ ꓙꓳ ꓕꓽ ꓮꓽ ꓟ ꓗꓹ ꓛꓲ ꓐ ꓡ꓿ ꓖꓳ ꓡꓱ ꓠꓬ ꓢꓴ ꓕꓲ ꓟꓵꓽ ꓟ ꓐꓯ ꓗꓷ ꓥ ꓟꓲ ꓬꓲ ꓠꓲꓹ ꓟ ꓙꓳ ꓬꓲ ꓗꓷ ꓕꓱ ꓗꓪ ꓮ ꓡꓲ ꓛꓲ ꓘꓶꓽ ꓕꓲ ꓟ ꓠꓬ ꓡꓰ ꓫꓵꓽ ꓐꓯ ꓠꓬ ꓢꓲ ꓒꓽ ꓠꓯꓸꓼ ꓗꓪ ꓫꓸ ꓑꓬ ꓟꓶ ꓢꓴ꓾ ꓢꓲ ꓒꓽ ꓕꓲ ꓟ ꓔꓯ ꓘꓴꓻ ꓟꓶ ꓢꓴ꓾ ꓖꓳ ꓟ ꓠꓯꓸꓼ ꓗꓪ ꓠꓬ ꓥꓳ ꓡꓳꓸ ꓓꓴ ꓙꓳ ꓡꓰꓳ꓿ ꓥꓳ ꓡꓳꓸ ꓓꓴ ꓙꓳ ꓡꓰ ꓟ ꓑꓶꓸ ꓓꓴ ꓠꓴ ꓐꓰ ꓥꓪ ꓠꓬ ꓗꓹ ꓛꓲ ꓐ ꓡ ꓡꓳ꓿ ꓮ ꓟꓯ꓿ ꓠꓴ ꓐꓰ ꓥꓪ ꓗꓹ ꓛꓲ ꓐ ꓡ ꓥꓳ ꓡꓳꓸ ꓓꓴ ꓕꓱ ꓟꓽ ꓙꓳ ꓗꓹ ꓛꓲ ꓟꓽ ꓐ ꓡ꓿ ꓥꓳ ꓡꓳꓸ ꓓꓴ ꓓꓽ ꓟ ꓕꓲ ꓟ ꓟꓶ ꓡꓰ ꓟ ꓑꓶꓸ ꓓꓴ ꓗꓹ ꓛꓲ ꓐ ꓡ ꓟ ꓑꓶꓸ ꓓꓴ ꓠꓲꓹ ꓫꓸ ꓙꓵˍ ꓟ ꓗꓪ ꓜꓲꓽ ꓘꓴ ꓙꓳ꓿ ꓮ ꓟꓯ꓿ ꓫꓸ ꓙꓵˍ ꓟ ꓗꓪ ꓜꓲꓽ ꓘꓴ ꓢꓲ ꓠꓲ ꓥꓳ ꓡꓳꓸ ꓟ ꓗꓪ ꓗꓹ ꓛꓲ꓿ ꓫꓸ ꓙꓵˍ ꓟ ꓗꓪ ꓐꓰ ꓔꓯ ꓥꓳ ꓡꓳꓸ ꓓꓴ ꓗꓹ ꓛꓲ ꓠꓲ ꓔꓯ ꓘꓴꓽ ꓡꓰ ꓟꓽ ꓘꓴꓽ ꓘꓴꓽ ꓟꓽ ꓐ ꓡ꓿ ꓣꓳ ꓠꓲꓹ ꓠꓯꓸꓼ ꓗꓪ ꓗꓹ ꓛꓲˍ ꓟ ꓥꓳ ꓡꓳꓸ ꓓꓴ ꓧꓪ ꓟꓶ ꓢꓴ ꓗꓹ ꓛꓲˍ ꓟ ꓧꓪ ꓟꓶ ꓢꓴ ꓕꓯꓽ ꓢꓲ ꓗꓪ ꓟꓲ ꓠꓯ ꓗꓪ ꓟ ꓫꓵꓽ ꓪꓴ ꓡꓰ ꓒꓬꓹ ꓩꓴ ꓟꓽ ꓐ ꓡ꓿ ꓮ ꓡꓲ ꓐꓯ ꓠꓬ ꓠꓴ ꓠꓯꓸꓼ ꓗꓪ ꓗꓶ ꓔ ꓟ ꓕꓲ ꓟ ꓠꓬ ꓮ ꓓꓲꓽ ꓡꓳꓸ ꓐꓬ ꓟ ꓡꓳꓸ ꓒꓴ ꓡꓳꓸ ꓢꓶꓽ ꓡꓰ ꓐꓰ ꓒꓲꓼ ꓡꓰ ꓟꓽ ꓓ ꓟ ꓒꓯ-ꓣꓲ-ꓫꓵ ꓟꓽ ꓗꓷ ꓐ ꓡ ꓟ ꓕꓱ ꓡꓱ ꓫꓵꓽ ꓣꓳ ꓠꓯꓸꓼ ꓗꓪ ꓗꓶ ꓔ ꓟ ꓑꓶꓸ ꓓꓴ ꓐꓯˍ ꓡꓳ꓿ ꓖꓳ ꓡꓱ ꓠꓬꓲ ꓕꓲ ꓗꓪ ꓐꓯ ꓔꓬ ꓟ ꓬꓰ ꓝꓮꓲ ꓕꓲ ꓗꓪ ꓮ ꓡꓲ ꓫꓵꓽ ꓥ꓿ ꓝꓲ ꓓꓴ ꓒꓳ-ꓡꓳˍ ꓐꓰ ꓫꓵꓻ ꓡ ꓐꓯˍ ꓟ ꓟꓽ ꓥ꓾ ꓢꓯꓸ-ꓡꓯ-ꓢꓲ꓿ ꓕꓲ ꓠꓬꓲ ꓔꓯ ꓠꓬ ꓓꓶꓽ ꓠꓲ ꓔꓲ ꓠꓲ ꓛꓳꓽ ꓒꓯꓹ ꓗꓪ ꓡ ꓕ ꓕꓯ ꓠꓲ ꓐꓱ ꓓꓴꓽ ꓗꓪ ꓐꓱ ꓗꓷꓳ꓿ ꓬꓲ ꓪꓽ ꓔꓯ ꓘꓶꓻ ꓙꓲ ꓪꓴ-ꓢ ꓟꓲꓽ ꓟꓸ ꓟꓲ ꓚ ꓟ ꓗꓪ ꓐꓰ ꓖꓳ ꓡꓱ ꓥ ꓟꓲ ꓦꓬꓼ ꓔꓱꓹ ꓫꓵ ꓗꓪ ꓠꓬ ꓕꓲ ꓠꓬꓲ ꓣꓳ ꓠꓬ ꓮ ꓡꓲ ꓬꓰ ꓟꓴꓽ ꓖꓪ ꓖꓪ ꓫꓱꓸ ꓖꓶ ꓠꓲ ꓪꓽ ꓘꓴ ꓠꓲ ꓬꓰ ꓥ ꓙꓳ ꓕꓱ꓿ ꓖꓳ ꓕꓲ ꓑꓹ ꓗꓪ ꓠꓬꓲ ꓠꓲꓸ ꓐꓯ ꓑ ꓕꓲ ꓗꓪ ꓡꓳ ꓔꓬ ꓢꓴ ꓥ ꓟꓲ ꓠ ꓠꓹ ꓠꓬ ꓕꓱ ꓡꓱ ꓫꓱꓸ ꓖꓶ ꓗꓹ ꓛꓲ ꓠꓲꓹ ꓟ ꓟꓽ ꓫꓸ ꓔꓬ ꓬꓲ ꓪꓽ ꓠꓬ ꓣꓳ ꓠꓬ ꓐꓱ ꓘꓴ ꓗꓪ ꓐꓱ ꓓꓴꓽ ꓗꓪ ꓡꓳ ꓣꓳ ꓟ ꓮ ꓡꓲ ꓬꓰ ꓢꓲꓽ ꓐꓯ ꓤ ꓠꓲ ꓬꓲ ꓪꓽ ꓠꓬ ꓮ ꓑ ꓢꓰꓼ ꓩꓴ ꓡ ꓥꓪ ꓕꓲ ꓫꓵ ꓟꓽ ꓓꓴꓽ ꓙ ꓠꓬ ꓬꓲ ꓪꓽ ꓠꓬ ꓦꓬꓼ ꓔꓱꓹ ꓫꓵ ꓗꓪ ꓟꓽ ꓪꓳꓹ ꓤ ꓔꓴ ꓡ ꓢꓲ ꓠꓲ ꓫꓱꓸ ꓖꓶ ꓠꓲ ꓪꓽ ꓘꓴ ꓠꓲ ꓬꓰ ꓔꓬ ꓡꓳ꓿ ꓫꓱꓸ ꓖꓶˍ ꓟ ꓢꓯꓼ ꓗꓪ ꓐꓰ ꓠꓬ ꓗꓹ ꓛꓲ ꓠꓲꓹ ꓐꓲ ꓡꓰˍ ꓡꓳ꓿ Praise the Lord. ꓗꓹ ꓛꓲ ꓠꓲꓹ ꓐꓲ ꓡꓰ ꓕꓽ ꓠꓬ ꓮ ꓡꓲ ꓗꓷ ꓡ ꓮ ꓡꓲ ꓐꓯˍ ꓐꓱ ꓓꓴꓽ ꓟ ꓮ ꓡꓲ ꓗꓷ ꓡꓰˍ ꓦꓲ ꓚꓰ ꓠꓬ ꓶꓹ ꓡꓰ ꓢꓲ ꓐꓱ ꓓꓴꓽ ꓟ ꓦꓲ ꓟ ꓦꓲ ꓚꓰ ꓠꓬ ꓶꓹ ꓡ ꓢꓲ ꓟꓴꓽ ꓙꓵꓽ ꓚꓵꓽ ꓔ ꓪ ꓡꓰ ꓫꓬꓼ ꓡꓯꓼ ꓫꓬꓼ ꓡꓯꓼ ꓶꓹ ꓔꓴ ꓡ ꓕꓱ ꓡꓱ ꓫꓱꓸ ꓖꓶ ꓕꓱ ꓡꓱ ꓟꓴꓽ ꓙꓵꓽ ꓚꓵꓽ ꓟꓴꓽ ꓙꓴꓽ ꓥ ꓟꓴꓽ ꓙꓴꓽ ꓚꓵꓽ ꓔ ꓪ ꓡꓰ ꓚꓵꓽ ꓡ ꓪ ꓡꓰ ꓕꓱ ꓡꓱ ꓙꓳ ꓦꓲ ꓚꓰ ꓠꓽ ꓙꓵꓽ ꓶꓹ ꓡ ꓶꓹ ꓡꓴ ꓡ ꓕꓽ ꓠꓬ ꓬꓰ ꓠꓬꓲ ꓫꓵꓸ ꓠꓬ ꓟꓴꓽ ꓖꓪ ꓟ ꓪ ꓜꓲ ꓖꓪ꓿ Praise the Lord. ꓪ ꓜꓲ ꓫꓱꓸ ꓖꓶ ꓠꓬ ꓪ ꓜꓲ ꓟꓵꓽ ꓟ ꓓꓴ ꓡ ꓫꓵ ꓪꓴꓸ ꓡꓰ ꓐꓯ ꓠꓲꓹ ꓫꓵꓸ ꓶ ꓕꓲ ꓗꓪ ꓮꓽ ꓔꓳ ꓕꓲ ꓧꓹ ꓓꓴ ꓠꓽ ꓣꓱꓽ ꓫꓵ ꓟꓽ ꓥ ꓣꓳ ꓟ ꓮ ꓕꓽ ꓠꓽ ꓕꓲ ꓟ ꓔꓬ ꓐꓴ ꓟꓽ ꓬꓲ ꓚꓱꓹ ꓟ ꓠꓽ ꓣꓳ ꓫꓵꓸ ꓘꓰꓹ ꓛꓰꓹ ꓙꓰ ꓠꓹ ꓟ ꓛꓰꓹ ꓑꓬ ꓙꓰ ꓠꓹ ꓟ ꓬꓲ ꓚꓱꓹ ꓟ ꓕꓲ ꓟ ꓢꓷꓸ ꓪ ꓠꓲꓹ ꓪꓽ ꓠꓲꓹ ꓟ ꓠꓯꓸꓼ ꓗꓪ ꓦ ꓠꓯꓸꓼ ꓗꓪ ꓜꓽ ꓜꓲꓼ ꓡꓰˍ ꓡꓳ꓿ ꓪꓽ ꓖꓶ ꓘꓴ ꓪ ꓙꓳ ꓪꓽ ꓖꓶ ꓘꓴˍ ꓟ ꓡꓰ ꓐꓰ ꓟꓴꓽ ꓖꓪ ꓥ ꓟꓲ ꓖꓪ ꓡ ꓪ ꓖꓪ ꓪ ꓖꓪ ꓠꓬ ꓮꓽ ꓙꓵ ꓠꓬ ꓮ ꓡꓲ ꓪ ꓐꓱ ꓓꓴꓽ ꓗꓹ ꓘꓶꓽ ꓡꓰ ꓒꓴ ꓡꓰ ꓖꓳ ꓪ꓿ ꓮ ꓟꓯ꓿ ꓠꓴ ꓐꓰ ꓥꓪ ꓜꓲ ꓦꓬꓼ ꓠꓬꓲ ꓗꓪ ꓪꓴ-ꓢ ꓠꓯꓸꓼ ꓗꓪ ꓗꓹ ꓛꓲ ꓠꓲꓹ ꓗꓪ ꓐꓰ ꓫꓱꓸ ꓖꓶ ꓗꓴꓸ ꓢꓴ ꓮ ꓡꓲ ꓫꓵ ꓦꓬꓼ ꓠꓬꓲ ꓗꓷ ꓡ ꓥ ꓟꓲ ꓢꓲ ꓒꓽꓳ ꓐꓰ ꓐꓯ ꓢꓲ ꓗꓹ ꓛꓲ ꓠꓲꓹ ꓙꓳ ꓙꓳ ꓐꓰ ꓪꓴ-ꓢ ꓔꓯ ꓪꓽ ꓪꓴꓽ ꓘꓴ ꓗꓴꓸ ꓢꓴ ꓠꓴ ꓔꓯ ꓮ ꓡꓲ ꓫꓵ ꓗꓪ ꓞꓳ ꓚ ꓗꓪ ꓞꓳ ꓔ ꓥ ꓟꓲ ꓠꓴ ꓠꓯꓸꓼ ꓗꓪ ꓡꓱ ꓫꓵ ꓠꓴ ꓠꓯꓸꓼ ꓗꓪ ꓠꓬꓲ ꓞꓹ ꓓꓴ ꓙꓳ ꓥ ꓟꓲ ꓠꓴ ꓠꓬ ꓩꓴ ꓗꓷ ꓟꓶ ꓟꓶˍ ꓥꓳ꓿ ꓮ ꓟꓯ꓿ ꓠꓬꓲ ꓠꓬꓲ ꓠꓴ ꓠꓯꓸꓼ ꓗꓪ ꓥꓪ ꓠꓯꓸꓼ ꓗꓪ ꓠꓬ ꓣꓳ ꓐꓯ ꓟꓽ ꓐ ꓡ ꓟ ꓫꓸ ꓓꓴ ꓟꓶ ꓡꓶꓹ ꓗꓪ ꓐꓰ ꓕꓱ ꓟꓽ ꓐ ꓡ ꓟ ꓕꓱ ꓟꓽ ꓙꓲˍ ꓟ ꓫꓸ ꓓꓴ ꓔꓳꓹ ꓜꓳꓽ ꓔꓱꓹ ꓫꓵ ꓐꓯ ꓖꓴ ꓟꓽ ꓓ ꓣꓳ ꓘꓳ ꓞꓳ ꓐꓴ꓿ ꓖꓳ ꓡꓱ ꓥ ꓟꓲ ꓠꓬꓲꓸ ꓠꓬꓲ ꓠꓴ ꓪꓴꓸ ꓔꓯ ꓠꓲꓸ ꓠꓯꓸꓼ ꓗꓪ ꓫꓱꓸ ꓖꓶˍ ꓟ ꓐꓰ ꓬꓲ ꓔꓯ ꓧꓪˍ ꓟ ꓐꓰ ꓬꓲ ꓔꓯ ꓶꓼ ꓓꓰꓽ ꓪꓽ ꓘꓴˍ ꓟ ꓐꓰ ꓬꓲ ꓠꓯꓸꓼ ꓗꓪ ꓕꓱ ꓞꓹ ꓟ ꓐꓰ ꓫꓸ ꓑꓬ ꓖꓴ ꓧꓪˍ ꓟ ꓐꓰ ꓕꓱ ꓡꓱ ꓫꓵꓽ ꓙꓳ ꓞꓹ ꓪꓴꓸ ꓕꓲ ꓣꓳ ꓠꓬ ꓡꓰ ꓗꓷ ꓬꓰ ꓠꓴ ꓫꓱꓸ ꓖꓶˍ ꓟ ꓢꓯꓼ ꓕꓲ ꓟ ꓗꓪ ꓐꓰ ꓠꓴ ꓟꓲꓽ ꓙꓬ ꓗꓪ ꓗꓽ ꓔ ꓟ ꓮꓽ ꓙꓵ ꓠꓬ ꓒꓴ ꓡꓰˍ ꓥꓳ꓿ ꓠꓴ ꓟꓲꓽ ꓙꓬ ꓗꓪ ꓠꓴ ꓔꓯ ꓖꓰ ꓟꓽ ꓙꓵ ꓠꓯ ꓞꓲ ꓠꓬ ꓕꓳ ꓗꓹ ꓟ ꓙꓵ ꓥ ꓟꓲ ꓦ ꓑ ꓛꓲ ꓡꓰ ꓡꓯꓼ ꓡ ꓢꓲ ꓠꓴ ꓙ ꓖꓴ ꓫꓴꓽ ꓙꓰ ꓬꓰ ꓥꓳ꓿ ꓮ ꓟꓯ꓿ ꓖꓳ ꓟ ꓑꓶꓸ ꓓꓴ ꓝꓲ ꓓꓴ ꓒꓳ-ꓡꓳ ꓐꓰ ꓫꓵꓻ-ꓡ ꓕꓱ ꓠꓬꓲ ꓣꓳ ꓠꓬ ꓮ ꓕꓯꓹ ꓐꓽ ꓛꓲ ꓟꓽ ꓢꓷ ꓔꓷꓹ ꓬꓰ ꓖꓶ ꓟꓽ ꓐꓳ ꓦ꓿ ꓮ ꓟꓯ꓿ ꓖꓪ ꓐꓱ ꓓꓴꓽ ꓡꓳꓸ ꓢꓴ ꓗꓽ ꓢꓴ ꓟ ꓡꓰ ꓠꓲ ꓟꓲ ꓟꓬ ꓥ ꓔꓯ ꓟꓲꓽ ꓐꓬꓱꓼ ꓘꓶꓽ ꓖꓶ ꓦ ꓓꓴ ꓕꓯ ꓠꓬꓲ ꓜꓴ ꓟꓽ ꓘꓰꓹ ꓐꓴ ꓥ ꓔꓯ ꓦ ꓑ ꓡ ꓢꓰꓼ ꓩꓴ ꓡ ꓥꓳ ꓐꓯ ꓬꓲ ꓔꓱꓹ ꓬꓲ ꓚꓲ ꓛꓬ ꓢꓰꓼ ꓠꓹ ꓟ ꓙꓽ ꓖꓶ ꓠꓬꓹ ꓕꓯ ꓕꓽ ꓬꓰ ꓟ ꓠꓴ ꓢꓯꓼ ꓟꓬ ꓕꓽ ꓟꓶ ꓡꓰ ꓟ ꓥꓪ ꓠꓴꓽ ꓕꓲ ꓗꓪ ꓔꓬ ꓟ꓿ ꓮ ꓟꓯ꓿ ꓥꓪ ꓠꓴꓽ ꓐꓱ ꓓꓴꓽ ꓘꓴꓻ ꓔꓬ ꓟ ꓐꓯˍ ꓟ ꓐꓯˍ ꓟꓽ ꓐꓯˍ꓿ ꓖꓪ ꓐꓽ ꓛꓲ ꓪꓴꓸ ꓫꓵꓽ ꓟ ꓟꓲ꓿ ꓮ ꓟꓯ꓿ ꓖꓪ ꓗꓹ ꓘꓶꓽ ꓟ ꓒꓴ ꓔ ꓗꓪ ꓐꓽ ꓔꓶ ꓠꓬꓲ ꓖꓪ ꓥ ꓠꓴꓽ ꓕꓲ ꓗꓪ ꓔꓶ ꓛꓲ ꓡꓳ ꓟ ꓐꓯ ꓪꓴꓸ ꓫꓵꓽ꓿ ꓳ ꓕꓯ ꓖꓪ ꓐꓱ ꓓꓴꓽ ꓗꓪ ꓡꓳꓸ ꓢꓴ ꓢꓯꓼ ꓦ ꓓꓻ ꓐꓷ ꓥꓳ ꓡꓰ꓿ ꓖꓳ ꓟ ꓑꓶꓸ ꓓꓴ ꓠꓬꓲ ꓖꓳ ꓗꓪ ꓖꓳ ꓡꓱ ꓫꓵꓽ ꓦꓬꓼ ꓠꓬꓲ ꓗꓪ ꓑꓶꓸ ꓡꓰˍ ꓟ ꓠꓬ ꓗꓹ ꓛꓲ ꓠꓲꓹ ꓗꓪ ꓑꓶꓸ ꓡꓰˍ ꓡꓳ꓿ ꓮ ꓟꓯ꓿ ꓠꓬꓲ ꓠꓬꓲ ꓠꓴ ꓥ ꓟꓲ ꓫꓸ ꓓꓴ ꓟꓶ ꓓꓴ ꓣꓳ ꓠꓯꓸꓼ ꓗꓪ ꓠꓬ ꓔꓳꓹ ꓜꓳ ꓥ ꓟꓲ ꓗꓹ ꓛꓲ ꓠꓲꓹ ꓐꓲ ꓞꓹ ꓡꓯ꓿ ꓗꓹ ꓛꓲ ꓠꓲꓹ ꓕꓲ ꓟ ꓔꓯ ꓧꓪ ꓓꓴ ꓬꓰ ꓡꓯ꓿ ꓮꓸ ꓫꓵ ꓑꓶꓸ ꓓꓴ ꓗꓹ ꓛꓲ ꓠꓲꓹ ꓕꓲ ꓟ ꓮ ꓡꓲ ꓧꓪ ꓡꓯ ꓐꓯ ꓢꓲ ꓒꓽ ꓠꓯꓸꓼ ꓗꓪ ꓧꓪ ꓟꓶ ꓓꓻ ꓡꓳ꓿ ꓖꓳ ꓡꓱ ꓕꓲ ꓗꓪ ꓝꓮꓲ ꓬꓳ-ꓦ ꓕꓳ 19 ꓕꓱ 22 ꓝꓲ ꓗꓪ ꓖꓳ ꓡꓱ ꓠꓬꓲ ꓠꓴ ꓪꓽ ꓟꓲ ꓠꓲꓹ ꓫꓸ ꓟꓬ ꓫꓸ ꓟ ꓙꓳˍ ꓥꓳ꓿ ꓖꓳ ꓡꓱ ꓥ ꓟꓲ ꓠꓴ ꓪꓽ ꓔꓯ ꓥꓪ ꓝꓮꓲ ꓟꓳꓻ ꓕꓯ ꓠꓴ ꓪꓽ ꓠꓽ ꓗꓹ ꓛꓲˍ ꓥꓳ꓿ ꓠꓴ ꓪꓽ ꓗꓹ ꓛꓲ ꓠꓲꓹ ꓔꓯ ꓠꓬ ꓮꓽ ꓟˍ ꓟꓲ ꓣꓴ ꓔꓯ ꓙꓰ ꓟꓽ ꓐ ꓡ꓿ Praise the Lord. ꓗꓹ ꓛꓲ ꓠꓲꓹ ꓣꓳ ꓠꓯꓸꓼ ꓗꓪ ꓙꓳˍ ꓟ ꓔꓯ ꓢꓴ ꓘꓴꓽ ꓟꓽ ꓐ ꓡ꓿ ꓖꓳ ꓟ ꓑꓶꓸ ꓓꓴ ꓝꓲ ꓓꓴ ꓒꓳ-ꓡꓳ ꓐꓰ ꓫꓵꓻ-ꓡ ꓠꓯꓸꓼ ꓗꓪ ꓙꓳ ꓞꓹ ꓟ ꓗꓹ ꓛꓲ ꓠꓲꓹ ꓔꓯ ꓠꓬ ꓪ ꓔꓲ ꓢꓲ ꓒꓽ ꓟꓲ ꓘꓴꓽ ꓟꓽ ꓐ ꓡ꓿ ꓬꓲ ꓪꓽ ꓠꓯꓸꓼ ꓗꓪ ꓗꓷ ꓞꓹ ꓟ ꓗꓹ ꓛꓲ ꓠꓲꓹ ꓗꓪ ꓐꓰ ꓟꓴꓽ ꓖꓪ ꓫꓱꓸ ꓖꓶ ꓓꓳ ꓡ ꓟ ꓮꓽ ꓙꓵ ꓔꓯ ꓥ ꓟꓲ ꓐꓱ ꓓꓴꓽ ꓡꓰ ꓦꓲ ꓡꓰ ꓐꓬ ꓡꓰ ꓗꓪ ꓛꓲ ꓶꓻ ꓡꓰ ꓗꓪ ꓛꓲ ꓟꓵꓽ ꓡꓰ ꓓꓴ ꓡꓰ ꓗꓪ ꓛꓲ ꓪꓽ ꓠꓬꓲˍ ꓡꓳ ꓐꓱ ꓫꓵ꓿ ꓠꓬꓲꓸ ꓠꓬꓲ ꓠꓴ ꓐꓰ ꓥꓪ ꓗꓹ ꓛꓲ ꓠꓲꓹ ꓗꓪ ꓐꓰ ꓪꓴ-ꓢ ꓠꓯꓸꓼ ꓗꓪ ꓬꓰ ꓓꓳ ꓡ ꓟ ꓟꓲꓽ ꓕꓲ ꓟ ꓗꓪ ꓐꓰ ꓗꓹ ꓛꓲ ꓠꓲꓹ ꓕꓲ ꓟ ꓗꓪ ꓐꓰ ꓟꓲ ꓠꓯ ꓥ ꓟꓲ ꓓꓳ ꓡ ꓗꓪ ꓛꓲ ꓗꓷ ꓡꓰ ꓢꓲ ꓐꓱ ꓓꓴꓽ ꓗꓪ ꓐꓰ ꓟꓲ ꓟꓽ ꓥ ꓡꓴ ꓦ ꓗꓷ ꓟ ꓩꓴ ꓗꓷ ꓟ ꓟꓶ ꓡꓰ ꓗꓪ ꓛꓲ ꓬꓰ ꓐ ꓡ ꓟ ꓪꓴ-ꓢ ꓬꓲ ꓗꓹ ꓛꓲ ꓠꓲꓹ ꓥ꓿ ꓖꓳ ꓡꓱ ꓠꓬ ꓮꓽ ꓟ ꓥ ꓟꓲ ꓮ ꓡꓲ ꓟꓽ ꓬꓰ ꓟ ꓟꓽ ꓥ ꓮ ꓡꓲ ꓟꓽ ꓬꓰ ꓗꓹ ꓟ ꓐꓯ ꓓꓴ ꓕꓽ ꓬꓰ ꓡꓯ꓿ ꓪꓴ-ꓢ ꓠꓯꓸꓼ ꓗꓪ ꓗꓹ ꓛꓲ ꓠꓲꓹ ꓟ ꓕꓲ ꓟ ꓙꓳ ꓥ꓿ ꓒꓲ-ꓡꓲ-ꓒꓲ ꓕꓳ 1 ꓕꓱ 22 ꓝꓲ ꓗꓪ ꓮ ꓡꓲ ꓐꓯ ꓠꓬ ꓥꓪ ꓢꓯꓸ ꓔꓬ ꓟ ꓠꓬ ꓙꓲ-ꓢꓴ ꓐꓱ ꓶ ꓢꓯꓸ ꓔꓬ ꓟꓶˍ ꓟ ꓥ ꓢꓲ ꓥꓪ ꓫꓵꓻˍ ꓟ ꓠꓬ ꓥꓪ ꓐꓱ ꓶ ꓙꓲ ꓖꓴ ꓬꓲ ꓐꓶꓹ ꓟꓶˍ ꓟ ꓥ ꓡꓳ꓿ ꓮ ꓟꓯ꓿ ꓝꓲ ꓓꓴ ꓒꓳ-ꓡꓳ ꓬꓲ ꓟꓶꓽ ꓗꓪ ꓐꓯˍ ꓟ ꓠꓬ ꓥꓪ ꓢꓯꓸ ꓔꓬ ꓟ ꓠꓬ ꓮꓸ ꓫꓵ ꓐꓯˍ ꓙꓲ-ꓢꓴ ꓐꓱ ꓶ ꓥ ꓡꓳ꓿ ꓮ ꓟꓯ꓿ ꓬꓳ ꓢꓯꓸ ꓔꓬ ꓟ ꓠꓴ ꓐꓰ ꓥꓪ ꓟꓲ ꓠꓬꓲ ꓢꓯꓸ ꓔꓬ ꓟ ꓕꓲ ꓟ ꓠꓬ ꓮꓽ ꓟ ꓐꓱ ꓶ ꓥ ꓙꓲ-ꓢꓴ ꓐꓱ ꓶ ꓥ ꓐꓱ ꓫꓵ꓿ ꓙꓲ-ꓢꓴ ꓐꓱ ꓶ ꓢꓯꓸ ꓔꓬ ꓐ ꓡ ꓢꓴ ꓕꓲ ꓕꓲ ꓣꓳ ꓠꓯꓸꓼ ꓗꓪ ꓠꓬ ꓔꓱꓹ ꓚꓵˍ ꓟ ꓗꓹ ꓛꓲ ꓠꓲꓹ ꓐꓲ ꓞꓹ ꓟ ꓥ ꓡꓳ꓿ ꓙꓲ-ꓢꓴ ꓕꓲ ꓕꓲ ꓣꓳ ꓐꓱ ꓶ ꓢꓯꓸ ꓔꓬ ꓢꓴ ꓕꓲ ꓣꓳˍ ꓡꓰ ꓗꓹ ꓛꓲ ꓠꓲꓹ ꓕꓲ ꓟ ꓟꓶ ꓐ ꓡ ꓥꓳ꓿ ꓙꓲ-ꓢꓴ ꓐꓱ ꓶ ꓗꓹ ꓢꓯꓸ ꓔꓬ ꓟꓽ ꓐ ꓡ ꓕꓲ ꓐꓱ ꓶ ꓠꓯꓸꓼ ꓗꓪ ꓗꓹ ꓛꓲˍ ꓟ ꓕꓲ ꓟ ꓟꓽ ꓙꓳ꓿ ꓖꓳ ꓡꓱ ꓙꓲ-ꓢꓴ ꓐꓱ ꓶ ꓢꓯꓸ ꓔꓬ ꓢꓴ ꓕꓲ ꓣꓳ ꓠꓯꓸꓼ ꓗꓪ ꓡꓰ ꓕꓲ ꓞꓲꓼ ꓕꓲ ꓑ ꓟ ꓗꓹ ꓛꓲ ꓠꓲꓹ ꓕꓲ ꓟ ꓐꓲ ꓞꓹ ꓟ ꓙꓳ ꓐ ꓡ ꓟ ꓥ ꓡꓳ ꓐꓰ ꓐꓯ ꓠꓲꓹ ꓫꓵˍ ꓟ ꓥ ꓡꓳ꓿ ꓖꓳ ꓟ ꓝꓮꓲ ꓕꓲ ꓧꓶꓸ ꓮꓸ ꓫꓵ ꓐꓯˍ꓾ ꓖꓳ ꓡꓱ ꓥ ꓟꓲ ꓬꓲ ꓟꓲ ꓠꓯ ꓦꓬꓼ ꓠꓬꓲ ꓡꓳꓹ ꓡꓰ ꓕꓯ ꓬꓲ ꓫꓵꓻ ꓕꓯ ꓥꓪ ꓠꓬ ꓥꓪ ꓐꓱ ꓶ ꓙꓲ ꓖꓴ ꓬꓲ ꓐꓶꓹ ꓟꓶˍ ꓟ ꓥ ꓡꓳ꓿ ꓮ ꓟꓯ꓿ ꓟꓲ ꓠꓯ ꓦꓬꓼ ꓠꓬꓲ ꓕꓲ ꓟ ꓖꓴ ꓡꓰ ꓕꓯ ꓣꓳ ꓦꓬꓼ ꓠꓬꓲ ꓖꓴ ꓡꓰ ꓕꓯ ꓜꓶꓻ ꓦꓬꓼ ꓠꓬꓲ ꓖꓴ ꓡꓰ ꓕꓯ ꓳꓸ ꓟ ꓓꓯꓽ ꓢ ꓟꓲ ꓟꓲ ꓔꓬ ꓡꓰ ꓢꓯꓸ ꓔꓬ ꓟ ꓓꓯꓽ ꓢ ꓐꓶꓹ ꓙꓲ ꓖꓴ ꓙꓳˍ ꓙꓳ꓿ Praise the Lord. ꓖꓳ ꓟ ꓑꓶꓸ ꓓꓴ ꓗꓹ ꓛꓲ ꓐ ꓡ ꓐꓱ ꓫꓵ꓿ ꓮ ꓟꓯ꓿ ꓖꓳ ꓟ ꓑꓶꓸ ꓓꓴ ꓗꓹ ꓛꓲ ꓐ ꓡ ꓐꓱ ꓫꓵ꓿ ꓕꓲ ꓗꓪ ꓡꓰ ꓗꓹ ꓛꓲ ꓐ ꓡ ꓕꓲ ꓟ ꓕꓯꓽ ꓢꓲ ꓗꓹ ꓛꓲ ꓐ ꓡ ꓟ ꓮꓸ ꓫꓵ ꓑꓶꓸ ꓓꓴ ꓟꓲꓽ ꓙꓰ ꓢꓲ ꓟ ꓗꓪ ꓬꓲ ꓐꓶꓹ ꓙꓲ ꓖꓴ ꓙꓳˍ ꓙꓳ ꓕꓯ ꓖꓳ ꓣꓳ ꓐꓱ ꓶ ꓠꓬ ꓡ ꓟ ꓜꓶꓻ ꓦꓬꓼ ꓠꓬꓲ ꓡ ꓟ ꓕꓲ ꓞꓲꓼ ꓕꓲ ꓑ ꓟ ꓠꓬ ꓬꓲ ꓗꓪ ꓓꓵꓽ ꓬꓰ ꓕꓯ ꓠꓬ ꓬꓲ ꓐꓶꓹ ꓙꓲ ꓖꓴ ꓙꓳˍ ꓐꓱ ꓫꓵ꓿ ꓖꓳ ꓟ ꓑꓶꓸ ꓓꓴ ꓠꓬ ꓠꓬꓲꓸ ꓠꓬꓲ ꓠꓴˍ ꓐꓰ ꓥꓪ ꓢꓯꓸ ꓔꓬ ꓟ ꓜꓶꓻ ꓕꓲ ꓕꓲ ꓜꓶꓻ ꓠꓯꓸꓼ ꓗꓪ ꓗꓹ ꓛꓲ ꓠꓲꓹ ꓠꓯꓸꓼ ꓗꓪ ꓣꓳ ꓢꓯꓸ ꓔꓬ ꓐ ꓡ꓿ ꓖꓳ ꓠꓬꓲꓸ ꓠꓬꓲ ꓣꓳ ꓠꓯꓸꓼ ꓗꓪ ꓗꓹ ꓛꓲ ꓠꓲꓹ ꓕꓲ ꓟ ꓠꓬ ꓡꓰ ꓥ ꓣꓳ ꓔꓯ ꓓꓻ ꓡꓰ ꓝꓲ ꓓꓴ ꓥ꓿ ꓣꓳ ꓔꓯ ꓠꓲꓹ ꓟ ꓙꓽ ꓫꓸ ꓓꓴ ꓙꓳˍ ꓟ ꓔꓯˍ ꓟꓲ ꓓꓻ ꓡꓰ ꓝꓲˍ꓿ ꓮ ꓟꓯ꓿ ꓣꓳ ꓜꓴꓻ ꓠꓲꓹ ꓟ ꓟ ꓗꓷ ꓕꓽ ꓦ ꓑꓸ ꓠꓴ ꓪꓽ ꓪꓴꓸ ꓡꓯꓹ ꓕꓽ ꓖꓪ ꓕꓲ ꓗꓪ ꓕꓲ ꓡꓰ ꓝꓴꓸ ꓔꓯꓹ ꓕꓽ ꓠꓴ ꓪꓽ ꓝꓴꓸ ꓔꓯ ꓥ ꓟꓽ ꓕ꓿ ꓮ ꓟ ꓠꓴ ꓔꓯ ꓞꓶꓽ ꓠꓽ ꓬꓲ ꓝꓴꓸ ꓔꓯ ꓪꓴꓸ ꓫꓬꓼ ꓐꓯ ꓓꓻ ꓥ ꓪꓴꓸ ꓢꓲ ꓙꓽ꓿ ꓮ ꓙꓴ ꓠꓲ ꓐꓯ ꓝꓴꓸ ꓔꓯ ꓟꓽ ꓙꓽ ꓟꓳ꓿ ꓮ ꓟꓯ꓿ ꓥꓳ ꓡꓰ ꓮ ꓥ ꓔꓯ ꓪ ꓞꓶꓽ ꓮ ꓠꓹ ꓠꓯ ꓦ ꓑ ꓢꓴ ꓟꓲꓽ ꓙꓬ ꓔꓯ ꓠꓬ ꓘꓪ ꓡꓰ ꓐꓯ ꓪꓴꓽ ꓙꓬ ꓙꓳ ꓮꓽ ꓘꓶꓸ ꓙꓴ ꓐꓯ ꓮꓽ ꓘꓶꓸ ꓙ ꓟꓳ꓿ ꓟꓽ ꓥ ꓞꓶꓽ ꓝꓲ ꓟꓲ ꓢꓴ ꓡꓰ ꓟꓽ ꓜꓴ ꓜꓲꓽ ꓗꓴꓷꓼ ꓐꓽ ꓘꓰꓻ ꓝꓲ ꓔ ꓑ ꓑ ꓔꓯ ꓜꓴ ꓠꓴ ꓔꓯ ꓕꓲ ꓫꓵꓽ ꓐꓯ ꓡ꓿ ꓠꓲꓹ ꓟ ꓮ ꓕꓲ ꓟ ꓮ ꓙꓵ ꓥ ꓤ ꓟꓲ ꓧꓰꓼ ꓧꓰꓼ ꓗꓷ ꓡ ꓠꓲ꓿ ꓮ ꓟꓯ꓿ ꓖꓳ ꓟ ꓑꓶꓸ ꓓꓴ ꓣꓳ ꓠꓬ ꓳ ꓠꓯꓸꓼ ꓗꓪ ꓡꓰ ꓠꓬ ꓣꓳ ꓠꓯꓸꓼ ꓗꓪ ꓗꓹ ꓛꓲ ꓠꓲꓹ ꓐꓲ ꓞꓹ ꓠꓬ ꓣꓳ ꓠꓯꓸꓼ ꓗꓪ ꓠ ꓧꓶ ꓥ ꓟꓬ ꓙꓲ ꓣꓳ ꓔꓯ ꓟꓽ ꓚꓲ ꓡ꓿ ꓮ ꓟꓯ꓿ ꓠꓬꓲꓸ ꓠꓬꓲ ꓪꓯꓼ-ꓣꓷ-ꓢ ꓮꓸ ꓫꓵ ꓪꓯꓼ-ꓣꓷ-ꓢ ꓐꓯ ꓐꓯ ꓠꓴ ꓠꓯꓸꓼ ꓗꓪ ꓢꓲ ꓒꓽ ꓬꓰ-ꓢꓴ ꓗꓹ ꓛꓲ ꓠꓲꓹ ꓐꓲ ꓞꓹ ꓟ ꓑꓶꓸ ꓓꓴ ꓠꓴ ꓠꓯꓸꓼ ꓗꓪ ꓕꓲ ꓫꓵꓽ ꓦꓶꓻ ꓠꓲꓹ ꓢ-ꓓꓯ ꓗꓪ ꓐꓰ ꓦꓶꓻ ꓠꓲꓹ ꓟꓽ ꓓꓵꓽ ꓠꓹ ꓟ ꓪꓴ-ꓢ ꓡꓰ ꓗꓽ ꓙ ꓔꓬ ꓡꓳ꓿ ꓕꓲ ꓗꓪ ꓡꓰ ꓠ ꓘꓴ ꓡꓰ ꓝꓲ ꓓꓻ ꓙ ꓟꓶ ꓮꓸ ꓚ ꓥ ꓟꓲ ꓑ ꓙꓽ ꓠꓸ ꓑꓳ ꓡꓰ ꓓꓵꓽ ꓡ ꓣꓳ ꓙꓳ ꓠꓯꓹ ꓟꓽ ꓓ ꓟꓬ ꓢꓶꓽ ꓡꓰ ꓓꓵꓽ ꓡ ꓢꓲ ꓣꓳ ꓐꓯ ꓪ꓿ ꓮ ꓗꓪ ꓣꓳ ꓓꓵꓽ ꓡ ꓟꓽ ꓢꓲ ꓬꓲ ꓫꓵꓽ ꓬꓲ ꓫꓵꓽ ꓟ ꓡ ꓐꓯ ꓔ ꓪ ꓠꓲ ꓮ ꓡꓲ ꓟꓽ ꓣꓳ ꓫꓵꓽ ꓠꓲ ꓮ ꓟꓬ ꓙꓱ ꓦꓲ ꓕꓲ ꓟ ꓡꓰ ꓙꓱ ꓟ ꓝꓴ ꓕꓲ ꓪꓴ ꓕꓲ ꓟ ꓟꓳꓻ ꓟꓶ ꓚꓰ ꓟꓽ ꓥ ꓙꓱ ꓦꓲ ꓓꓵꓽ ꓡ ꓐꓯ ꓕꓲ ꓪꓴꓸ ꓡꓰ ꓠꓲ ꓘꓰꓹ ꓟꓽ ꓟꓶ ꓐꓯ ꓠꓲꓹ ꓫꓱ ꓫꓵ ꓘꓰꓹ ꓒꓲꓼ ꓟꓽ ꓙꓳ꓿ ꓬꓲꓼ ꓤ ꓪ ꓡꓰ ꓕꓱ ꓕꓲ ꓟ ꓟ ꓬꓯꓼ ꓛꓬ ꓕꓲ ꓟ ꓡꓰ ꓘꓰꓹ ꓒꓲꓼ ꓟꓽ ꓙꓳ꓿ ꓪꓴ-ꓢ ꓐꓰ ꓠꓴ ꓐꓰ ꓥꓪ ꓔ ꓛꓳ ꓕꓲ ꓣꓳ ꓘꓰꓹ ꓒꓲꓼ ꓙꓳ ꓥ꓿ ꓠꓬꓲ ꓠꓬꓲ ꓣꓳ ꓗꓴꓷꓼ ꓗꓪ ꓔꓴ ꓥ ꓟꓲ ꓢꓲ ꓒꓽ ꓠꓴ ꓐꓰ ꓥꓪ ꓐꓰ ꓔꓬ ꓡꓳ ꓐꓯ ꓗꓹ ꓛꓲ ꓛꓲ ꓢꓲ ꓒꓽ ꓠꓯꓸꓼ ꓗꓪ ꓗꓹ ꓛꓲ ꓠꓲꓹ ꓟ ꓗꓪ ꓐꓲ ꓞꓹ ꓕꓽ ꓗꓹ ꓛꓲ ꓠꓲꓹ ꓖꓳ ꓕꓲ ꓟ ꓟ ꓠꓲ ꓢꓲ ꓠꓲ ꓖꓳ ꓡꓱ ꓗꓽ ꓐ ꓡꓳ꓿ ꓐꓹ ꓐ ꓣꓳ ꓢꓲ ꓒꓽ ꓬꓰ-ꓢꓴ ꓬꓲ ꓗꓹ ꓛꓲ ꓠꓲꓹ ꓕꓲ ꓕꓲ ꓟ ꓟ ꓠꓴ ꓠꓯꓸꓼ ꓗꓪ ꓐꓲ ꓞꓹ ꓟ ꓑꓶꓸ ꓓꓴ ꓢꓲ ꓠꓴ ꓖꓳ ꓟ ꓔꓯ ꓗꓽ ꓐ ꓡ ꓥ꓿ ꓖꓳ ꓡꓱ ꓠꓬꓲ ꓥꓪ ꓚ ꓖꓶ ꓥꓪ ꓤ ꓪꓯ ꓕꓲ ꓕꓲ ꓕꓴ ꓪꓴ ꓡ ꓐꓷ ꓕꓲ ꓪꓽ ꓬꓲ ꓓꓪ ꓪꓴꓸ ꓤ ꓥ ꓖꓳ ꓡꓱ ꓡꓳ ꓦ ꓟꓽ ꓥ ꓕꓲ ꓥꓪ ꓧꓶ ꓟꓽ ꓓ ꓕꓲ ꓫꓬꓹ ꓫꓵꓽ ꓖꓪ ꓟꓽ ꓥ ꓠꓴ ꓛꓱꓽ ꓥ ꓛꓱꓽ ꓟꓽ ꓟꓳ ꓫꓵꓽ ꓥ ꓢꓴ ꓕꓲ ꓧꓶꓸ ꓓꓴꓽ ꓙ ꓣꓳ ꓟ ꓟꓸ ꓒ ꓕꓲ ꓟ ꓟꓸ ꓟꓲ ꓚ ꓡꓳ ꓫꓵꓽ ꓕꓲ ꓗꓪ ꓟꓽ ꓝꓴꓸ ꓚ ꓡ ꓟꓽ ꓕꓳ ꓕꓽ ꓙꓽ ꓫꓸ ꓕꓲ ꓗꓪ ꓝꓴꓸ ꓕꓲ ꓡꓰ ꓥ ꓫꓸ ꓪꓴꓸ ꓕꓲ ꓪꓴꓽ ꓙꓲ ꓟꓽ ꓥ ꓕꓲ ꓗꓪ ꓝꓴꓸ ꓔꓯ ꓟꓸ ꓟꓲ ꓚ ꓡ ꓠꓴ ꓗꓹ ꓟꓽ ꓛꓵ ꓠꓴ ꓛꓱꓽ ꓥ ꓛꓱꓽ ꓟꓳ ꓔꓯ ꓗꓹ ꓛꓲ ꓟꓽ ꓥ ꓟꓽ ꓥ ꓡ꓿ ꓔꓴ ꓗꓪ ꓕꓲ ꓡꓰ ꓝꓴꓸ ꓕꓲ ꓡ ꓠꓬꓲ ꓢꓶꓽ ꓐꓯ ꓟꓳꓻ ꓪ ꓡꓰ ꓟꓽ ꓣꓳ ꓡꓯ꓿ ꓖꓳ ꓡꓱ ꓠꓬꓲ ꓣꓳ ꓠꓯꓸꓼ ꓗꓪ ꓙꓳ ꓞꓹ ꓟ ꓕꓱ ꓒꓬꓱꓼ ꓡ ꓟ ꓕꓱ ꓡꓱ ꓙꓳ ꓛꓲ ꓖꓳ ꓡꓱ ꓟꓲ ꓢꓲ ꓒꓽ ꓠꓯꓸꓼ ꓗꓪ ꓪꓽ ꓘꓴ ꓥꓳ ꓡꓳꓸ ꓓꓴ ꓠꓯꓸꓼ ꓗꓪ ꓗꓹ ꓛꓲ ꓠꓲꓹ ꓠꓯꓸꓼ ꓗꓪ ꓔꓷꓹ ꓡꓯ꓿ ꓟꓽ ꓥ ꓟꓲ ꓠꓯ ꓗꓪ ꓒꓬꓱꓼ ꓡ ꓟ ꓫꓵꓽ ꓪꓴ ꓠꓽ ꓐꓯ ꓖꓴ ꓟꓽ ꓓ ꓟꓶ ꓟꓽ ꓓꓴꓽ ꓙ ꓠꓬꓲ ꓫꓵꓽ ꓟꓽ ꓑ ꓙ ꓠꓬꓲ ꓫꓵꓽ ꓡ ꓥꓳ ꓬꓲ ꓐꓶ ꓣꓳ ꓛꓰꓹ ꓠꓹ ꓟ ꓠꓽ ꓪꓴ-ꓢ ꓕꓲ ꓣꓳ ꓪ ꓓꓰꓽ ꓥ꓿ ꓮꓽ ꓙꓵ ꓟ ꓔꓯ ꓢꓲ ꓪꓴ-ꓢ ꓬꓲ ꓢꓲ ꓡꓲ ꓟ ꓟꓶ ꓝꓲ꓿